ꓠꓬꓲꓸ ꓠꓬꓲ ꓣꓳ ꓢꓳ ꓙ ꓡꓯꓽ ꓘꓳ ꓠꓲꓹ ꓫꓵ ꓟ ꓟꓸ ꓟꓲ ꓠꓬ ꓥ꓿ ꓥꓪ ꓐꓳ ꓔ ꓫꓵꓽ ꓕꓳ ꓶ ꓕꓲ ꓑꓶꓽ ꓥꓳ ꓥ꓿ ꓪꓴꓸ ꓥꓪ ꓠꓬ ꓟꓽ ꓔꓯꓹ ꓗꓷ ꓔ ꓥ꓿ ꓕꓳ ꓶ ꓟꓲꓽ ꓬꓰ ꓢꓴ ꓐꓴ ꓔꓯ ꓠ ꓠꓬꓲ ꓕꓯ ꓙꓳˍ ꓙꓳ ꓥ꓿ ꓖꓳ ꓡꓱ ꓠꓬꓲ ꓠꓵꓻ ꓠꓲꓹ ꓫꓵ ꓢꓴ ꓠꓬ ꓧꓪ ꓓꓽ ꓥꓳ ꓥ꓿ ꓠꓬꓲꓸ ꓠꓬꓲ ꓞꓳ ꓠꓲꓹ ꓫꓵˍ ꓟ ꓟꓸ ꓟꓲ ꓬꓲ ꓕꓲ ꓟꓳꓼ ꓥꓳ ꓐꓯ ꓠꓬ ꓙꓲꓽ ꓢꓴ ꓮꓽ ꓟ ꓥ ꓡ ꓕꓱ ꓡꓱ ꓐꓯˍ ꓟ ꓥꓳ ꓥ꓿ ꓙꓲꓽ ꓢꓴ ꓮꓽ ꓟ ꓥ꓿ ꓟꓲ ꓠꓯ ꓕꓱ ꓟ ꓗꓪ ꓗꓴꓷꓼ ꓗꓪ ꓥ ꓟꓲ ꓗꓴꓷꓼ ꓙꓲꓽ ꓢꓴ ꓙꓳˍ ꓥ꓿ ꓡꓳ ꓒꓱ ꓗꓪ ꓟꓲ ꓡꓳ ꓒꓱ ꓗꓪ ꓙꓲꓽ ꓢꓴ ꓙꓳˍ꓿ ꓝꓮꓲ ꓝꓲ ꓗꓪ ꓐꓯ ꓥ ꓟꓲ ꓝꓮꓲ ꓝꓲ ꓗꓪ ꓞꓳ ꓘꓹ ꓗꓪ ꓙꓲꓽ ꓢꓴ ꓙꓳˍ꓿ ꓢꓴ ꓦꓲ ꓗꓪ ꓐꓯ ꓥ ꓟꓲ ꓢꓴ ꓦꓲ ꓗꓪ ꓙꓲꓽ ꓢꓴ ꓙꓳˍ꓿ ꓪꓴ-ꓢ ꓦ ꓡꓱˍ ꓟ ꓠꓯꓸꓼ ꓗꓪ ꓐꓯ ꓥ ꓟꓲ ꓪꓴ-ꓢ ꓦ ꓡꓱˍ ꓟ ꓠꓯꓸꓼ ꓗꓪ ꓙꓲꓽ ꓢꓴ ꓙꓳˍ꓿ ꓘꓴ ꓜꓲ ꓞꓳ ꓗꓪ ꓟꓲ ꓘꓴ ꓜꓲ ꓞꓳ ꓗꓪ ꓙꓲꓽ ꓢꓴ ꓙꓳˍ꓿ ꓖꓳ ꓡꓱ ꓠꓬ ꓙꓲꓽ ꓢꓴ ꓖꓳ ꓟ ꓮꓽ ꓟ ꓥ꓾ ꓙꓲꓽ ꓪꓽ ꓙꓳ ꓢꓴ ꓖꓳ ꓟ ꓮꓽ ꓟ ꓥ ꓐꓯˍ ꓟ ꓔꓯ ꓣꓳ ꓢꓷꓸ ꓠ ꓗꓹ ꓥ ꓥ꓿ ꓙꓲꓽ ꓪꓽ ꓕꓱ ꓟ ꓠꓯꓸ ꓘꓴꓽ ꓗꓪ ꓣꓳ ꓞꓳ ꓙꓳ ꓠ ꓗꓹ ꓫꓵꓽ꓾ ꓣꓳ ꓢꓯꓸ ꓔꓬ ꓠ ꓗꓹ ꓫꓵꓽ꓿ ꓣꓳ ꓠꓲꓹ ꓫꓵˍ ꓪ ꓡꓰ ꓬꓲ ꓜꓲꓼ ꓬꓲ ꓟꓴ ꓮ ꓡꓲ ꓠꓲꓹ ꓫꓵ ꓠꓬ ꓮ ꓡꓲ ꓬꓲ ꓡꓲꓽ ꓬꓲ ꓚꓱꓹ ꓟꓽ ꓙꓳ ꓙꓳ ꓞꓳ ꓙꓳ ꓢꓯꓸ ꓔꓬ ꓟ ꓠꓬ ꓪꓴ-ꓢ ꓬꓲ ꓠꓲꓹ ꓡꓶꓽ ꓟꓽ ꓥ ꓫꓵꓽ꓿ ꓖꓳ ꓡꓱ ꓠꓬ ꓪꓴ-ꓢ ꓬꓲ ꓠꓲꓹ ꓡꓶꓽ ꓙꓳˍ ꓟ ꓡꓰ ꓐꓰ ꓣꓳ ꓮ ꓡꓲ ꓢꓯꓸ ꓔꓬ ꓠ ꓗꓹ꓾ ꓣꓳ ꓔꓯ ꓙꓲꓽ ꓢꓴ ꓠꓬ ꓮꓽ ꓟ ꓥ꓾ ꓙꓲꓽ ꓢꓴ ꓕꓱ ꓟ ꓠꓯꓸꓼ ꓗꓪ ꓣꓳ ꓮ ꓡꓲ ꓢꓯꓸ ꓔꓬ ꓠ ꓗꓹ ꓐꓯˍ ꓟ ꓕꓱ ꓟ ꓔꓯ ꓢꓷꓸ ꓠ ꓗꓹ ꓥ ꓥ꓿ ꓖꓳ ꓡꓱ ꓠꓬ ꓟꓯꓼ ꓒ ꓕꓲ ꓣꓳ ꓥ꓾ ꓟꓯꓼ ꓐꓯ ꓕꓽ ꓠꓬ ꓢꓷꓸˍ ꓥꓳ ꓥ꓿ ꓟꓯꓼ ꓕꓲ ꓣꓳ ꓠꓬ ꓟꓯꓼ ꓬꓰ ꓖꓴ ꓗꓪ ꓚꓱꓹ ꓬꓲꓼ ꓡ ꓢꓲ ꓠꓬꓲ ꓝꓮꓲ ꓝꓲ ꓗꓪ ꓓꓵꓽ ꓡ ꓢꓲ ꓠꓬꓲ ꓢꓲ ꓒ ꓦꓬꓼ ꓠꓬꓲ ꓗꓪ ꓪꓽ ꓘꓴ ꓦꓲ ꓗꓪ ꓙꓰˍ ꓡꓳ꓿ ꓪꓽ ꓘꓴ ꓦꓲ ꓗꓪ ꓙꓰ ꓗꓷ ꓕꓯ ꓪꓽ ꓘꓴ ꓦꓲ ꓖꓳ ꓟ ꓠꓯꓸꓼ ꓗꓪ ꓙꓲꓽ ꓪꓽ ꓙꓳ ꓢꓴ ꓮꓽ ꓟ ꓥ ꓐꓯˍ ꓟ ꓬꓲ ꓟꓽ ꓢꓪꓸ ꓓꓳ ꓡ ꓣꓳ꓿ ꓡꓳꓸ ꓟꓽ ꓓꓳ ꓡ ꓐꓯ ꓫꓵ꓿ ꓮꓸ ꓫꓵ ꓑꓶꓸ ꓓꓴ ꓥ ꓐꓯ ꓠꓬ ꓟꓯꓼ ꓘꓴꓽ ꓗꓪ ꓥꓳ ꓐꓯ ꓠꓬ ꓙꓲꓽ ꓪꓽ ꓙꓳ ꓢꓴ ꓔꓯ ꓫꓬꓽ ꓫꓬꓽ ꓡꓳꓸ ꓟꓳˍ ꓫꓵ꓿ ꓕꓱ ꓗꓪ ꓬꓲ ꓡꓯꓽ ꓒꓶ ꓗꓪ ꓠꓷꓼ ꓗꓷ ꓔ ꓥ꓿ ꓕꓲ ꓛꓬ ꓠꓷꓼ ꓢꓴ ꓙꓳ꓾ ꓠꓬꓲꓽ ꓛꓬ ꓠꓷꓼ ꓢꓴ ꓥ꓾ ꓕꓲ ꓗꓸ ꓛꓱꓽ ꓢꓴ ꓙꓳ꓾ ꓠꓬꓲꓽ ꓗꓸ ꓛꓱꓽ ꓢꓴ ꓙꓳ꓾ ꓗꓴ ꓤ ꓕꓲ ꓢꓶꓽ ꓠꓷꓼ ꓢꓴ ꓙꓳ꓾ ꓠꓬꓲꓽ ꓢꓶꓽ ꓠꓷꓼ ꓢꓴ ꓙꓳ꓾ ꓢ ꓢꓶꓽ ꓠꓷꓼ ꓢꓴ ꓙꓳ꓿ ꓗꓪ ꓬꓲ ꓠꓷꓼ ꓔ ꓟ ꓕꓱ ꓗꓪ ꓡꓯꓽ ꓒꓶ ꓗꓪ ꓠꓷꓼ ꓔ ꓟ ꓖꓳ ꓟ ꓗꓪ ꓐꓰ ꓬꓲ ꓙꓲꓽ ꓪꓽ ꓠꓬ ꓡꓰ ꓫꓵꓽ ꓙꓳ꓿ ꓬꓲ ꓠꓬ ꓡꓰ ꓕꓲ ꓕꓲ ꓗꓪ ꓟ ꓙꓲꓽ ꓪꓽ ꓙꓳ ꓢꓴ ꓥ ꓐꓯˍ ꓟ ꓔꓯ ꓟꓯꓼ ꓒ ꓠꓬ ꓫꓬꓽ ꓫꓬꓽ ꓡꓳꓸ ꓓꓳ ꓡ ꓫꓵꓽ꓿ ꓮ ꓕꓯ ꓮ ꓡꓲ ꓕꓲ ꓕꓲ ꓢꓴ ꓠꓬ ꓮ ꓡꓲ ꓕꓲ ꓕꓲ ꓟ ꓔꓯ ꓠ ꓠꓹ ꓠ ꓗꓹ ꓬꓲ ꓙꓲꓽ ꓚꓱꓹ ꓮ ꓡꓲ ꓙꓳˍ ꓐꓯˍ ꓟ ꓟꓲ ꓟꓯꓼ ꓠꓬ ꓙꓽ ꓝꓲˍ ꓫꓵꓽ꓿ ꓟꓯꓼ ꓠꓬ ꓟꓯꓼ ꓡꓲꓽ ꓪ ꓞꓳ ꓙꓳ ꓠ ꓗꓹ ꓫꓵꓽ꓿ ꓖꓳ ꓟ ꓡꓰ ꓐꓰ ꓗꓹ ꓕꓯ ꓬꓲ ꓟꓯꓼ ꓒ ꓕꓱ ꓟ ꓪꓽ ꓘꓴ ꓦꓲ ꓗꓪ ꓡ ꓕꓯ ꓠꓬ ꓘꓴ ꓜꓲ ꓞꓳ ꓕꓲ ꓟ ꓕꓲ ꓟ ꓗꓪ ꓦꓶ ꓙꓰ ꓠꓬꓲˍ ꓓꓴ ꓪꓽ ꓘꓴ ꓦꓲ ꓕꓲ ꓦꓲ ꓡꓰ ꓟꓽ ꓥ꓿ ꓮꓽ ꓟꓬꓸ ꓦꓲ ꓗꓪ ꓕꓲ ꓦꓲ ꓗꓸ ꓠꓯꓸ ꓕꓲ ꓦꓲ ꓙꓰ ꓔꓱꓹ ꓠꓬꓲ ꓥ ꓟꓲ ꓙꓲꓽ ꓪꓽ ꓙꓳ ꓢꓴ ꓖꓳ ꓟ ꓔꓯ ꓫꓵꓽ ꓫꓬꓼ ꓟꓽ ꓡꓳꓸ ꓓꓳ ꓡ ꓠꓴ꓿ ꓮꓸ ꓫꓵ ꓑꓶꓸ ꓓꓴ ꓕꓱ ꓡꓱ ꓟꓽ ꓡꓳꓸ ꓓꓳ ꓡ ꓐꓯ ꓕꓯ ꓘꓴ ꓜꓲ ꓞꓳ ꓔꓲ ꓖ ꓕꓲ ꓟ ꓗꓪ ꓠꓬ ꓘꓴ ꓜꓲ ꓞꓳ ꓟꓸ ꓒ ꓕꓲ ꓟ ꓙꓲꓽ ꓪꓽ ꓙꓳ ꓟ ꓫꓱꓸ ꓫꓱꓸ ꓗꓹ ꓠꓴ꓿ ꓠꓱꓸ ꓐꓯ ꓕꓲ ꓘꓴ ꓜꓲ ꓗꓪ ꓙꓰ ꓗꓷ ꓥꓳ ꓐꓯ ꓠꓬ ꓜꓽ ꓟꓶ ꓜꓽ ꓕꓲ ꓧꓳꓽ ꓟꓬꓱꓽ ꓙꓲꓽ ꓟ ꓥ ꓟꓬꓱꓽ ꓙ ꓟ ꓥ ꓥ꓿ ꓕꓱ ꓡꓱ ꓫꓵꓽ ꓕꓲ ꓐꓴ ꓟ ꓙꓲꓽ ꓪꓽ ꓙꓳ ꓟ ꓫꓱꓸ ꓫꓱꓸ ꓗꓹ ꓠꓴ꓿ ꓖꓳ ꓕꓲ ꓜꓴꓻ ꓟ ꓡꓰ ꓙꓲꓽ ꓔꓬ ꓟ ꓡꓰ ꓐꓰ ꓗꓹ ꓠꓴ꓿ ꓠꓱꓸ ꓐꓯ ꓕꓲ ꓝꓮꓲ ꓝꓲ ꓗꓪ ꓠꓱꓸ ꓐꓯ ꓕꓲ ꓘꓴ ꓜꓲ ꓗꓪ ꓙꓰ ꓗꓷ ꓥꓳ ꓐꓯ ꓠꓬ ꓞꓳ ꓪꓴꓽ ꓞꓳ ꓔꓲ ꓞꓳ ꓟꓳꓽ ꓟꓬꓱꓽ ꓙꓲꓽ ꓟꓬꓱꓽ ꓡꓳꓸ ꓢꓴ ꓟꓬꓱꓽ ꓙ ꓢꓴ ꓐꓴ ꓕꓲ ꓧꓳꓽ ꓡꓰ ꓙꓲꓽ ꓔꓬ ꓟ ꓡꓰ ꓐꓰ ꓧꓶ ꓗꓹ ꓠꓴ꓿ ꓕꓲ ꓗ ꓕꓲ ꓘꓴ ꓜꓲ ꓗꓪ ꓙꓰ ꓗꓷ ꓠꓬ ꓙꓲ ꓪ ꓟꓽ ꓙꓳ ꓠꓴ꓿ ꓮ ꓡꓲ ꓕꓲ ꓪꓽ ꓟ ꓖꓶ ꓟꓽ ꓗꓪꓽ ꓫꓵꓽ ꓔꓬ ꓟ ꓫꓱꓸ ꓫꓱˍ ꓬꓲ ꓡꓲꓽ ꓬꓲ ꓚꓱꓹ ꓟꓽ ꓙꓳ ꓙꓳ ꓮꓽ ꓔꓳ ꓮꓽ ꓡꓳ ꓗꓷ ꓔ ꓟ ꓫꓱꓸ ꓫꓱˍ ꓫꓵꓽ ꓖꓶ ꓙꓳˍ ꓙꓳ꓿ ꓕꓱ ꓡꓱ ꓟꓽ ꓡꓳꓸ ꓓꓳ ꓡ ꓕꓱ ꓡꓱ ꓐꓯ ꓫꓵꓽ ꓥ꓿ ꓖꓳ ꓡꓱ ꓠꓬ ꓘꓴ ꓜꓲ ꓞꓳ ꓗꓪ ꓣꓳ ꓡꓳꓸ ꓠꓬꓲ ꓕꓯ ꓕꓲ ꓗ ꓕꓲ ꓘꓴ ꓜꓲ ꓗꓪ ꓠꓬ ꓟꓸ ꓒ ꓕꓱ ꓟ ꓙꓵꓽ ꓪ ꓕꓶꓻ ꓕꓶꓻ ꓙꓰ꓿ ꓮꓸ ꓫꓵˍ ꓟꓲ ꓡꓯꓼ ꓒꓯꓹ ꓠꓯꓸ ꓗꓪ ꓡꓰ ꓥꓳ꓿ ꓕꓱ ꓡꓱ ꓙꓵꓽ ꓢꓴ ꓙꓳ ꓥ ꓥ꓿ ꓮ ꓡꓲ ꓫꓵꓽ ꓟꓬꓱꓽ ꓡꓰ ꓟꓸ ꓒ ꓡꓯꓼ ꓒꓯꓹ ꓗꓪ ꓖꓴ ꓡꓰ ꓕꓱ ꓡꓱ ꓗꓹ ꓫꓵꓽ꓿ ꓮ ꓡꓲ ꓟꓲ ꓕꓲ ꓗ ꓕꓲ ꓘꓴ ꓜꓲ ꓗꓪ ꓠꓬ ꓟꓬꓱꓽ ꓙ ꓟꓲꓽ ꓡꓳꓸ ꓢꓴ ꓕꓲ ꓐꓴ ꓡꓰ ꓙꓵꓽ ꓔꓬ ꓟꓸ ꓒ ꓟ ꓙꓵꓽ ꓪ ꓟꓽ ꓙꓳ꓿ ꓮ ꓡꓲ ꓟꓲ ꓕꓲ ꓗ ꓕꓲ ꓘꓴ ꓜꓲ ꓗꓪ ꓠꓬ ꓞꓳ ꓐꓳ ꓒ ꓕꓲ ꓪꓽ꓾ ꓒꓴ ꓙꓳ ꓒ ꓕꓲ ꓪꓽ꓾ ꓢꓯꓼ ꓙꓳ ꓒ ꓕꓲ ꓪꓽ ꓡꓰ ꓙꓵꓽ ꓔꓬ ꓫꓬꓼ ꓟꓲ ꓙꓳ꓿ ꓘꓴ ꓜꓲ ꓞꓳ ꓗꓪ ꓟꓬꓽ ꓮ ꓡꓲ ꓬꓰ ꓠꓲꓹ ꓫꓵ ꓥ ꓟꓲ ꓖꓳ ꓕꓲ ꓪꓽ ꓟ ꓟꓽ ꓠꓲꓹ ꓒꓴˍ ꓐꓯ ꓠꓬ ꓬꓰ ꓟꓽ ꓠꓺꓳ꓿ ꓣꓳ ꓢꓯꓼ ꓕꓵꓼ ꓠꓲꓹ ꓫꓵˍ ꓟ ꓟꓬꓱꓽ ꓬꓰ ꓟꓽ ꓙꓲ꓿ ꓬꓲ ꓡꓰ ꓕꓽ ꓬꓰ ꓐꓯ ꓠꓬ ꓠꓽ ꓗ ꓠ ꓗꓹ꓿ ꓮ ꓪꓴ-ꓢ ꓬꓲ ꓡꓲꓽ ꓟꓽ ꓧꓳ ꓡꓰ ꓬꓲ ꓡꓰ ꓬꓰ ꓐꓯ ꓠꓬ ꓬꓰ ꓠ ꓗꓹ ꓫꓵꓽ꓿ ꓖꓳ ꓡꓱ ꓟꓲ ꓟꓸ ꓟꓲ ꓔꓯ ꓔꓱꓹ ꓠꓬꓲ ꓕꓯ ꓙꓵꓽ ꓢꓴ ꓙꓳ ꓠ ꓗꓹ ꓥ ꓐꓯ ꓫꓵꓽ꓿ ꓘꓴ ꓞꓳ ꓡꓲ ꓕꓲ ꓟ ꓗꓪ ꓥ ꓟꓲ ꓪꓴ-ꓢ ꓡꓰ ꓙꓵꓽ ꓪ ꓡꓯꓼ ꓙꓱ ꓔ ꓟ ꓖꓳ ꓟ ꓔꓯ ꓛꓳ ꓢꓲ ꓠꓬꓲ ꓙꓵꓽ ꓢꓴ ꓙꓳ ꓠ ꓗꓹ꓿ ꓦ ꓕꓲ ꓑꓳ ꓗꓪ ꓙꓵꓽ ꓢꓴ ꓧꓳꓽ ꓢꓴ ꓧꓪꓽ ꓖꓳ ꓓꓱ ꓕꓲ ꓑꓳ ꓗꓪ ꓢꓲꓽ ꓒ ꓐꓴ ꓡꓰ ꓙꓵꓽ ꓢꓲ ꓠꓬꓲ ꓡꓳꓸ ꓔꓬ ꓟ ꓡꓰ ꓐꓰ ꓦ ꓕꓲ ꓑꓳ ꓗꓪ ꓥ ꓟꓲ ꓘꓴ ꓜꓲ ꓞꓳ ꓗꓪ ꓙꓵꓽ ꓢꓴ ꓧꓳꓽ ꓢꓴ ꓙꓳ ꓠ ꓗꓹ ꓥ꓿ ꓮ ꓕꓯ ꓘꓶꓽ ꓫꓵꓽ ꓡꓱ ꓗꓪ ꓡꓳꓸ ꓠꓬꓲ ꓕꓯ ꓙꓵꓽ ꓪ ꓙꓳˍ ꓟ ꓮꓽ ꓟ ꓥ ꓐꓯ ꓕꓯ ꓥ꓿ ꓮꓽ ꓟ ꓙꓵꓽ ꓪ ꓙꓳˍ ꓘꓶꓽ ꓫꓵꓽ ꓡꓱ ꓗꓪ ꓪꓴ-ꓢ ꓥ ꓟꓽ ꓥ꓿ ꓪꓴ-ꓢ ꓑ ꓫꓬꓼ ꓐꓴ ꓗꓳ ꓡꓳ ꓗꓪ ꓙꓵꓽ ꓪ ꓮꓽ ꓚꓵ ꓪꓴꓸ ꓗꓪ ꓙꓵꓽ ꓪ ꓬꓲ ꓚꓰ ꓙꓵꓽ ꓪ ꓬꓲ ꓚꓳꓹ ꓟꓶ ꓟꓲ ꓠꓯ ꓗꓪ ꓟ ꓙꓵꓽ ꓪ ꓥ ꓕ ꓑꓳꓸ ꓔꓯ ꓖꓶ ꓢꓴ꓾ ꓙꓵꓽ ꓪ ꓡꓯꓼ ꓙꓱ ꓢꓴ꓾ ꓙꓵꓽ ꓪ ꓬꓲ ꓢꓲ ꓒꓽ ꓕꓱ ꓟ ꓠꓬ ꓪꓴ-ꓢ ꓥ ꓥ꓿ ꓪꓴ-ꓢ ꓔꓯ ꓢꓲ ꓗꓪ ꓙꓵꓽ ꓪ ꓙꓳ ꓢꓴ ꓟꓸ ꓟꓲ ꓟꓽ ꓙꓳ꓿ ꓙꓵꓽ ꓪ ꓮꓽ ꓚꓵ ꓪꓴꓸ ꓗꓪ ꓟ ꓙꓵꓽ ꓪ ꓟꓴ ꓡꓳꓹ ꓬꓰˍ ꓟ ꓙꓵꓽ ꓪ ꓠꓬ ꓪꓴ-ꓢ ꓠꓯꓸꓼ ꓗꓪ ꓙꓳˍ ꓥ ꓥ꓿ ꓖꓳ ꓡꓱ ꓠꓬ ꓙꓳˍ ꓟ ꓥ ꓔ ꓑꓳꓸˍ ꓟꓲ ꓪꓴ-ꓢ ꓡꓰ ꓚꓰꓼ ꓔ꓾ ꓪꓴ-ꓢ ꓔꓯ ꓚꓰꓼ ꓢꓴ ꓟꓽ ꓙꓳ꓾ ꓪꓴ-ꓢ ꓔꓯ ꓙꓳ ꓡ ꓝꓲ ꓢꓴˍ ꓟꓲ ꓟꓽ ꓙꓳ꓿ ꓙꓲ ꓪꓽ ꓮꓽ ꓙꓵ ꓚꓰꓼ ꓠꓹ ꓟ ꓙꓲ ꓪꓽ꓾ ꓙꓲꓽ ꓠꓹ ꓟ ꓙꓲ ꓪꓽ꓾ ꓡꓳꓸ ꓠꓹ ꓟ ꓙꓲ ꓪꓽ꓾ ꓬꓰ ꓙ ꓠꓹ ꓟ ꓙꓲ ꓪꓽ꓾ ꓑꓳ ꓙ ꓠꓹ ꓟ ꓙꓲ ꓪꓽ꓾ ꓠꓻ ꓫꓬꓹ ꓖꓶ ꓠꓹ ꓟ ꓙꓲ ꓪꓽ꓾ ꓮ ꓡꓲ ꓫꓵꓽ ꓙꓲ ꓪꓽ ꓐꓯˍ ꓟꓲ ꓪꓴ-ꓢ ꓠꓯꓸꓼ ꓗꓪ ꓡꓰ ꓙꓳˍ ꓥ ꓥ꓿ ꓙꓵꓽ ꓗ ꓐꓯ ꓟ ꓕꓳ ꓶ 6 ꓕꓱ 4 ꓝꓲ ꓗꓪ ꓡꓳꓸ ꓠꓬꓲ ꓥ꓿ ꓙꓵꓽ ꓗ ꓐꓯ ꓟ ꓕꓳ ꓶ 6 ꓕꓱ 4 ꓝꓲ ꓗꓪ ꓕꓱ ꓡꓱ ꓐꓯ ꓔ ꓥ꓿ ꓬꓲ-ꓢꓷ-ꓡꓰꓳ ꓠ ꓠꓹ ꓬꓲ-ꓧꓳꓽ-ꓧꓪꓽ ꓣꓳ ꓪꓴ-ꓢ ꓠꓬ ꓕꓲ ꓔꓲꓸˍ ꓡꓰꓽ ꓟ ꓪꓴ-ꓢ ꓥ ꓡꓳ꓿ ꓮ ꓠꓬ ꓔꓲꓸ ꓙꓳˍ ꓥ ꓐꓯˍ ꓮ ꓟꓬ ꓪꓽ ꓙꓳˍ ꓐꓯˍ꓿ ꓕꓲ ꓔꓲꓸˍ ꓡꓰꓽ ꓟ ꓪꓴ-ꓢ ꓐꓯˍ ꓕꓯ ꓕꓲ ꓣꓳˍ ꓡꓰꓽ ꓥ ꓐꓯˍ ꓫꓵꓽ ꓥ꓿ ꓪꓴ-ꓢ ꓠꓬ ꓕꓲ ꓔꓲꓸˍ ꓟ ꓕꓲ ꓣꓳˍ ꓟ ꓪꓴ-ꓢ ꓥꓳ꓿ ꓙꓲꓽ ꓪꓽ ꓥ ꓔ ꓑꓳꓸ ꓠꓬ ꓬꓲ ꓡꓯꓼ ꓒꓯꓹ ꓗꓪ ꓙꓳˍ ꓫꓵꓽ꓿ ꓬꓲ ꓕꓯꓽ ꓢꓲ ꓗꓪ ꓟ ꓪꓴ-ꓢ ꓕꓯꓽ ꓢꓲ ꓗꓪ ꓟ ꓠꓬ ꓮꓽ ꓟˍ ꓟꓲ ꓟꓽ ꓙꓳ꓿ ꓠꓱꓸ ꓐꓯꓼ ꓕꓲ ꓪꓽˍ ꓟꓲ ꓟꓽ ꓙꓳ꓿ ꓬꓲ ꓚꓬꓼ ꓕꓲ ꓪꓽˍ ꓟꓲ ꓟꓽ ꓙꓳ꓿ ꓪꓴ-ꓢ ꓠꓯꓸꓼ ꓗꓪ ꓠꓬ ꓟꓲ ꓠꓯ ꓗꓪ ꓟ ꓙꓲꓽ ꓪꓽ ꓠꓬ ꓠꓬꓲꓸ ꓠꓬꓲ ꓠꓬ ꓠꓲꓽ ꓡꓯꓼ ꓒꓯꓹ ꓗꓪˍ ꓟꓲ ꓙꓳˍ ꓥꓳ ꓥ꓿ ꓟꓲ ꓠꓯ ꓗꓪ ꓟ ꓠꓯ ꓞꓲꓹ ꓟ ꓙꓲꓽ ꓪꓽ ꓠꓬ ꓠꓲꓽ ꓡꓯꓼ ꓒꓯꓹ ꓗꓪ ꓙꓳˍ ꓥꓳ꓿ ꓖꓳ ꓡꓱ ꓟꓲ ꓙꓲꓽ ꓪꓽ ꓚꓵ ꓕꓱ ꓟ ꓠꓬ ꓪꓴ-ꓢ ꓠꓯꓸꓼ ꓗꓪ ꓡꓰ ꓙꓳˍ ꓥ ꓥ꓿ ꓣꓳ ꓙꓳˍ ꓟ ꓥ ꓔ ꓑꓳꓸ ꓔꓯ ꓠꓬꓲ ꓙ ꓢꓴ꓾ ꓙꓳˍ ꓟ ꓥ ꓔ ꓑꓳꓸ ꓔꓯ ꓙꓲꓽ ꓢꓴ꓾ ꓕꓲ ꓞꓲꓼ ꓕꓲ ꓑ ꓙꓲꓽ ꓪꓽ ꓕꓱ ꓟ ꓪꓴ-ꓢ ꓗꓪ ꓐꓰ ꓟꓽ ꓒꓲꓼ ꓬꓰ ꓥ꓿ ꓪꓴ-ꓢ ꓙꓲꓽ ꓪꓽ ꓠꓬ ꓪꓴ-ꓢ ꓠꓬ ꓕꓲ ꓞꓲꓼ ꓕꓲ ꓑ ꓟ ꓪꓴ-ꓢ ꓥ ꓟ ꓑꓶꓸ ꓓꓴ ꓙꓲꓽ ꓪꓽ ꓥ ꓟꓲ ꓬꓲ ꓔꓯ ꓠꓬ ꓕꓲ ꓞꓲꓼ ꓕꓲ ꓑ ꓕꓱ ꓡꓱ ꓙꓳˍ ꓫꓵꓽ꓿ ꓖꓳ ꓡꓱ ꓠꓬꓲ ꓪꓴꓸ ꓕꓲ ꓘꓶꓽ ꓗꓪ ꓥ꓾ ꓪꓴꓸ ꓕꓲ ꓘꓶꓽ ꓗꓪ ꓫꓵꓽ ꓡꓱ ꓗꓪ ꓣꓳ ꓡꓳꓸ ꓠꓬꓲ ꓕꓯ ꓙꓲꓽ ꓪꓽ ꓙꓳ ꓡꓳꓹ ꓬꓰ ꓢꓴ꓾ ꓙꓲꓽ ꓪꓽ ꓚꓲ ꓪꓴꓸ ꓗꓪ ꓙꓲꓽ ꓪꓽ ꓙꓳ ꓢꓴ ꓕꓲ ꓕꓲ ꓣꓳ ꓟ ꓠꓬ ꓪꓴ-ꓢ ꓥ ꓥ꓿ ꓖꓳ ꓡꓱ ꓠꓬ ꓘꓶꓽ ꓫꓵꓽ ꓡꓱ ꓦꓬꓼ ꓠꓬꓲ ꓗꓪ ꓪꓴ-ꓢ ꓡꓰ ꓙꓲꓽ ꓪꓽ ꓕꓱ ꓟ ꓮꓽ ꓟ ꓔꓯ ꓡꓯꓼ ꓙꓱˍ꓾ ꓞꓳ ꓤ ꓔꓯ ꓡꓯꓼ ꓙꓱˍ ꓥ ꓥ꓿ ꓟꓲ ꓠꓯ ꓞꓳ ꓤ ꓔꓯ ꓡꓯꓼ ꓙꓱˍ ꓫꓵꓽ꓿ ꓪꓴ-ꓢ ꓡꓰ ꓟꓲ ꓠꓯ ꓞꓳ ꓤ ꓔꓯ ꓙꓲꓽ ꓪꓽ ꓡꓯꓼ ꓙꓱˍ ꓥ ꓥ꓿ ꓮ ꓕꓯ ꓙꓲꓽ ꓪꓽ ꓣꓱꓽ ꓢꓴ ꓖꓳ ꓟ ꓠꓬ ꓪꓴ-ꓢ ꓦ ꓡꓱ ꓐꓳˍ ꓟ ꓡ ꓞꓳ ꓥ꓿ ꓪꓴ-ꓢ ꓡꓰ ཙꓲ ꓔ ꓟ ꓡ ꓞꓳ꓾ ꓪꓴ-ꓢ ꓡꓰ ꓣꓱꓽˍ ꓟ ꓡ ꓞꓳ ꓖꓳ ꓟ ꓔꓯ ꓡꓯꓼ ꓙꓱ ꓔ ꓫꓵꓽ ꓥ ꓥ꓿ ꓮꓽ ꓙꓵ ꓢꓴ ꓔꓯ ꓡꓯꓼ ꓙꓱ ꓫꓵꓽ ꓟꓽ ꓥ꓿ ꓡꓯꓼ ꓙꓱ ꓠ ꓗꓹ ꓟ ꓡ ꓞꓳ꓾ ꓦ ꓡꓱ ꓐꓳˍ ꓟ ꓡ ꓞꓳ ꓖꓳ ꓟ ꓔꓯ ꓪꓴ-ꓢ ꓡꓰ ꓡꓯꓼ ꓙꓱˍ ꓥ ꓥ꓿ ꓮ ꓕꓯ ꓡ ꓞꓳ ꓖꓳ ꓕꓲ ꓧꓳꓽ ꓙꓲꓽ ꓪꓽ ꓡꓯꓼ ꓙꓱ ꓔ ꓟ ꓡ ꓞꓳ ꓕꓲ ꓧꓳꓽ ꓔꓯ ꓠꓬ ꓪꓴ-ꓢ ꓡꓰ ꓢꓯꓼ ꓧꓳꓽ ꓔ ꓥ ꓥ꓿ ꓪꓴ-ꓢ ꓡꓰ ꓢꓯꓼ ꓧꓳꓽ ꓔ ꓡꓳ ꓕꓱ ꓡꓱ ꓐꓯ ꓫꓵꓽ ꓥ꓿ ꓢꓯꓼ ꓧꓳꓽ ꓔ ꓥ ꓐꓯ ꓕꓯ ꓪꓴ-ꓢ ꓡꓰ ꓬꓲ ꓢꓯꓼ ꓖꓶ ꓔ ꓫꓵꓽ꓾ ꓙꓲꓽ ꓪꓽ ꓖꓶ ꓔ ꓫꓵꓽ꓾ ꓢꓯꓼ ꓪꓽ ꓖꓶ ꓔ ꓫꓵꓽ꓿ ꓪꓴ-ꓢ ꓗꓪ ꓐꓰ ꓡꓻˍ ꓟ ꓦ ꓡꓱ ꓐꓳˍ ꓟ ꓡ ꓞꓳ ꓔꓯ ꓪꓴ-ꓢ ꓡꓰ ꓢꓯꓼ ꓧꓳꓽ ꓖꓶ ꓔ ꓥ ꓐꓯˍ ꓕꓯ ꓪꓴ-ꓢ ꓡꓰ ꓙꓲˍ ꓟ ꓠꓯꓸꓼ ꓗꓪ ꓔꓬ ꓟ ꓔꓯ ꓐꓯˍ ꓥ꓿ ꓪꓴ-ꓢ ꓡꓰ ꓢꓯꓼ ꓧꓳꓽ ꓔ ꓥ꓾ ꓪꓴ-ꓢ ꓡꓰ ꓢꓯꓼ ꓟꓵ ꓔ ꓥ ꓐꓯˍ ꓕꓯ ꓪꓴ-ꓢ ꓙꓵꓽ ꓪ ꓠꓯꓸꓼ ꓗꓪ ꓔꓬ ꓫꓵꓽ꓿ ꓪꓴ-ꓢ ꓐꓯˍ ꓟ ꓠꓯꓸꓼ ꓗꓪ ꓪꓴ-ꓢ ꓡꓰ ꓣꓱꓽ ꓝꓲˍ ꓟ ꓙꓵꓽ ꓪ ꓔꓯ ꓟ ꓔꓯ ꓪꓴ-ꓢ ꓠꓲꓹ ꓒꓴˍ ꓟ ꓠꓯꓸꓼ ꓗꓪ ꓪꓴ-ꓢ ꓬꓲ ꓠꓲꓹ ꓡꓶꓽ ꓠꓯꓸꓼ ꓗꓪ ꓣꓱꓽ ꓔꓬ ꓟ ꓧꓳꓽ ꓔꓬ ꓟ ꓕꓱ ꓟ ꓔꓯ ꓪꓴ-ꓢ ꓡꓰ ꓢꓯꓼ ꓧꓳꓽ ꓔ ꓥ ꓕꓱ ꓡꓱ ꓐꓯˍ ꓫꓵꓽ꓿ ꓖꓳ ꓡꓱ ꓠꓬ ꓪꓴ-ꓢ ꓡꓰ ꓢꓯꓼ ꓧꓳꓽ ꓔ ꓟ ꓡ ꓞꓳ ꓕꓱ ꓟ ꓔꓯ ꓪꓴ-ꓢ ꓡꓰ ꓐꓯ ꓘꓶꓽ ꓖꓶ ꓡ ꓕꓯ ꓡ ꓞꓳ ꓔꓯ ꓪꓴ-ꓢ ꓡꓰ ꓙꓵꓽ ꓪ ꓖꓶˍ ꓟ ꓙꓵꓽ ꓪ ꓡꓯꓼ ꓙꓱˍ ꓟ ꓠꓬ ꓐꓯ ꓘꓶꓽ ꓗꓪ ꓙꓳ ꓖꓶˍ ꓥ꓿ ꓐꓯ ꓘꓶꓽ ꓪꓴ-ꓢ ꓡꓰ ꓙꓵꓽ ꓪ ꓡꓯꓼ ꓙꓱ ꓔ ꓟ ꓡ ꓞꓳ ꓬꓲ ꓦ ꓡꓱ ꓐꓳˍ ꓟ ꓡ ꓞꓳ ꓔꓯ ꓠꓬ ꓢꓯꓼ ꓧꓳꓽ ꓖꓶ꓾ ꓢꓯꓼ ꓧꓳꓽ ꓗꓷ ꓔ ꓟ ꓡ ꓞꓳ ꓔꓯ ꓠꓬ ꓐꓯ ꓘꓶꓽ ꓖꓶˍ ꓫꓵꓽ꓿ ꓪꓴ-ꓢ ꓫꓸ ꓕꓱ ꓡ ꓫꓵꓽ꓿ ꓪꓴ-ꓢ ꓫꓸ ꓕꓱˍ ꓟ ꓠꓬ ꓠꓸ ꓑꓳ ꓑ ꓙꓽ ꓙꓽ ꓫꓸ ꓕꓱˍ ꓟ ꓟꓲ ꓙꓳ꓾ ꓬꓲꓼ ꓟꓬ ꓗꓪ ꓫꓸ ꓕꓱ ꓡ ꓟ ꓟꓲ ꓙꓳ꓾ ꓦ ꓐꓬꓱꓽ ꓗꓪ ꓫꓸ ꓕꓱ ꓡ ꓟ ꓟꓲ ꓙꓳ ꓥ꓿ ꓥ ꓕꓽ ꓪꓴ-ꓢ ꓡꓰ ꓫꓸ ꓕꓱˍ ꓫꓵꓽ꓿ ꓙꓵꓽ ꓪ ꓡꓯꓼ ꓙꓱ ꓔ ꓟ ꓡ ꓞꓳ ꓔꓯ ꓠꓬ ꓪꓴ-ꓢ ꓡꓰ ꓢꓯꓼ ꓧꓳꓽ ꓖꓶ꓾ ꓢꓯꓼ ꓧꓳꓽ ꓖꓶ ꓔ ꓟ ꓡ ꓞꓳ ꓔꓯ ꓠꓬ ꓪꓴ-ꓢ ꓡꓰ ꓐꓯ ꓘꓶꓽ ꓖꓶ꓿ ꓐꓯ ꓘꓶꓽ ꓘꓳ ꓣꓴ ꓟꓶ ꓢꓴ ꓖꓳ ꓟ ꓠ ꓡꓳꓸ ꓠ ꓗꓹ ꓟꓽ ꓗꓹ꓿ ꓐꓯ ꓘꓶꓽ ꓔꓯ ꓠ ꓡꓳꓸ ꓠ ꓗꓹ ꓥ ꓥ꓿ ꓟꓽ ꓠ ꓡꓳꓸ ꓢꓴ ꓔꓯ ꓐꓯ ꓘꓶꓽ ꓟꓽ ꓖꓶ ꓡ꓿ ꓠ ꓡꓳꓸ ꓢꓴ ꓔꓯ ꓪꓴ-ꓢ ꓡꓰ ꓐꓯ ꓘꓶꓽ ꓖꓶˍ ꓥꓳ꓿ ꓓꓳ ꓙꓰ 6 ꓕꓱ 1 ꓝꓲꓸ ꓗꓪ ꓡꓳꓸ ꓠꓬꓲ ꓥ꓿ ꓓꓳ ꓙꓰ 6 ꓕꓱ 1 ꓝꓲꓸ꓿ ꓖꓳ ꓕꓯ ꓬꓰ-ꓧꓳ-ꓧꓪ ꓡꓰ ꓟꓳ-ꓫꓲ ꓔꓯ ꓮ ꓟꓶ ꓠꓴ ꓠꓬ ꓥꓪ ꓡꓰ ꓪ ꓔꓲ ꓩ-ꓣꓳ ꓔꓯ ꓮ ꓡꓲ ꓖꓶˍ ꓟ ꓮ ꓡꓲ ꓬꓰ ꓖꓶˍ ꓟ ꓔꓯ ꓟꓳꓻˍ ꓥꓳ꓿ ꓥꓪ ꓪꓽ ꓠꓬꓲˍ ꓟ ꓡꓯꓼ ꓒꓯꓹ ꓑꓶꓸ ꓓꓴ ꓬꓲ ꓡꓰ ꓬꓲ-ꓢꓷ-ꓡꓰ ꓔꓯ ꓩꓴ ꓗꓷˍ ꓥꓳ꓿ ꓥꓪ ꓪꓽ ꓠꓬꓲˍ ꓟ ꓡꓯꓼ ꓪꓵꓽ ꓑꓶꓸ ꓓꓴ ꓩ-ꓣꓳ ꓠꓬ ꓬꓲ ꓪꓽ ꓔꓯ ꓬꓲ-ꓙꓲ ꓟꓵꓽ ꓗꓪ ꓐꓰ ꓖꓼ ꓦ ꓗꓷˍ ꓥꓳ ꓐꓯˍ ꓡꓳ꓿ ꓮꓽ ꓟ ꓡꓰ ꓐꓯˍ꓾ ꓪꓴ-ꓢ ꓡꓰ ꓐꓯˍ꓾ ꓮꓽ ꓟ ꓔꓯ ꓐꓯˍ꓾ ꓟꓳ-ꓫꓲ ꓔꓯ ꓐꓯˍ꓿ ꓮꓸ ꓫꓵ ꓐꓯ ꓖꓶˍ ꓥ꓿ ꓐꓯ ꓘꓶꓽ ꓐꓯ ꓖꓶˍ ꓫꓵꓽ꓿ ꓟꓳ-ꓫꓲ ꓑ ꓙꓽˍ ꓟꓽ ꓑ ꓙꓽˍ꓿ ꓑ ꓙꓽˍ ꓡꓳ꓿ ꓠꓸ ꓑꓳ ꓗꓪ ꓑ ꓙꓽˍ ꓥ꓿ ꓟꓳ-ꓫꓲ ꓪꓴ-ꓢ ꓐꓯ ꓘꓶꓽ ꓘꓳ ꓣꓴ ꓟꓶˍ ꓟꓽ ꓘꓳ ꓣꓴ ꓟꓶˍ꓿ ꓘꓳ ꓣꓴ ꓟꓶˍ ꓡꓳ꓿ ꓪꓴ-ꓢ ꓦ ꓡꓱ ꓐꓳˍ ꓟ ꓡ ꓞꓳ ꓔꓯ ꓠꓬ ꓪꓴ-ꓢ ꓡꓰ ꓙꓵꓽ ꓪˍ ꓟꓲ ꓡꓯꓼ ꓙꓱ꓾ ꓢꓯꓼˍ ꓟꓲ ꓧꓳꓽ ꓖꓶ꓾ ꓐꓯ ꓘꓶꓽˍ ꓟꓲ ꓖꓶ꓾ ꓠꓸ ꓑꓳ ꓗꓪ ꓑ ꓙꓽ ꓝꓲˍ ꓥ꓿ ꓠꓸ ꓑꓳ ꓗꓪ ꓑ ꓙꓽ ꓡꓰ ꓕꓯ ꓙꓽ ꓜꓲꓼ ꓡꓳ꓿ ꓙꓽ ꓜꓲꓼ ꓡꓰ ꓕꓯ ꓟꓽ ꓬꓰ ꓓꓳ ꓡ꓿ ꓬꓰ ꓓꓳ ꓡ ꓥ꓿ ꓟꓳ-ꓫꓲ ꓔꓯ ꓪꓴ-ꓢ ꓡꓰ ꓐꓯˍ ꓟ ꓡꓰ ꓐꓰ ꓟꓳ-ꓫꓲ ꓥ ꓟꓲ ꓬꓲ ꓖꓳ ꓡꓱ ꓬꓰˍ ꓥ ꓥ꓿ 6 ꓕꓱ 10 ꓝꓲꓸ ꓗꓪ ꓖꓳ ꓕꓯ ꓬꓰ-ꓧꓳ-ꓧꓪ ꓡꓰ ꓟꓳ-ꓫꓲ ꓔꓯ ꓕꓱ ꓡꓱ ꓐꓯˍ ꓥ꓿ ꓖꓳ ꓕꓯ ꓬꓰ-ꓧꓳ-ꓧꓪ ꓡꓰ ꓟꓳ-ꓫꓲ ꓔꓯ ꓐꓯˍ ꓕꓯ ꓮꓽ ꓟ ꓡꓰ ꓐꓯ ꓫꓵꓽ ꓥ꓿ ꓪꓴ-ꓢ ꓡꓰ ꓐꓯ ꓫꓵꓽ꓾ ꓟꓳ-ꓫꓲ ꓔꓯ ꓐꓯ ꓫꓵꓽ꓿ ꓖꓳ ꓡꓱ ꓠꓬꓲ ꓢꓲꓽ ꓫꓬ ꯊꓳ ꓶ ꓐꓯ ꓘꓶꓽ꓾ ꓢꓲꓽ ꓫꓬ ꯊꓳ ꓶ ꓗꓪ ꓟ ꓐꓯ ꓘꓶꓽ ꓕꓱ ꓟ ꓠꓬ ꓪꓴ-ꓢ ꓬꓲ ꓐꓯ ꓘꓶꓽ꓿ ꓪꓴ-ꓢ ꓬꓲ ꓐꓯ ꓘꓶꓽ ꓠꓯꓸꓼ ꓗꓪ ꓪꓴ-ꓢ ꓙꓵꓽ ꓪ ꓙꓳ ꓟꓽ ꓙꓳ꓿ ꓙꓳˍ ꓥ ꓥ꓿ ꓪꓴ-ꓢ ꓙꓵꓽ ꓪ ꓟ ꓠꓬ ꓪꓴ-ꓢ ꓐꓯ ꓘꓶꓽ ꓗꓪ ꓙꓳˍ ꓫꓵꓽ꓿ ꓪꓴ-ꓢ ꓡꓰ ꓢꓯꓼ ꓧꓳꓽ ꓔ ꓟ ꓟꓲ ꓪꓴ-ꓢ ꓐꓯ ꓘꓶꓽ ꓗꓪ ꓙꓳˍ ꓫꓵꓽ꓿ ꓖꓳ ꓡꓱ ꓠꓬ ꓪꓴ-ꓢ ꓐꓯ ꓘꓶꓽ ꓕꓱ ꓟ ꓔꓯ ꓘꓳ ꓣꓴ ꓟꓶ ꓢꓴ ꓠꓬ ꓪꓴ-ꓢ ꓡꓰ ꓢꓯꓼ ꓧꓳꓽ ꓗꓷ ꓔ ꓟ ꓐꓯ ꓘꓶꓽ ꓐꓰ ꓪꓴ-ꓢ ꓙꓵꓽ ꓪ ꓕꓱ ꓟ ꓘꓳ ꓣꓴ ꓟꓶˍ ꓫꓵꓽ꓿ ꓮ ꓕꓯ ꓣꓳ ꓕꓲ ꓣꓳ ꓡꓰ ꓐꓯ ꓘꓶꓽ ꓗꓪ ꓙꓳˍ ꓟ ꓡꓰ ꓐꓰ ꓕꓲ ꓧꓪꓹ ꓬꓰ ꓓꓳ ꓡ ꓕꓯ ꓣꓳ ꓚꓲ ꓛꓬ ꓠꓲꓹ ꓡꓶꓽ ꓬꓰ ꓠ ꓗꓹ ꓟꓽ ꓥ ꓥ꓿ ꓪꓴ-ꓢ ꓡꓰ ꓐꓯ ꓠꓬ ꓡꓰ ꓬꓰ ꓠ ꓗꓹ ꓫꓵꓽ꓿ ꓪꓴ-ꓢ ꓙꓵꓽ ꓪ ꓠꓯꓸꓼ ꓗꓪ ꓢꓯꓸ ꓔꓬ꓾ ꓪꓴ-ꓢ ꓙꓵꓽ ꓪ ꓠꓯꓸꓼ ꓗꓪ ꓪꓴ-ꓢ ꓐꓯ ꓘꓶꓽ ꓠꓯꓸꓼ ꓗꓪ ꓣꓳ ꓞꓳ ꓙꓳˍ ꓟ ꓡꓰ ꓟꓽ ꓞꓲ ꓬꓲˍ ꓟꓲ ꓬꓰ ꓓꓳ ꓡ ꓠ ꓗꓹ ꓫꓵꓽ ꓥ ꓥ꓿ 13 ꓝꓲꓸ ꓗꓪ ꓡꓳꓸ ꓠꓬꓲ ꓥ꓾ 6 ꓕꓱ 13 ꓝꓲꓸ ꓗꓪ ꓖꓳ ꓡꓱ ꓥ ꓟꓲ ꓬꓲ-ꓧꓳꓽ-ꓧꓪ ꓡꓰ ꓟꓳ-ꓫꓲˍ ꓐꓰ ꓯ-ꓣꓷ ꓔꓯ ꓬꓲ-ꓢꓷ-ꓡꓰ ꓡ ꓞꓳ ꓔꓯ ꓬꓲ-ꓙꓲ ꓟꓵꓽ ꓗꓪ ꓐꓰ ꓧꓳꓽ ꓓꓳ ꓙꓰ ꓠꓹ ꓟ ꓪ ꓔꓲ ꓩ-ꓣꓳˍ ꓐꓰ ꓬꓲ-ꓢꓷ-ꓡꓰ ꓡ ꓞꓳ ꓔꓯ ꓐꓯ ꓖꓶ ꓬꓰ ꓐꓰ ꓕꓵꓼ ꓪ ꓖꓶˍ ꓡꓳ꓿ ꓮꓽ ꓟ ꓔꓯ ꓐꓯ ꓖꓶ ꓐꓯˍ꓾ ꓩ-ꓣꓳ ꓔꓯ ꓧꓶ ꓐꓯ ꓖꓶ ꓙꓳ꓿ ꓝꓮꓲ ꓡꓰ ꓮꓽ ꓟ ꓔꓯ ꓐꓯ ꓖꓶ ꓐꓯˍ꓾ ꓬꓲ-ꓢꓷ-ꓡꓰ ꓑꓴ ꓔꓯ ꓧꓶ ꓐꓯ ꓖꓶ ꓙꓳ꓿ ꓕꓱ ꓟ ꓠꓬ ꓪꓴ-ꓢ ꓝꓲ ꓘꓶꓽ꓾ ꓪꓴ-ꓢ ꓙꓵꓽ ꓪ ꓥ ꓫꓵꓽ꓾ ꓪꓴ-ꓢ ꓕꓵꓼ ꓪ꓿ ꓖꓳ ꓡꓱ ꓠꓬ ꓟꓽ ꓐꓯ ꓖꓶ ꓕꓯ ꓟꓳ-ꓫꓲ ꓛꓬꓻ ꓡꓰˍ ꓟꓽ ꓛꓬꓻ ꓡꓰˍ꓾ ꓛꓬꓻ ꓡꓰˍ ꓥ꓿ ꓪꓴ-ꓢ ꓡꓰ ꓐꓯˍ ꓟ ꓡꓰ ꓐꓰ ꓩ-ꓣꓳ ꓔꓯ ꓗꓪ ꓙꓰ ꓢꓲ ꓩ-ꓣꓳ ꓔꓯˍ ꓟꓲ ꓐꓯ ꓖꓶ꓾ ꓬꓲ-ꓢꓷ-ꓡꓰ ꓐꓴ ꓔꓯ ꓗꓪ ꓙꓰ ꓢꓲ ꓬꓲ-ꓢꓷ-ꓡꓰ ꓐꓴ ꓔꓯˍ ꓟꓲ ꓐꓯ ꓖꓶ꓿ ꓮ ꓡꓲ ꓐꓯ ꓠꓬ ꓮ ꓡꓲ ꓐꓯ ꓖꓶ꓿ ꓪꓴ-ꓢ ꓐꓯ ꓘꓶꓽ ꓠꓴ ꓮ ꓡꓲ ꓘꓳ ꓣꓴ ꓟꓶˍ ꓠꓬ ꓮ ꓡꓲ ꓢꓴ ꓔꓯˍ ꓟꓲ ꓐꓯ ꓖꓶ꓿ ꓖꓳ ꓡꓱ ꓬꓰˍ ꓟ ꓠꓬ ꓙꓵꓽ ꓪ ꓠꓯꓸꓼ ꓗꓪ ꓢꓯꓸ ꓔꓬ ꓢꓴ ꓕꓱ ꓡꓱ ꓐꓯˍ ꓥ ꓥ꓿ ꓕꓱ ꓡꓱ ꓬꓰ ꓢꓴ ꓔꓯ ꓡꓰ ꓪꓴ-ꓢ ꓡꓰ ꓙꓵꓽ ꓪ ꓖꓶˍ ꓥꓳ꓾ ꓢꓯꓼ ꓟꓲ ꓧꓳꓽ ꓖꓶˍ ꓥꓳ꓾ ꓐꓯ ꓘꓶꓽˍ ꓟꓲ ꓖꓶˍ ꓥꓳ꓿ ꓕꓱ ꓡꓱ ꓐꓯ ꓫꓵꓽ ꓥ ꓥ꓿ 28 ꓝꓲꓸ ꓗꓪ ꓡꓳꓸ ꓠꓬꓲ ꓥ꓿ 6 ꓕꓱ 28 ꓝꓲꓸ꓿ ꓬꓲ-ꓧꓳꓽ-ꓧꓪ ꓡꓰ ꓬꓲ-ꓙꓲ ꓟꓵꓽ ꓗꓪ ꓟꓳ-ꓫꓲ ꓔꓯ ꓫꓸ ꓕꓱˍ ꓕꓯ꓾ ꓮꓽ ꓟ ꓔꓯ ꓫꓸ ꓕꓱˍ꓾ ꓟꓳ-ꓫꓲ ꓔꓯ ꓫꓸ ꓕꓱˍ꓾ ꓫꓸ ꓕꓱ ꓢꓴ ꓮꓽ ꓟ ꓥ꓾ ꓬꓲ-ꓧꓳꓽ-ꓧꓪ ꓪꓴ-ꓢ ꓥ꓿ ꓪꓴ-ꓢ ꓡꓰ ꓫꓸ ꓕꓱˍ ꓥ ꓕꓱ ꓐꓯ ꓠꓬꓲ꓿ ꓖꓳ ꓡꓱ ꓠꓬ ꓪꓴ-ꓢ ꓫꓸ ꓕꓱˍ ꓟ ꓐꓯ ꓘꓶꓽ ꓠꓬ ꓪꓴ-ꓢ ꓙꓵꓽ ꓪ꓿ ꓪꓴ-ꓢ ꓐꓯ ꓘꓶꓽ ꓣꓳ ꓔꓯ ꓖꓶ ꓡ ꓕꓯ ꓪꓴ-ꓢ ꓬꓲ ꓙꓵꓽ ꓪ ꓣꓳ ꓔꓯ ꓡꓯꓼ ꓙꓱ ꓡꓳ꓿ ꓙꓵꓽ ꓪ ꓣꓳ ꓘꓳ ꓣꓴ ꓟꓶ ꓡꓰ ꓕꓯ ꓪꓴ-ꓢ ꓡꓰ ꓢꓯꓼ ꓧꓳꓽ ꓔ ꓟ ꓐꓯ ꓘꓶꓽˍ ꓐꓰ ꓬꓲ ꓙꓵꓽ ꓪ ꓠꓯꓸꓼ ꓗꓪ ꓣꓳ ꓞꓳ ꓙꓳ ꓢꓯꓸ ꓔꓬ ꓟ ꓡꓰ ꓟꓽ ꓞꓲ ꓟꓬꓽ ꓟꓲ ꓖꓳ ꓟ ꓠꓯꓸꓼ ꓗꓪ ꓣꓱꓽ ꓬꓰ ꓠ ꓗꓹ ꓥ꓿ ꓐꓯ ꓘꓶꓽ ꓗꓪ ꓐꓯ ꓔ ꓟ ꓔꓯ ꓛꓳ ꓢꓲ ꓠꓬꓲ ꓣꓱꓽ ꓬꓰ ꓠ ꓗꓹ ꓥ꓿ ꓣꓳ ꓖꓳ ꓡꓱ ꓟꓽ ꓥ ꓐꓷˍ ꓠꓬ ꓣꓳ ꓜꓲꓽ ꓣꓳ ꓟꓴ ꓬꓰ ꓔꓬ ꓐꓷˍ ꓠꓬ ꓪꓴ-ꓢ ꓟꓽ ꓠꓲꓹ ꓒꓴ ꓛꓬꓻ ꓡꓰˍ ꓟ ꓥꓳ ꓥ꓿ 4 ꓕꓱ 5 ꓝꓲ ꓗꓪˍ ꓟꓲ ꓡꓳꓸ ꓠꓬꓲ ꓥ꓿ ꓓꓳ ꓙꓰ 4 ꓕꓱ 5 ꓝꓲ ꓗꓪ꓾ 4 ꓕꓱ 5 ꓝꓲ ꓗꓪ ꓕꓱ ꓡꓱ ꓐꓯˍ ꓥ꓿ ꓖꓳ ꓕꓯ ꓬꓲ-ꓧꓳꓽ-ꓧꓪꓽ ꓡꓰ ꓠꓴ ꓪꓽ ꓒꓵꓽ ꓒ ꓮ-ꓐ-ꓡ-ꓦ ꓐꓰ ꓬꓹ-ꓢ ꓐꓰ ꓬ-ꓗꓴ ꓐꓰ ꓬꓲ ꓪꓽ ꓬꓲ-ꓧꓳꓽ-ꓧꓪꓽ ꓪꓴ-ꓢ ꓠꓬ ꓠꓴ ꓔꓯ ꓟꓳꓸ ꓖꓶ ꓗꓷ ꓟ ꓬꓲ ꓪꓽ ꓙꓲ ꓠꓹ ꓟ ꓖꓳ ꓡꓱ ꓬꓰ ꓐꓯ ꓖꓶˍ ꓡꓳ꓿ ꓒꓵꓽ ꓒ ꓮ-ꓐ-ꓡ-ꓦ ꓬꓲ ꓪꓴ-ꓢ꓾ ꓬ-ꓗꓴ ꓬꓲ ꓪꓴ-ꓢ꓾ ꓬꓲ-ꓢ ꓬꓲ ꓪꓴ-ꓢ ꓕꓱ ꓟ ꓠꓬ ꓟꓳ-ꓫꓲ ꓔꓯ ꓟꓳꓸ ꓖꓶ ꓡꓳ ꓐꓯˍ ꓟ ꓗꓸ ꓚꓲ ꓟꓳꓸ ꓖꓶ ꓠꓹ ꓟ ꓬꓲ ꓖꓳ ꓡꓱ ꓬꓰ ꓐꓯ ꓕꓯ ꓮ ꓡꓲ ꓬꓰ ꓐꓯ ꓫꓵꓽ ꓥ꓿ ꓪꓴ-ꓢ ꓮ ꓡꓲ ꓐꓯ ꓠꓬ ꓖꓳ ꓡꓱ ꓬꓰ ꓕꓱ ꓡꓱ ꓐꓯ ꓫꓵꓽ꓿ ꓣꓳ ꓚꓲ ꓛꓬ ꓓꓵꓽ ꓙ ꓪ ꓡꓰ ꓬꓰ ꓐꓯˍ ꓟ ꓟꓽ ꓥ ꓫꓵꓽ꓿ ꓣꓳ ꓠꓲꓹ ꓡꓶꓽ ꓔꓯ ꓛꓳ ꓢꓲ ꓬꓰ ꓐꓯˍ ꓟ ꓖꓶ ꓟꓽ ꓥ ꓫꓵꓽ꓿ ꓪꓴ-ꓢ ꓡꓰ ꓝꓲ ꓔ ꓟ ꓡ ꓞꓳ ꓥꓳ꓾ ꓪꓴ-ꓢ ꓙꓵꓽ ꓪ ꓠꓯꓸꓼ ꓗꓪ ꓢꓯꓸ ꓔꓬ ꓢꓴ ꓥꓳ꓾ ꓪꓴ-ꓢ ꓐꓯˍ ꓟ ꓡꓰ ꓐꓰ ꓢꓯꓼ ꓕꓵꓼ ꓟꓬꓱꓽ ꓬꓰ ꓔꓬ ꓢꓴ ꓥꓳ ꓐꓯˍ ꓟ ꓢꓷꓸ ꓡꓰ ꓠꓹ ꓟ ꓠꓬ ꓪꓴ-ꓢ ꓡꓰ ꓐꓯˍ ꓟ ꓡꓰ ꓐꓰ ꓬꓰ ꓙꓳ꓿ ꓪꓴ-ꓢ ꓡꓰ ꓝꓲ ꓔ ꓟ ꓡꓰ ꓐꓰ ꓬꓰ ꓕꓱ ꓡꓱ ꓐꓯˍ ꓥ ꓥ꓿ ꓠꓬꓲꓽ ꓘꓶꓽ ꓕꓲ ꓘꓶꓽ ꓗꓪ ꓪꓴ-ꓢ ꓡꓰ ꓢꓯꓼ ꓧꓳꓽ ꓔ ꓖꓶˍ ꓟ ꓡ ꓞꓳ ꓕꓲ ꓐꓱ ꓙꓳˍ ꓥ ꓥ꓿ ꓡ ꓞꓳ ꓔꓯ ꓡꓯꓼ ꓙꓱˍ ꓟ ꓡꓰ ꓐꓰ ꓢꓯꓼ ꓧꓳꓽ ꓔ ꓟ ꓡꓰ ꓐꓰ ꓐꓯ ꓘꓶꓽ ꓖꓶˍ ꓟ ꓡꓰ ꓐꓰ ꓮꓽ ꓙꓵ ꓢꓴ ꓔꓯ ꓑ ꓙꓽ ꓢꓴ ꓥ ꓕ ꓑꓳꓸ ꓔꓯ ꓢꓯꓼ ꓧꓳꓽ ꓔ ꓫꓵꓽ ꓟꓽ ꓥ ꓥ꓿ ꓙꓵꓽ ꓪ ꓑ ꓙꓽ ꓢꓴ ꓥ ꓕ ꓑꓳꓸ ꓔꓯ ꓖꓶ ꓔ ꓟ ꓟꓽ ꓥ꓿ ꓢꓯꓼ ꓧꓳꓽ ꓔ ꓟ ꓕꓲ ꓧꓳꓽ ꓙꓳˍ ꓥ ꓙꓳ ꓥ꓿ ꓕꓲ ꓣꓳˍ ꓡꓰ ꓟꓽ ꓥ ꓥ꓿ ꓪꓴ-ꓢ ꓗꓪ ꓐꓰ ꓢꓯꓼ ꓧꓳꓽ ꓔ ꓟ ꓪꓴ-ꓢ ꓗꓪ ꓐꓰ ꓡꓻˍ ꓟ ꓙꓵꓽ ꓪ ꓔꓯ ꓘꓴꓻ ꓣꓴ ꓟꓶ ꓢꓴ ꓢꓯꓼ ꓧꓳꓽ ꓔ ꓟ ꓘꓴꓻ ꓣꓴ ꓟꓶ ꓢꓴ ꓕꓲ ꓣꓳˍ ꓡꓰ ꓟꓽ ꓥ꓿ ꓕꓲ ꓧꓳꓽ ꓙꓳˍ ꓥ ꓙꓳ꓿ ꓮꓽ ꓟꓬꓹ ꓣꓳ ꓔꓯ ꓐꓯ ꓔꓬ ꓥ꓿ ꓮ ꓕꓯ ꓮꓽ ꓟꓬꓹ ꓣꓳ ꓥꓳ ꓐꓯ ꓠꓬ ꓟꓸ ꓟꓲ ꓕꓲ ꓝꓲꓸ ꓵ ꓠꓬꓲ ꓡꓯ ꓥ꓿ ꓓꓳ ꓙꓰ ꓕꓳ ꓶ 17 ꓕꓱ 14 ꓝꓲꓸ꓾ 17 ꓕꓱ 14 ꓝꓲꓸ ꓪ ꓕꓱ ꓡꓱ ꓐꓯˍ ꓥ꓿ ꓖꓳ ꓡꓱ ꓠꓬꓲ ꓬꓲ-ꓧꓳꓽ-ꓧꓪꓽ ꓡꓰ ꓟꓳ-ꓫꓲ ꓔꓯ ꓫꓵꓽ ꓪꓴꓻ ꓕꓱ ꓟ ꓔꓯ ꓚꓲꓸ ꓟꓶ ꓠꓹ ꓟ ꓕꓳ ꓶ ꓗꓪ ꓐꓳ ꓔ ꓢꓲ ꓬꓳ-ꓫꓴ ꓑ ꓙꓽ ꓡꓰ ꓗꓪ ꓛꓲ ꓵ ꓟꓸ ꓖꓶ꓿ ꓕꓱ ꓟ ꓠꓬ ꓥꓪ ꓡꓰ ꓟꓴꓽ ꓗꓪ ꓠꓯꓸ ꓘꓪ ꓮ-ꓟꓶ-ꓡꓶ-ꓘꓶ ꓡ ꓞꓳ ꓔꓯ ꓚꓲꓸ ꓟꓶ ꓓꓴ ꓟꓽ ꓙꓳ ꓗꓪ ꓛꓲ ꓫꓵꓻ ꓦ ꓗꓷ ꓠꓹ ꓟ ꓥ ꓡꓳ ꓐꓯˍ ꓡꓳ꓿ ꓕꓯ ꓐꓯ ꓘꓶꓽ ꓕꓱ ꓟ ꓮ ꓡꓲ ꓬꓰ ꓐꓯˍ꓾ ꓢꓯꓼ ꓧꓳꓽ ꓔ ꓢꓴ ꓕꓲ ꓧꓳꓽ ꓔꓯ ꓮ ꓡꓲ ꓬꓰ ꓐꓯˍ꓾ ꓐꓳ ꓚꓲ ꓔ ꓓꓴ꓿ ꓖꓳ ꓡꓱ ꓠꓬꓲ ꓠꓬꓲꓸ ꓠꓬꓲ ꓣꓳ ꓪꓴ-ꓢ ꓐꓯ ꓘꓶ ꓙꓳˍ ꓟ ꓐꓳ ꓚꓲꓸ ꓔ ꓟ ꓑꓶꓸ ꓓꓴ ꓙꓳˍ ꓫꓵꓽ ꓥ ꓥ꓿ ꓢꓲꓽ ꓫꓬ ꯊꓳ ꓶ ꓔꓱꓹ ꓔꓱꓹ ꓑꓶꓽ ꓙꓳˍ ꓟ ꓠꓬ ꓪꓴ-ꓢ ꓡꓰ ꓢꓯꓼ ꓧꓳꓽ ꓔ ꓟ ꓐꓯ ꓘꓶ ꓘꓳ ꓣꓴ ꓟꓶ ꓢꓴ꓾ ꓪꓴ-ꓢ ꓗꓪ ꓐꓰ ꓙꓵꓽ ꓪ ꓘꓳ ꓣꓴ ꓟꓶ ꓢꓴ꓾ ꓪꓴ-ꓢ ꓡꓰ ꓮ ꓡꓲ ꓐꓯ ꓠꓬ ꓮ ꓡꓲ ꓠ ꓡꓳꓸ ꓒꓵꓽ ꓛꓳ ꓗꓷ ꓢꓴ ꓖꓳ ꓕꓲ ꓧꓳꓽ ꓔꓯ ꓪꓴ-ꓢ ꓡꓰ ꓐꓳ ꓚꓲꓸ ꓝꓲˍ ꓫꓵꓽ ꓥ ꓥ꓿ ꓐꓳ ꓚꓲꓸ ꓗꓷ ꓔ ꓝꓲˍ ꓫꓵꓽ꓿ ꓮ ꓔꓯ ꓐꓳ ꓚꓲꓸ ꓔ ꓕꓯ ꓮꓽ ꓪꓴꓽ ꓓꓵꓽ ꓙꓽ ꓪ ꓡꓰ ꓐꓳ ꓠ ꓗꓹ ꓟꓽ ꓥ꓿ ꓪꓴ-ꓢ ꓡꓰ ꓐꓯ ꓪ ꓡꓰ ꓐꓳ ꓠ ꓗꓹ ꓫꓵꓽ꓿ ꓪꓴ-ꓢ ꓐꓯ ꓟ ꓐꓯ ꓘꓶ ꓮ ꓡꓲ ꓥ ꓠꓬ ꓖꓳ ꓡꓱ ꓐꓳ ꓠ ꓗꓹ ꓫꓵꓽ꓿ ꓮ ꓕꓯ ꓠꓬꓲꓸ ꓠꓬꓲ ꓣꓳ ꓙꓳˍ ꓟ ꓐꓯ ꓘꓶ ꓕꓱ ꓟ ꓠꓬ ꓪꓴ-ꓢ ꓐꓯ ꓘꓶ ꓥ꓿ ꓥꓪ ꓠꓬ ꓦ ꓡꓱ ꓗꓷꓳ꓾ ꓬꓰ-ꓢꓴ ꓖꓶ ꓥꓪ ꓟꓶ ꓡꓰꓳ꓾ ꓥꓪ ꓵ ꓟꓽ ꓛꓵꓳ꓾ ꓟꓽ ꓙꓳ ꓡꓰ ꓓꓻꓳ ꓕꓱ ꓡꓱ ꓐꓯ ꓟ ꓧꓳꓹ ꓟꓽ ꓧꓪ꓿ ꓟꓽ ꓧꓳꓹ ꓥ꓿ ꓐꓯ ꓘꓶ ꓕꓱ ꓟ ꓠꓬ ꓪꓴ-ꓢ ꓙꓵꓽ ꓪ꓿ ꓮ ꓕꓯ ꓪꓴ-ꓢ ꓡꓰ ꓮ ꓡꓲ ꓐꓯ ꓠꓬ ꓡꓲ ꓐꓳ ꓚꓲꓸ ꓔ ꓫꓵꓽ꓿ ꓮ ꓕꓯ ꓮꓽ ꓟ ꓔꓯ ꓵ ꓠꓬ ꓮꓽ ꓟ ꓔꓯ ꓪꓴ-ꓢ ꓡꓰ ꓟꓸ ꓖꓶ ꓔꓬ ꓫꓵꓽ꓿ ꓐꓳ ꓢꓲ ꓠꓬꓲ ꓗꓷ ꓔ ꓐꓯ ꓮ ꓡꓲ ꓐꓯ ꓟꓸ ꓟꓲ ꓕꓱ ꓟ ꓗꓪ ꓵ ꓟꓸ ꓖꓶ ꓓꓴ꓿ ꓵ ꓠꓹ ꓟ ꓐꓱ ꓶ ꓥ ꓫꓵꓽ꓿ ꓠꓬꓲꓸ ꓠꓬꓲ ꓣꓳ ꓐꓴ ꓵ ꓠꓹ ꓟ ꓥ ꓫꓵꓽ꓿ ꓪꓴ-ꓢ ꓡꓰ ꓣꓳ ꓔꓯ ꓔꓱꓹ ꓔꓱꓹ ꓟꓽ ꓫꓸ ꓕꓱ ꓡ ꓐꓯ ꓥ ꓟꓲ ꓢꓲꓽ ꓫꓬ ꓕꓳ ꓶ ꓔꓯ ꓟ ꓗꓪ ꓐꓰ ꓪꓴ-ꓢ ꓣꓳ ꓔꓯ ꓫꓸ ꓕꓱ ꓔꓬ ꓫꓵꓽ꓿ ꓟꓸ ꓟꓲ ꓕꓱ ꓟ ꓗꓪ ꓐꓰ ꓣꓳ ꓔꓯ ꓟꓸ ꓖꓶ ꓔꓬ ꓫꓵꓽ꓿ ꓡꓳ ꓠꓬ ꓐꓳ ꓚꓲꓸ ꓔ ꓟ ꓟꓸ ꓟꓲ ꓕꓱ ꓟ ꓔꓯ ꓵ ꓢꓲ ꓢꓳ ꓠꓹ ꓟ ꓠꓬ ꓣꓳ ꓟꓬꓱꓽ ꓐꓬꓱꓼ ꓘꓶꓽ ꓥ ꓫꓵꓽ꓿ ꓪ ꓕꓯ ꓠꓱ ꓕꓯ ꓮ ꓡꓲ ꓐꓯ ꓔ ꓠꓬ ꓮ ꓡꓲ ꓣꓳꓽˍ ꓟꓲ ꓪꓴ-ꓢ ꓟꓬꓱꓽ ꓬꓲ ꓐ ꓡ ꓠꓹ ꓟ꓾ ꓪꓴ-ꓢ ꓙꓵꓽ ꓪ ꓠꓯꓸꓼ ꓗꓪ ꓞꓳ ꓙꓳ ꓢꓯꓸ ꓔꓬ ꓐ ꓡ ꓠꓹ ꓟ ꓟꓬꓱꓽ ꓐꓬꓱꓼ ꓘꓶꓽ ꓪꓴ-ꓢ ꓡꓰ ꓣꓳ ꓔꓯ ꓖꓶ ꓔ ꓥ꓿ ꓖꓳ ꓡꓱ ꓠꓬꓲ ꓣꓳꓽˍ ꓟꓲ ꓵ ꓠ ꓗꓹ꓾ ꓢꓳ ꓠ ꓗꓹ꓾ ꓣꓳ ꓗꓪ ꓚꓳ ꓕꓲ ꓤ ꓢꓴ ꓔꓯ ꓐꓯ ꓖꓶ ꓠ ꓗꓹ ꓟꓽ ꓗꓹ꓾ ꓐꓯ ꓖꓶ ꓠ ꓗꓹ ꓥ꓾ ꓟꓸ ꓖꓶ ꓠ ꓗꓹ ꓥ꓿ ꓣꓳ ꓚꓲ ꓛꓬ ꓓꓵꓽ ꓙꓽ ꓟ ꓟꓸ ꓖꓶ ꓠ ꓗꓹ ꓟꓽ ꓥ꓾ ꓟꓸ ꓟꓲ ꓙꓳ ꓟ ꓟꓸ ꓠ ꓗꓹ ꓫꓵꓽ꓿ ꓠꓬꓲꓸ ꓠꓬꓲ ꓡ ꓞꓳ ꓕꓲ ꓐꓱ ꓠꓬ ꓡꓰ ꓐꓯ ꓐꓯ ꓕꓯ ꓠꓬꓲꓸ ꓠꓬꓲ ꓣꓳ ꓫꓱꓸ ꓫꓱˍ ꓟ ꓔꓯ ꓠꓬ ꓢꓲꓽ ꓫꓬ ꓟ ꓦ ꓟꓽ ꓟꓶ ꓓꓴ ꓥ꓿ ꓥ ꓠꓬ ꓟꓽ ꓙꓽ ꓜꓲ ꓙꓳ ꓕꓱ ꓡꓱ ꓐꓯ ꓔꓬ ꓫꓵꓽ꓿ ꓮ ꓕꓯ ꓢꓲꓽ ꓫꓬ ꓟ ꓦ ꓙꓳˍ ꓥ ꓐꓯ ꓕꓲ ꓐꓴ ꓟ ꓠꓬ ꓢꓲꓽ ꓫꓬ ꓕꓳ ꓶ ꓵ ꓟꓽ ꓛꓵꓳ ꓙꓳ꓿ ꓮꓽ ꓟ ꓢꓯꓼ ꓧꓳꓽ ꓔ ꓥ ꓟꓸ ꓟꓲ ꓕꓱ ꓟ ꓔꓯ ꓪꓴ-ꓢ ꓦ ꓡꓰ ꓢꓯꓼ ꓧꓳꓽ ꓔ ꓫꓵꓽ꓿ ꓢꓲꓽ ꓫꓬ ꓟ ꓦ ꓡꓰ ꓢꓯꓼ ꓧꓳꓽ ꓔ ꓫꓵꓽ꓿ ꓐꓳ ꓢꓴ ꓔꓯˍ ꓟꓲ ꓢꓲꓽ ꓫꓬ ꓟ ꓦ ꓡꓰ ꓟꓽ ꓥꓳꓽ ꓡꓰ ꓠꓹ ꓟ ꓐꓳ ꓚꓲꓸ ꓝꓲ ꓔ ꓫꓵꓽ꓿ ꓖꓳ ꓡꓱ ꓥꓳ ꓐꓯ ꓠꓬ ꓕꓱ ꓟ ꓠꓯꓸꓼ ꓗꓪ ꓣꓳ ꓔꓯ ꓙꓽ ꓜꓲꓼ ꓡꓰ ꓠꓹ ꓟ ꓟꓬꓱꓽ ꓬꓰ ꓕꓯ ꓢꓴ ꓠꓬ ꓮꓽ ꓟ ꓥ꓿ ꓢꓲꓽ ꓫꓬ ꓟ ꓦ ꓥ ꓫꓵꓽ꓿ ꓢꓲꓽ ꓫꓬ ꓟ ꓦ ꓠꓬꓲ ꓪꓴ-ꓢ ꓐꓯ ꓘꓶꓽ ꓔꓯ ꓟ ꓗꓪ ꓐꓰ ꓣꓳ ꓔꓯ ꓟꓸ ꓖꓶ ꓔꓬ ꓫꓵꓽ꓿ ꓖꓳ ꓡꓱ ꓠꓬꓲ ꓢꓲꓽ ꓫꓬ ꓕꓳ ꓶ ꓕꓱ ꓟ ꓡꓰ ꓵ ꓟꓽ ꓛꓵ ꓕꓱ ꓟ ꓣꓱꓽ ꓟꓽ ꓛꓵ ꓡꓱ ꓐꓯ ꓕꓯ ꓪꓴ-ꓢ ꓦ ꓥ ꓖꓳ ꓟ ꓟꓽ ꓥ꓿ ꓪꓴ-ꓢ ꓦ ꓥꓳ ꓐꓯ ꓠꓬ ꓟꓸ ꓟꓲ ꓕꓱ ꓟ ꓔꓯ ꓟꓬꓽ ꓠꓬꓲ ꓵ ꓠꓲꓹ ꓫꓵ ꓝꓲ꓾ ꓟꓬꓽ ꓠꓬꓲ ꓙꓽ ꓜꓲꓼ ꓡꓰ ꓝꓲ꓾ ꓢꓳ ꓠꓲꓹ ꓫꓵ ꓝꓲ꓾ ꓢꓷꓸ ꓠꓲꓹ ꓫꓵ ꓝꓲ꓾ ꓟꓸ ꓟꓲ ꓗꓪ ꓙꓳˍ ꓟ ꓡꓰ ꓐꓰ ꓛꓳ ꓙꓳ ꓠꓲꓹ ꓫꓵˍ ꓟ ꓠꓲꓹ ꓟ ꓙꓳ ꓝꓲ ꓕꓱ ꓡꓱ ꓬꓰ ꓐꓷˍ ꓠꓬ ꓪꓴ-ꓢ ꓦ ꓣꓱꓽ ꓠꓯꓸꓼ ꓗꓪ ꓟꓬꓱꓽ ꓬꓰ ꓔꓬ ꓫꓵ꓿ ꓖꓳ ꓡꓱ ꓠꓬꓲ ꓢꓴ ꓡꓰ ꓐꓯ ꓔꓬ ꓟ ꓥ ꓕ ꓑꓳꓸ ꓔꓯ ꓠꓸ ꓑꓳ ꓗꓪ ꓠ ꓠꓹ ꓢꓲ ꓠꓬꓲ ꓕꓽ ꓘꓳ ꓣꓴ꓿ ꓪꓴ-ꓢ ꓡꓰ ꓐꓯˍ ꓟ ꓔꓯ ꓠ ꓠꓹ ꓢꓲ ꓘꓳ ꓣꓴ ꓠ ꓗꓹ ꓥ ꓥ꓿ ꓟꓸ ꓟꓲ ꓕꓱ ꓟ ꓗꓪ ꓐꓯˍ ꓟ ꓔꓯ ꓠ ꓠꓹ ꓢꓲ ꓠꓬꓲ ꓘꓳ ꓣꓴˍ ꓟ ꓬꓰ ꓠ ꓗꓹ ꓥ꓿ ꓓꓳ ꓙꓰ 24 ꓕꓱ 4 ꓝꓲꓸ ꓗꓪˍ ꓟꓲ ꓡꓳꓸ ꓠꓬꓲ ꓥ꓿ 24 ꓕꓱ 4 ꓝꓲꓸ꓿ ꓖꓳ ꓡꓱ ꓠꓬ ꓬꓰ-ꓧꓳ-ꓧꓪ ꓐꓯˍ ꓟ ꓐꓯ ꓘꓶꓽ ꓮꓽ ꓙꓵ ꓟꓳ-ꓫꓲ ꓡꓰ ꓕꓳ ꓶ ꓗꓪ ꓐꓳ ꓗꓷˍ ꓡꓳ꓿ ꓗꓸ ꓠꓯꓸ ꓠꓯꓼ ꓟꓳ-ꓫꓲ ꓡꓰ ꓪꓽ ꓚꓲ ꓚꓲ ꓔꓲ ꓗꓪ ꓔꓲ ꓖꓴ ꓕꓲ ꓟ ꓜꓶꓻ ꓢꓲ ꓬꓲ-ꓢꓷ-ꓡꓰ 12 ꓪꓳꓼ ꓔꓯ ꓚꓲꓸ ꓟꓶ ꓓꓴ ꓬꓰ ꓠꓹ ꓟ ꓮꓸ ꓬꓰ ꓘꓴ 12 ꓕꓷꓹ ꓔꓶˍ ꓡꓳ꓿ ꓮꓽ ꓟ ꓡꓰ ꓐꓳ ꓗꓷꓳ ꓐꓯˍ꓾ ꓟꓳ-ꓫꓲ ꓡꓰ ꓐꓳ ꓚꓲꓸ ꓗꓷꓳ ꓣꓳ꓿ ꓖꓳ ꓡꓱ ꓠꓬꓲ ꓪꓴ-ꓢ ꓐꓯ ꓘꓶ ꓕꓱ ꓟ ꓠꓬ ꓞꓳ ꓤ ꓓꓵꓽ ꓙꓽ ꓢꓲ ꓐꓳ ꓔ ꓫꓵꓽ ꓟꓽ ꓥ꓿ ꓪꓴ-ꓢ ꓡꓰ ꓐꓳ ꓝꓲˍ ꓟ ꓑꓶꓸ ꓓꓴ ꓐꓳ ꓔ ꓫꓵꓽ ꓥ꓿ ꓮ ꓔꓯ ꓐꓳ ꓢꓴ ꓖꓳ ꓟ ꓔꓯˍ ꓟꓲ ꓪꓴ-ꓢ ꓡꓰ ꓐꓳ ꓠꓹ ꓟ ꓕꓵꓼ ꓪꓽ ꓖꓶ ꓔ ꓟ ꓡꓰ ꓟꓽ ꓞꓲ ꓢꓯꓼ ꓟꓲ ꓧꓳꓽ ꓖꓶ ꓔ ꓫꓵꓽ꓿ ꓮ ꓕꓯ ꓵˍ ꓟꓲ ꓵ ꓟꓸ ꓖꓶ ꓐꓯˍ ꓫꓵꓽ꓿ ꓠꓬꓲꓸ ꓠꓬꓲ ꓣꓳ ꓑ ꓙꓽ ꓢ ꓟꓲ ꓕꓱ ꓟ ꓔꓯ ꓛꓳ ꓠ ꓗꓹ ꓫꓵꓽ꓿ ꓕꓱ ꓟ ꓠꓬ ꓪꓴ-ꓢ ꓐꓯ ꓘꓶ ꓥ꓾ ꓢꓯꓼ ꓧꓳꓽ ꓔ ꓟ ꓐꓯ ꓘꓶ ꓥ꓿ ꓓꓳ ꓙꓰ 34 ꓕꓱ 27 ꓝꓲꓸ ꓗꓪˍ ꓟꓲ ꓡꓳꓸ ꓠꓬꓲ ꓥ꓿ 34 ꓕꓱ 27 ꓝꓲꓸ ꓗꓪ ꓕꓱ ꓡꓱ ꓐꓯ ꓔ ꓥ꓿ ꓝꓮꓲ ꓬꓲ-ꓧꓳꓽ-ꓧꓪꓽ ꓡꓰ ꓟꓳ-ꓫꓲ ꓔꓯ꓾ ꓬꓲ-ꓧꓳꓽ-ꓧꓪꓽ ꓥꓪ ꓡꓰ ꓠꓴˍ ꓐꓰ ꓬꓲ-ꓢꓷ-ꓡꓰ ꓡ ꓞꓳ ꓐꓰ ꓬꓰ ꓔ ꓟ ꓘꓶꓽ ꓫꓵꓼ ꓠꓬ ꓐꓯ ꓘꓶꓽ ꓕꓱ ꓟ ꓔꓯ ꓛꓳ ꓢꓲ ꓬꓰ ꓔ ꓟ ꓥ ꓠꓬꓲ ꓬꓲ ꓜꓲ ꓐꓳ ꓔ ꓐꓯˍ ꓡꓳ꓿ ꓔꓯ ꓪꓴ-ꓢ ꓘꓶꓽ ꓫꓵꓼ ꓟꓬ ꓫꓵꓽ ꓔꓯ ꓛꓳ ꓔ ꓐꓯˍ꓿ ꓐꓯ ꓘꓶꓽ ꓕꓱ ꓟ ꓔꓯ ꓛꓳ ꓔ ꓫꓵꓽ ꓥ ꓣꓳ꓿ ꓪꓴ-ꓢ ꓐꓯ ꓘꓶꓽ ꓔꓯ ꓛꓳ ꓔ ꓫꓵꓽ ꓥ ꓣꓳ꓿ ꓪꓴ-ꓢ ꓘꓶꓽ ꓫꓵꓼ ꓟꓲ ꓪꓴ-ꓢ ꓐꓯ ꓘꓶꓽ ꓔꓯ ꓛꓳ ꓔ ꓟ ꓑꓶꓸ ꓓꓴ ꓬꓲ ꓜꓲ ꓐꓳ ꓔ ꓣꓳ꓿ ꓖꓳ ꓡꓱ ꓠꓬꓲ ꓠꓬꓲꓸ ꓠꓬꓲ ꓣꓳ ꓐꓴˍ ꓟꓲ ꓬꓲ ꓜꓲ ꓐꓳ ꓔ ꓟ ꓟꓸ ꓟꓲ ꓔꓯ ꓬꓲ ꓜꓲ ꓢꓳ ꓠ ꓗꓹ ꓟꓽ ꓗꓹ꓿ ꓬꓲ ꓜꓲ ꓢꓳ ꓠꓬꓲ ꓟꓲ ꓠꓬꓲ ꓠ ꓗꓹ ꓥ꓿ ꓣꓳ ꓟꓽ ꓢꓷꓸ ꓟꓽ ꓓ꓾ ꓣꓳ ꓓꓵꓽ ꓙˍ ꓟ ꓡꓰ ꓟꓽ ꓥ꓿ ꓪꓴ-ꓢ ꓐꓯ ꓘꓶꓽ ꓗꓪ ꓡꓰ ꓐꓯˍ ꓐꓯˍ ꓟ ꓔꓯ ꓣꓳ ꓢꓳ ꓠ ꓗꓹ ꓥ꓿ ꓠꓬꓲꓸ ꓠꓬꓲ ꓟꓸ ꓟꓲ ꓟꓸ ꓢꓲ ꓡ ꓞꓳ ꓕꓲ ꓐꓱ ꓠꓬ ꓮꓸ ꓫꓵˍ ꓟꓲ ꓬꓰ ꓟꓽ ꓛꓳ꓾ ꓬꓰ-ꓢꓴ ꓡꓰ ꓬꓰ ꓗꓷ ꓖꓳ ꓕꓱ ꓡꓱ ꓐꓯ ꓕꓲ ꓧꓳꓽ ꓟ ꓥ꓿ ꓮ ꓡꓲ ꓬꓰˍ ꓟꓲ ꓓꓻ ꓥꓳ꓾ ꓥꓪ ꓢꓯꓼ ꓟꓬ ꓟꓽ ꓒꓲꓼ ꓣꓳ ꓐꓯ ꓕꓲ ꓧꓳꓽ ꓟ ꓠꓬ ꓟꓸ ꓟꓲ ꓕꓲ ꓟꓬ ꓛꓲ ꓕꓲ ꓑꓶꓽ ꓟ ꓔꓯ ꓬꓲ ꓪꓽ ꓣꓱꓽ ꓔꓬ ꓟ ꓟꓸ ꓟꓲ ꓝꓲꓸ ꓐꓯ ꓕꓯ ꓮ ꓟꓬ ꓝꓲꓸ ꓟꓽ ꓥ꓿ ꓟꓽ ꓣꓱꓽ ꓟ ꓙꓵꓽ ꓠꓬ ꓬꓰ ꓗꓷ ꓬꓲ ꓪꓽ ꓠꓬ ꓡꓳ ꓗꓷ ꓫꓵꓽ꓿ ꓪꓴ-ꓢ ꓐꓯ ꓘꓶ ꓟꓽ ꓥ ꓟ ꓡꓰ ꓐꓰ ꓢꓪꓸ ꓗꓷ ꓔ ꓫꓵꓽ꓿ ꓔꓯ ꓥꓳꓽ ꓐꓯ ꓕꓯ ꓢꓯꓼ ꓟꓬ ꓝꓸ ꓟꓶ ꓟ ꓙꓵꓻ ꓠꓲꓹ ꓗꓪ ꓐꓰ ꓢꓯꓼ ꓟꓬ ꓝꓸ ꓟꓶ ꓡꓳ ꓐꓯ ꓟ ꓬꓲ-ꓩꓴ-ꓢꓳ 2 ꓕꓱ ꓗꓪ ꓥ꓿ ꓖꓳ ꓡꓱ ꓐꓯ ꓔ ꓟ ꓟꓸ ꓟꓲ ꓖꓳ ꓟ ꓔꓯ ꓙꓵꓻ ꓠꓲꓹ ꓗꓪ ꓐꓰ ꓢꓯꓼ ꓟꓬ ꓝꓸ ꓟꓶ ꓡꓳ ꓐꓯ ꓟ ꓗꓸ ꓠꓯꓸ ꓝꓸ ꓙꓰ ꓟ ꓕꓲ ꓝꓲꓸ ꓟ ꓬꓲ ꓪꓽ ꓟꓽ ꓐꓯ ꓠꓽ ꓬꓰ ꓫꓵꓽ꓿ ꓢꓯꓼ ꓟꓬ ꓝꓸ ꓟꓶ ꓢꓴ ꓠꓬ ꓡꓱ ꓫꓵꓽ ꓥ ꓐꓯ ꓔ ꓟꓸ ꓟꓲ ꓗꓪ ꓐꓯ ꓕꓯ ꓙꓲˍ ꓟ ꓟꓬꓱꓽ ꓬꓰ ꓠꓹ ꓟ ꓡꓰ ꓔꓳ ꓫꓵꓽ ꓥ ꓐꓯˍ ꓚꓰꓼ ꓔ ꓟ ꓥ ꓡꓳ꓿ ꓬꓲ ꓫꓵꓼ ꓕꓲ ꓧꓪꓸ ꓚꓰꓼ ꓔ ꓫꓵꓽ ꓣꓳ ꓔꓯ ꓠꓬ ꓡ ꓞꓳ ꓬꓲ ꓡꓵ ꓟꓽ ꓥ ꓫꓵꓽ ꓬꓲ ꓫꓵꓼ ꓕꓲ ꓫꓵꓼ ꓗꓷ ꓡꓰ ꓫꓵꓽ꓿ ꓬꓰ-ꓢꓴ ꓔꓯ ꓙꓲ ꓗꓷ ꓕꓯ ꓣꓳ ꓔꓯ ꓬꓲ ꓫꓵꓼ ꓑꓶꓸ ꓡꓰ ꓝꓲ ꓕꓯ ꓬꓲ ꓫꓵꓼ ꓑꓶꓸ ꓡꓰ ꓢꓴ ꓡ ꓞꓳ ꓕꓱ ꓕꓲ ꓣꓳ ꓟ ꓠꓬ ꓪꓴ-ꓢ ꓐꓯ ꓘꓶ ꓕꓱ ꓟ ꓠꓯꓸꓼ ꓗꓪ ꓙꓳ ꓟ ꓔꓯ ꓛꓳ ꓢꓲ ꓠꓬꓲ ꓙꓲˍ ꓟ ꓬꓰ ꓠ ꓗꓹ ꓫꓵꓽ꓿ ꓮꓸ ꓫꓵˍ ꓟꓲ ꓬꓰ ꓓꓻ ꓡꓳ꓿ ꓦ ꓡꓱ ꓗꓷ ꓠꓬ ꓡꓰ ꓞꓳ ꓙꓳˍ ꓟꓲ ꓓꓻ ꓡꓳ ꓐꓯ ꓕꓯ ꓞꓳ ꓤ ꓓꓴꓽ ꓙ ꓚꓱꓹ ꓟꓸ ꓟꓲ ꓗꓪ ꓟ ꓐꓯ ꓘꓶ ꓟꓽ ꓥ꓿ ꓟꓸ ꓟꓲ ꓗꓪ ꓟ ꓐꓯ ꓘꓶ ꓐꓯ ꓕꓯ ꓠꓬ ꓙꓲˍ ꓟ ꓬꓰ ꓠꓹ ꓟ ꓚꓰꓼ ꓔ ꓟ ꓥ ꓡꓳ꓿ ꓬꓲ ꓟꓽ ꓛꓲ ꓐꓯ ꓔ ꓟꓽ ꓐꓯ ꓔ꓿ ꓙꓲˍ ꓟ ꓬꓲꓼ ꓕꓱ ꓡꓱ ꓐꓯ ꓔ ꓫꓵꓽ꓿ ꓖꓳ ꓕꓲ ꓕꓳ ꓟ ꓠꓬ ꓡꓳ ꓗꓷ ꓫꓵꓽ ꓟꓽ ꓣꓱꓽˍ ꓫꓵꓽ꓿ ꓙꓵꓻ ꓠꓲꓹ ꓗꓪ ꓐꓰ ꓢꓯꓼ ꓟꓬ ꓝꓸ ꓟꓶ ꓡꓳ ꓐꓯˍ ꓟ ꓠꓬ ꓣꓱꓽˍ ꓫꓵꓽ꓿ ꓪꓴꓸ ꓡꓰ ꓟꓲ ꓝꓸ ꓟꓶ ꓢꓴ ꓖꓳ ꓕꓲ ꓣꓳ ꓢꓯꓼ ꓟꓬ ꓟꓶ ꓡꓰ ꓢꓴ ꓖꓳ ꓕꓲ ꓣꓳ ꓠꓬ ꓙꓲˍ ꓟ ꓟꓬꓱꓽ ꓬꓰ ꓠꓹ ꓟ ꓬꓲ ꓫꓵꓼ ꓚꓰꓼ ꓔ ꓡꓳ ꓐꓯˍ ꓕꓯ ꓖꓳ ꓕꓲ ꓘꓶꓽ ꓟ ꓠꓬ ꓟꓽ ꓣꓱꓽ ꓠꓽ ꓗꓷ ꓫꓵꓽ꓿ ꓝꓮꓲ ꓠꓬ ꓮ ꓡꓲ ꓐꓯ ꓔ ꓐꓯˍ ꓕꓯ ꓗꓳ-ꓡꓳ-ꓫꓵ ꯊꓳ ꓶ 3 ꓕꓱ ꓗꓪ ꓠꓬ ꓡ ꓞꓳ ꓬꓲ ꓡꓵ ꓟ ꓡꓰ ꓬꓰ ꓐꓯˍ ꓫꓵꓻ ꓝꓲ ꓣꓳ꓿ ꓮꓸ ꓫꓵ ꓖꓪꓽ ꓔ ꓐꓯˍ ꓡ ꓞꓳ ꓬꓲ ꓫꓵꓼ ꓖꓪꓽ ꓔ ꓣꓳ꓿ ꓡꓯ ꓟꓲ ꓪꓽ ꓠꓬ ꓖꓳ ꓟꓽ ꓟꓸ ꓔ ꓫꓵꓽ꓿ ꓟꓸ ꓟꓲ ꓮꓽ ꓙꓵ ꓣꓱꓽ ꓠ ꓗꓹ ꓥ ꓐꓯ ꓫꓵꓽ ꓥ꓿ ꓪꓴ-ꓢ ꓐꓯ ꓘꓶ ꓡꓰ ꓥ ꓫꓵꓽ꓿ ꓘꓶꓽ ꓫꓵꓽ ꓫꓵꓽ ꓡꓰ ꓪꓴ-ꓢ ꓐꓯ ꓘꓶ꓾ ꓘꓶꓽ ꓫꓵꓽ ꓡꓱꓻ ꓡꓰ ꓪꓴ-ꓢ ꓐꓯ ꓘꓶ꓿ ꓪꓴ-ꓢ ꓡꓰ ꓢꓯꓼ ꓧꓳꓽ ꓔ ꓟ ꓙꓲꓽ ꓪꓽ ꓙꓳ ꓢꓴ ꓡꓰ ꓐꓳ ꓔ ꓟ ꓥ ꓟ ꓑꓶꓸ ꓓꓴ ꓣꓳ ꓐꓯ ꓘꓶꓽ ꓗꓪ ꓙꓳˍ ꓟ ꓡꓰ ꓐꓰ ꓐꓳ ꓔ ꓟ ꓡꓰ ꓐꓰ ꓣꓳ ꓵ ꓢꓲ ꓠꓬꓲ ꓛꓳˍ ꓟꓲ ꓖꓳ ꓡꓱ ꓛꓳ ꓠ ꓗꓹ ꓥ꓿ ꓬꓳ-ꓫꓴ ꓕꓳ ꓶ 24 ꓕꓱ 26 ꓝꓲ ꓗꓪˍ ꓟꓲ ꓡꓳꓸ ꓠꓬꓲ ꓥ꓿ ꓬꓳ-ꓫꓴ 24 ꓕꓱ 26 ꓝꓲ ꓕꓱ ꓡꓱ ꓐꓯ ꓔ ꓥ꓿ ꓐꓯ ꓘꓶ ꓕꓱ ꓟꓬ ꓟ ꓮꓽ ꓙꓵ ꓬꓳ-ꓫꓴ ꓡꓰ ꓪꓴ-ꓢ ꓙꓵꓽ ꓗ ꓕꓳ ꓶ ꓗꓪ ꓐꓳ ꓗꓷ ꓠꓬ ꓮꓸ ꓛꓲ ꓕꓲ ꓢꓶꓽ ꓑꓱꓸ ꓔꓯꓹ ꓡ ꓢꓲ ꓬꓰ-ꓧꓳ-ꓧꓪ ꓢꓲꓽ ꓫꓬ ꓖꓴ ꓗꓪ ꓟ ꓒꓯꓼ ꓜꓲ ꓠꓯꓸ ꓘꓪ ꓔꓶ ꓗꓷ ꓡꓳ꓿ ꓮꓸ ꓫꓵ ꓐꓳ ꓗꓷ ꓐꓯˍ ꓐꓯ ꓘꓶꓽ ꓕꓱ ꓟꓬ ꓟ ꓮꓽ ꓙꓵ ꓡꓰ ꓣꓳ ꓐꓯˍ ꓐꓳ ꓚꓲ ꓔ ꓣꓳ꓿ ꓮꓽ ꓟ ꓡꓰ ꓐꓳˍ ꓥ꓾ ꓬꓳ-ꓫꓴ ꓡꓰ ꓐꓳˍ ꓥ ꓥ꓿ ꓟꓳ-ꓫꓲ ꓡꓰ ꓐꓳ ꓔ ꓟ ꓔꓯ ꓬꓳ-ꓫꓴ ꓥ ꓟꓲ ꓐꓳ ꓚꓲ ꓔ ꓫꓵꓽ꓿ ꓖꓳ ꓟ ꓡꓰ ꓐꓰ ꓐꓳˍ ꓫꓵꓽ꓿ ꓮꓽ ꓠꓱ ꓟ ꓦꓬꓼ ꓠꓬꓲ ꓗꓪ ꓠꓬꓲ ꓗ ꓑꓲ ꓔꓶꓸ ꓟꓽ ꓙꓳ ꓥ꓿ ꓕꓱ ꓟ ꓫꓱꓸ ꓫꓱ ꓗ ꓑꓲ ꓔꓶꓸ ꓟꓽ ꓙꓳ꓿ ꓕꓳ ꓶ ꓠꓬꓲꓸ ꓖꓴ ꓶ ꓟꓽ ꓙꓳ꓿ ꓠꓴ ꓮ ꓡꓲ ꓠꓵˍ ꓠꓬ ꓮ ꓡꓲ ꓪꓴ-ꓢ ꓐꓯ ꓘꓶꓽ ꓗꓪ ꓙꓳˍ ꓟ ꓠꓴ ꓠꓵꓻ ꓠꓲꓹ ꓫꓸ ꓠꓬ ꓮ ꓡꓲ ꓬꓰ ꓠ ꓗꓹ꓾ ꓐꓳ ꓚꓲꓸ ꓠ ꓗꓹ ꓫꓵꓽ꓿ ꓐꓳ ꓚꓲꓸ ꓔ ꓕꓯ ꓬꓲ ꓟꓶ ꓕꓳꓹ ꓟꓽ ꓓ ꓥ꓿ ꓟꓽ ꓬꓲ ꓟꓶ ꓕꓳꓹ ꓕꓳꓹ ꓧꓪꓸ ꓛꓲ ꓛꓲ ꓔꓬ ꓢꓲ ꓐꓳ ꓠ ꓗꓹ ꓫꓵꓽ꓿ ꓮ ꓡꓲ ꓙꓳˍ ꓠꓬ ꓮ ꓡꓲ ꓐꓳ ꓚꓲꓸ ꓠ ꓗꓹ ꓫꓵꓽ꓿ ꓬꓳ-ꓫꓴ ꓥ ꓟꓲ ꓖꓳ ꓡꓱ ꓐꓳ ꓔ ꓓꓴ꓿ ꓙꓲꓽ ꓗ 31 ꓕꓱ 9 ꓝꓲꓸ ꓗꓪˍ ꓟꓲ ꓡꓳꓸ ꓠꓬꓲ ꓥ꓿ ꓙꓲꓽ ꓗ ꓐꓯ ꓟꓸ ꓕꓳ ꓶ 31 ꓕꓱ 9 ꓝꓲꓸ꓿ ꓖꓳ ꓡꓱ ꓠꓬ ꓟꓳ-ꓫꓲ ꓠꓬ ꓙꓲꓽ ꓗ ꓕꓱ ꓟ ꓐꓳ ꓢꓲ ꓬꓲ ꓧꓳꓽ ꓧꓪꓽ ꓬꓲ ꓘꓶꓽ ꓫꓵꓽ ꓝꓲꓸ ꓖꓶ ꓑꓱꓸ ꓢꓴ ꓡꓱꓽ ꓬꓲ ꓡ ꓞꓳ ꓕꓲ ꓪꓳꓼ ꓟ ꓐꓰ ꓬꓲ-ꓢꓷ-ꓡꓰ ꓞꓳ ꓪꓴꓽ ꓐꓴ ꓔꓯ ꓡꓯꓼ ꓙꓱ ꓖꓶˍ ꓡꓳ꓿ ꓟꓳ-ꓫꓲ ꓐꓳ ꓔ ꓟ ꓮꓽ ꓟ ꓔꓯ ꓡꓯꓼ ꓙꓱ ꓖꓶ ꓗꓷ꓿ ꓔꓲ ꓒ ꓐꓴ ꓔꓯ ꓡꓯꓼ ꓙꓱˍ ꓙꓳ꓿ ꓡꓱꓽ ꓬꓲ ꓡ ꓞꓳ ꓐꓴ ꓔꓯ ꓡꓯꓼ ꓙꓱ ꓗꓷˍ ꓙꓳ꓿ ꓮ ꓕꓯ ꓡꓱꓽ ꓬꓲ ꓡ ꓞꓳ ꓐꓴ ꓠꓬ ꓮꓸ ꓫꓵ ꓟꓲꓽ ꓐꓬꓱꓼ ꓘꓶꓽ ꓙꓳ ꓡꓰꓳ꓿ ꓵ ꓠꓹ ꓟ ꓡꓰ ꓟꓽ ꓞꓲ ꓝꓮꓲ ꓮꓸ ꓫꓵ ꓟꓲꓽ ꓐꓬꓱꓼ ꓘꓶꓽ ꓙꓳ꓿ ꓟꓸ ꓖꓶ ꓠꓹ ꓟ ꓬꓲ ꓪꓽ ꓛꓳ꓾ ꓬꓲ ꓪꓽ ꓚꓲ ꓛꓬ ꓵ ꓢꓲ ꓠꓬꓲ ꓛꓳ꓾ ꓛꓳ ꓢꓲ ꓠꓬꓲ ꓬꓲ ꓪꓽ ꓚꓲ ꓛꓬ ꓢꓷꓸ ꓡꓰ ꓕꓯ ꓬꓲ-ꓢꓷ-ꓡꓰ ꓐꓴ ꓔꓯ ꓟꓸ ꓖꓶ ꓠ ꓗꓹ꓿ ꓖꓳ ꓟ ꓠꓬ ꓔꓲ ꓒ ꓐꓴ ꓬꓲ ꓪꓽ ꓟꓲꓽ ꓐꓬꓱꓼ ꓘꓶꓽ꓿ ꓖꓳ ꓡꓱ ꓠꓬꓲ ꓢꓲꓽ ꓫꓬ ꓕꓳ ꓶ ꓠꓬ ꓥꓪ ꓦ ꓡꓱ ꓗꓷ ꓠꓬ ꓣꓱꓽ ꓟꓽ ꓛꓵꓳ ꓕꓱ ꓡꓱ ꓐꓯˍ ꓟ ꓠꓬ ꓟꓽ ꓧꓳꓹ ꓐꓯ ꓫꓵꓽ ꓥ꓿ ꓟꓸ ꓟꓲ ꓔꓯ ꓟꓽ ꓧꓳꓹ꓿ ꓦ ꓡꓱ ꓢꓴ ꓵ ꓠꓹ ꓟ ꓕꓳ ꓶ ꓥ ꓫꓵꓽ꓿ ꓦ ꓡꓱ ꓢꓴ ꓔꓯ ꓖꓶ ꓔ ꓫꓵꓽ ꓥ ꓫꓵꓽ꓿ ꓦ ꓡꓱ ꓢꓴ ꓐꓴ ꓪꓴ-ꓢ ꓠꓲꓹ ꓡꓶꓽ ꓢꓷꓸ ꓠꓹ ꓟ ꓪꓴ-ꓢ ꓡꓰ ꓣꓳ ꓔꓯ ꓡꓰ ꓫꓵꓽ ꓟꓲꓽ ꓐꓬꓱꓼ ꓘꓶꓽ ꓡꓯꓼ ꓙꓱ ꓔ꓿ ꓪꓴ-ꓢ ꓡ ꓞꓳ ꓠꓬ ꓡꓰ ꓞꓳ ꓙꓳ ꓠ ꓗꓹ꓿ ꓪꓴ-ꓢ ꓔꓯ ꓡꓰ ꓣꓱꓽ ꓙ ꓠ ꓗꓹ꓿ ꓪꓴ-ꓢ ꓬꓲ ꓠꓲꓹ ꓡꓶꓽ ꓠꓬ ꓡꓰ ꓥ꓿ ꓪꓴ-ꓢ ꓟꓽ ꓠꓲꓹ ꓒꓴˍ ꓟ ꓠꓬ ꓫꓵꓽ ꓥ꓿ ꓪꓴ-ꓢ ꓠꓲꓹ ꓒꓴˍ ꓟ ꓠꓬ ꓫꓵꓽ ꓥ꓿ ꓐꓯˍ ꓟ ꓙꓲꓽ ꓠꓬ ꓪꓴ-ꓢ ꓐꓯ ꓘꓶꓽ ꓕꓱ ꓟ ꓠꓯꓸꓼ ꓗꓪ ꓙꓳˍ ꓫꓵꓽ꓿ ꓕꓱ ꓕꓱ ꓟ ꓔꓯ ꓟꓽ ꓵ ꓵ ꓕꓱ ꓟ ꓡꓳ ꓗꓷ ꓔ ꓢꓲ ꓠꓬꓲ ꓥꓪ ꓦ ꓡꓱ ꓗꓷ ꓠꓬꓲ ꓓꓻꓳ ꓕꓱ ꓐꓯ ꓢꓲ ꓠꓬꓲ ꓞꓳ ꓙꓳ ꓔꓬ ꓐ ꓠꓬ ꓚꓲ ꓛꓬ ꓠꓲꓹ ꓡꓶꓽ ꓗꓪ ꓐꓰ ꓬꓰ ꓓꓳ ꓡ ꓫꓵꓽ꓿ ꓮꓸ ꓫꓵ ꓬꓰˍ ꓟꓲ ꓚꓲ ꓛꓬ ꓠꓲꓹ ꓡꓶꓽ ꓓꓳ ꓡ ꓫꓵꓽ꓿ ꓚꓲ ꓛꓬ ꓠꓲꓹ ꓡꓶꓽ ꓗꓪ ꓐꓰ ꓬꓰ ꓓꓳ ꓡ ꓟ ꓠꓬ ꓪꓴ-ꓢ ꓟꓽ ꓠꓲꓹ ꓒꓴ꓿ ꓪꓴ-ꓢ ꓠꓲꓹ ꓒꓴˍ ꓟ ꓠꓬ ꓢꓲꓽ ꓫꓬ ꓕꓳ ꓶ ꓗꓪ ꓙꓳˍ꓿ ꓪꓴ-ꓢ ꓟꓽ ꓠꓲꓹ ꓒꓴˍ ꓟ ꓟꓲ ꓢꓲꓽ ꓫꓬ ꓕꓳ ꓶ ꓗꓪ ꓙꓳˍ ꓟ ꓑꓶꓸ ꓓꓴ ꓟꓽ ꓠꓲꓹ ꓒꓴˍ ꓟ ꓔꓯ ꓠꓬ ꓣꓳ ꓙ ꓟꓳ ꓠ ꓗꓹ꓾ ꓠꓲꓹ ꓒꓴˍ ꓟ ꓔꓯ ꓠꓬ ꓣꓳ ꓛꓳ ꓫꓱꓽ ꓠ ꓗꓹ ꓫꓵꓽ꓿ ꓗꓸ ꓠꓯꓸ ꓠꓬ ꓕꓳ ꓶ ꓕꓱ ꓟ ꓠꓬ ꓲ-ꓡꓲ ꓕꓳ ꓶ ꓡꓲ ꓥ꓿ ꓟꓶ ꓢ ꓠꓬ ꓬꓲ ꓑꓶꓽ ꓙꓳˍ ꓥ꓿ ꓣꓳ ꓔꓯ ꓠꓬ ꓕꓳ ꓶ ꓬꓲ ꓑꓶꓽ ꓙꓳˍ ꓫꓵꓽ꓿ ꓗꓸ ꓠꓯꓸ ꓟꓳ-ꓫꓲ ꓡꓰ ꓐꓳ ꓔ ꓟ ꓕꓳ ꓶ ꓕꓲ ꓑꓶꓽ ꓕꓲ ꓑꓶꓽ ꓠꓱꓸ ꓐꓯꓼ ꓢꓯꓼ ꓧꓳꓽ ꓔ ꓟ ꓡ ꓞꓳ ꓟꓷꓽ ꓠꓷꓹ ꓝꓸ ꓒ ꓐꓴ ꓡꓰ ꓐꓳ ꓔ ꓟ ꓕꓳ ꓶ ꓕꓲ ꓑꓶꓽ ꓕꓲ ꓑꓶꓽ ꓠꓬ ꓕꓲ ꓡꓯꓸ ꓕꓲ ꓡꓯꓸ ꓕꓲ ꓡꓯꓸ ꓗꓷ ꓔ ꓫꓵꓽ꓿ ꓕꓳ ꓶ ꓡꓲ ꓐꓯˍ ꓫꓵꓽ ꓖꓳ ꓟ ꓔꓯ ꓮ ꓕꓯ ꓪ ꓔꓲ ꓣꓱꓽ ꓢꓴ ꓬꓲ-ꓢꓷ-ꓡꓰ ꓟꓵꓽ ꓗꓪ ꓪ ꓔꓲ ꓣꓱꓽ ꓢꓴ ꓥ ꓔ ꓑꓳꓸ ꓥ ꓟꓲ ꓬꓲ ꓚꓰꓹ ꓪꓴꓸ ꓕꓳ ꓶ ꓗꓪ ꓐꓰ ꓙꓵꓽ ꓗ ꓐꓯ ꓟꓸ ꓕꓳ ꓶ ꓗꓪ ꓛꓲ ꓟ ꓥꓪꓽ ꓑꓶꓽ꓾ ꓙꓵꓽ ꓗ ꓕꓳ ꓶ ꓥꓪꓽ ꓑꓶꓽ꓿ ꓕꓱ ꓥꓪꓽ ꓑꓶꓽ ꓡꓱꓸꓼ ꓟ ꓠꓬ ꓪ ꓔꓲ ꓖ ꓕꓯ ꓟꓲ ꓵ ꓔꓬ ꓪ ꓫꓵꓽ꓿ ꓪꓴ-ꓢ ꓬꓲ ꓠꓲꓹ ꓡꓶꓽ ꓮ ꓡꓲ ꓙꓳ꓾ ꓑ ꓫꓬꓼ ꓔꓯ ꓮ ꓡꓲ ꓧꓳꓽ ꓠ ꓗꓹ꓾ ꓪꓴ-ꓢ ꓔꓯ ꓮ ꓡꓲ ꓣꓱꓽ ꓙ ꓠ ꓗꓹ꓾ ꓑ ꓫꓬꓼ ꓔꓯ ꓮ ꓡꓲ ꓙꓲꓽ ꓠ ꓗꓹ ꓐꓯˍ ꓟ ꓮꓽ ꓙꓵ ꓠꓬ ꓬꓲ ꓪꓴꓸ ꓥꓪꓽ ꓑꓶꓽ ꓟ ꓗꓪ ꓐꓳ ꓔ ꓫꓵꓽ꓿ ꓮ ꓕꓯ ꓖꓳ ꓟ ꓔꓯ ꓛꓳ ꓢꓲ ꓠꓬꓲ ꓐꓯ ꓟꓴ ꓫꓬꓼ ꓠꓬ ꓮ ꓡꓲ ꓫꓬꓼ ꓠ ꓗꓹ꓾ ꓫꓵꓽ ꓪꓴꓻ ꓓꓳ ꓡ ꓠꓬ ꓮ ꓡꓲ ꓬꓰ ꓠ ꓗꓹ꓾ ꓪꓴ-ꓢ ꓔꓯ ꓮ ꓡꓲ ꓪꓴꓸ ꓓꓵ ꓕꓱꓼ ꓠ ꓗꓹ꓾ ꓪꓴ-ꓢ ꓟꓽ ꓠꓲꓹ ꓒꓴˍ ꓟ ꓮꓸ ꓫꓵ ꓙꓳˍ ꓐꓯˍ ꓟ ꓮꓽ ꓙꓵ ꓠꓬ ꓪ ꓔꓲ ꓟꓬ ꓕꓯ ꓟꓲ ꓵ ꓔꓬ ꓫꓵꓽ꓿ ꓖꓳ ꓟ ꓡꓰ ꓐꓰ ꓠꓬꓲꓸ ꓠꓬꓲ ꓣꓳ ꓐꓴ ꓪꓴ-ꓢ ꓟꓬꓱꓽ ꓬꓰ ꓢꓴ ꓘꓴ ꓜꓲ ꓞꓳ ꓗꓪ ꓧꓳꓽ ꓢꓴ ꓟꓴ ꓢꓴ ꓐꓴ ꓥ ꓟꓲ ꓪꓴ-ꓢ ꓐꓯ ꓘꓶꓽ ꓕꓱ ꓟ ꓗꓪ ꓵ ꓠ ꓗꓹ ꓫꓵꓽ꓿ ꓧꓳꓽ ꓢꓴ ꓟꓴ ꓢꓴ ꓮ ꓡꓲ ꓬꓰ ꓠ ꓗꓹ꓾ ꓪꓴ-ꓢ ꓐꓯ ꓘꓶꓽ ꓗꓪ ꓮ ꓡꓲ ꓟꓸ ꓗꓷ ꓔ ꓐꓯˍ ꓟ ꓔꓯ ꓣꓳ ꓛꓳ ꓢꓲ ꓠꓬꓲ ꓟꓸ ꓠ ꓗꓹ ꓫꓵꓽ ꓥ ꓥ꓿ ꓬꓲ-ꓡꓲ-ꓟꓲ ꓕꓳ ꓶ ꓗꓪ ꓡꓳꓸ ꓠꓬꓲ ꓥ꓾ 36 ꓕꓱ 2 ꓝꓲꓸ ꓗꓪ ꓐꓰ 4 ꓝꓲꓸ ꓥ꓿ 36 ꓕꓱ 2 ꓝꓲꓸ ꓗꓪ ꓐꓰ 4 ꓝꓲꓸ꓿ ꓕꓳ ꓶ ꓡꓲ ꓣꓴ ꓢꓲ ꓬꓳ-ꓢꓲ-ꓬ ꓦꓬꓼ ꓠꓬꓲ ꓗꓪ ꓐꓰ ꓮ ꓟꓶ ꓗꓪ ꓛꓲ ꓥꓪ ꓡꓰ ꓠꓴ ꓔꓯ ꓐꓯ ꓖꓶ ꓗꓷ ꓟ ꓬꓲ-ꓢꓷ-ꓡꓰ ꓐꓰ ꓬꓴ-ꓔ ꓐꓰ ꓞꓳ ꓫꓵꓽ ꓞꓳ ꓙꓲꓽ ꓔꓯ ꓔꓳꓹˍ ꓟ ꓐꓯ ꓘꓶꓽ ꓮꓽ ꓙꓵ ꓐꓳ ꓔ꓿ ꓥꓪ ꓡꓰ ꓬꓴ-ꓔ ꓕꓲ ꓦꓲ ꓔꓯ ꓟꓸ ꓙꓽˍ ꓐꓰ ꓓꓵꓽ ꓙꓽ ꓔ ꓟ ꓬꓲ ꓪꓽ ꓑ ꓙꓽ ꓢꓲ ꓬꓲ ꓪꓽ ꓕꓲ ꓣꓳ ꓡꓰ ꓕꓲ ꓣꓳ ꓥꓶˍ ꓟ ꓗꓪ ꓐꓰ ꓒꓳꓹ ꓬꓯꓼ ꓡ ꓠꓬ ꓬꓲ ꓪꓽ ꓟꓽ ꓙꓲ ꓟꓽ ꓜꓳꓽ ꓟ ꓐꓰ ꓬꓲ ꓪꓽ ꓝꓴꓲ ꓥꓪ ꓖꓼ ꓖꓶˍ ꓥꓳ꓿ ꓬꓲ-ꓡꓲ-ꓟꓲ ꓔꓯ ꓪꓴ-ꓢ ꓡꓰ ꓐꓯ ꓕꓯ ꓐꓳ ꓔ ꓙꓳ꓿ ꓪꓴ-ꓢ ꓡꓰ ꓬꓲ-ꓡꓲ-ꓟꓲ ꓔꓯ ꓐꓯ ꓖꓶ ꓡ ꓟ ꓐꓯ ꓘꓶꓽ꓾ ꓬꓲ-ꓡꓲ-ꓟꓲ ꓑ ꓙꓽˍ ꓟ ꓐꓯ ꓘꓶꓽ ꓕꓱ ꓟ ꓔꓯ ꓐꓳ ꓔ꓿ ꓐꓳ ꓔ ꓢꓲ ꓠꓬꓲ ꓬꓲ-ꓢꓷ-ꓡꓰ ꓐꓴ ꓬꓴ-ꓔ ꓡ ꓞꓳ ꓐꓴ ꓞꓳ ꓫꓵꓽ ꓞꓳ ꓙꓲꓽ ꓐꓴ ꓔꓯ ꓱꓽ ꓟꓸ ꓖꓶ꓿ ꓬꓲ ꓪꓽ ꓓꓵꓽ ꓙꓽ ꓒꓳꓹ ꓡꓰ ꓡ ꓐꓷ ꓠꓬ ꓮ ꓡꓲ ꓬꓰ ꓐꓯˍ ꓝꓴꓲ ꓖꓽ ꓖꓶˍ ꓥꓳ ꓣꓳ꓿ ꓖꓳ ꓡꓱ ꓪꓴ-ꓢ ꓐꓯ ꓘꓶꓽ ꓗꓪ ꓟꓽ ꓵ ꓠꓬꓲ ꓕꓯ ꓪꓴ-ꓢ ꓟꓽ ꓠꓲꓹ ꓒꓴˍ ꓟ ꓟꓽ ꓢꓷꓸ ꓔꓯ ꓝꓴꓲ ꓥ ꓟ ꓢꓷꓸˍ ꓟꓽ ꓢꓷꓸ꓿ ꓬꓲ ꓛꓬ ꓥꓳꓽ ꓛꓬ ꓡꓰˍ ꓟ ꓟꓽ ꓢꓷꓸ꓿ ꓠꓲꓹ ꓟ ꓡꓶꓸ ꓟꓽ ꓗꓴꓸ꓾ ꓓꓵꓽ ꓙꓽ ꓒꓳꓹ ꓡ ꓟꓽ ꓗꓴꓸ꓿ ꓖꓳ ꓡꓱ ꓠꓬꓲ ꓖꓼ ꓖꓶˍ ꓟ ꓟꓲ ꓟꓽ ꓟꓶ꓿ ꓮ ꓡꓲ ꓟꓲ ꓪꓴ-ꓢ ꓐꓯ ꓘꓶꓽ ꓔꓯ ꓧꓪ ꓠꓬꓲ ꓟꓲ ꓠꓬ ꓕꓯ ꓪꓴ-ꓢ ꓟꓽ ꓠꓲꓹ ꓒꓴˍ ꓟ ꓣꓳ ꓛꓬ ꓗꓷ ꓥꓳꓽ ꓗꓷ ꓟ ꓔꓯ ꓣꓳ ꓡꓳꓸ ꓓꓳ ꓡ ꓕꓯ ꓮ ꓡꓲ ꓬꓰ ꓠ ꓗꓹ ꓥ꓿ ꓕꓲ ꓙ ꓒꓳꓹ ꓡꓰ ꓡ ꓠ ꓗꓹ ꓫꓵꓽ꓾ ꓠꓲꓹ ꓟ ꓡꓶꓸ ꓠ ꓗꓹ ꓫꓵꓽ꓾ ꓬꓲ ꓫꓱꓹ ꓡꓶꓸ ꓠ ꓗꓹ ꓫꓵꓽ꓿ ꓖꓳ ꓡꓱ ꓥ ꓠꓬ ꓪꓴ-ꓢ ꓡꓰ ꓖꓼ ꓖꓶˍ ꓥꓳ ꓠꓴ꓿ ꓟꓽ ꓦ ꓡꓱ ꓢꓴ ꓔꓯ ꓖꓼ ꓖꓶˍ ꓥꓳ ꓐꓯˍ ꓟ ꓟꓽ ꓥ ꓥ ꓕꓯ ꓟꓽ ꓦ ꓡꓱ ꓢꓴ ꓔꓯ ꓐꓯ ꓔꓬ ꓫꓵꓽ꓾ ꓪꓴ-ꓢ ꓑ ꓫꓬꓼ ꓔꓯ ꓐꓯ ꓔꓬ ꓫꓵꓽ꓾ ꓪꓴ-ꓢ ꓑ ꓫꓬꓼ ꓟꓲ ꓝꓴꓲ ꓠꓯꓸꓼ ꓗꓪ ꓓꓵꓽ ꓡꓰ ꓗꓴꓸˍ ꓫꓵꓽ꓿ ꓬꓲ ꓠꓬꓲ ꓟꓸ ꓟꓲ ꓟꓸ ꓢꓴ ꓕꓲ ꓐꓱ ꓠꓬ ꓬꓰ-ꓢꓴ ꓡꓰ ꓡꓯꓼ ꓐꓳ ꓔꓶꓸ ꓓꓴ ꓗꓪ ꓟꓲ ꓬꓰ ꓖꓴ ꓡꓰꓳ ꓓꓴ꓾ ꓝꓴꓲ ꓮꓽ ꓙꓵ ꓫꓬꓻ ꓡꓰꓳ꓾ ꓮ ꓟꓶ ꓟ ꓟꓲ ꓫꓬꓻ ꓡꓰꓳ꓾ ꓗꓸ ꓠꓯꓸ ꓟ ꓟꓲ ꓫꓬꓻ ꓡꓰꓳ꓾ ꓟꓲ ꓕꓯꓽ ꓢꓲ ꓗꓪ ꓟ ꓟꓲ ꓫꓬꓻ ꓡꓰꓳ꓾ ꓝꓴꓲ ꓬꓲ ꓟꓽ ꓛꓵꓽ ꓣꓳ꓿ ꓕꓱ ꓡꓱ ꓟꓸ ꓢꓴ ꓙꓳˍ ꓫꓵꓽ꓿ ꓟꓸ ꓟꓲ ꓗꓪ ꓟꓸ ꓗꓷ ꓔ ꓐꓯ ꓕꓯ ꓟꓽ ꓟꓸ ꓗꓷ ꓔ꓿ ꓘꓶꓽ ꓫꓵꓽ ꓫꓵꓽ ꓗꓪ ꓥ ꓟꓲ꓾ ꓘꓶꓽ ꓫꓵꓽ ꓡꓵ ꓗꓪ ꓥ ꓟꓲ꓾ ꓦ ꓡꓱ ꓢꓴˍ ꓟꓲ ꓛꓬꓻ ꓗꓷ ꓥꓳꓽ ꓗꓷ ꓗꓴˍ ꓓꓴ꓿ ꓧꓪꓽ ꓠꓲꓹ ꓡꓶꓽ ꓡꓰ ꓙꓲꓽ ꓡ ꓕꓯ ꓝꓴꓲ ꓠꓯꓸꓼ ꓗꓪ ꓓꓵꓽ ꓡꓰ ꓗꓴˍ ꓓꓴ꓿ ꓓꓵꓽ ꓡꓰ ꓕꓯ ꓠꓲꓹ ꓟ ꓡꓶꓸ ꓠ ꓗꓹ꓾ ꓓꓵꓽ ꓙ ꓒꓳꓹ ꓬꓲꓼ ꓡ ꓠ ꓗꓹ꓾ ꓓꓵꓽ ꓙ ꓒꓳꓹ ꓬꓲꓼ ꓡ ꓕꓯ ꓪꓴ-ꓢ ꓡꓰ ꓖꓼ ꓖꓶˍ ꓥꓳ ꓓꓴ꓿ ꓦ ꓡꓱ ꓢꓴ ꓔꓯˍ ꓟꓲ ꓖꓼ ꓖꓶ ꓠ ꓗꓹ ꓫꓵꓽ꓿ ꓣꓳ ꓛꓳꓽ ꓣꓳˍ ꓟꓲ ꓖꓼ ꓖꓶ ꓡꓯꓽ ꓘꓳ ꓗꓷ ꓠ ꓗꓹ ꓫꓵꓽ꓿ ꓣꓳ ꓛꓳꓽ ꓣꓳ ꓖꓼ ꓖꓶˍ ꓕꓯ ꓪꓴ-ꓢ ꓟꓲ ꓣꓳ ꓔꓯ ꓖꓼ ꓖꓶ ꓡ ꓫꓵꓽ꓿ ꓣꓳ ꓠꓲꓹ ꓟ ꓡꓶꓸ ꓕꓯ ꓪꓴ-ꓢ ꓡꓰ ꓣꓳ ꓔꓯ ꓖꓼ ꓖꓶ ꓡ ꓫꓵꓽ꓿ ꓠꓲꓹ ꓟ ꓡꓶꓸ ꓥ ꓐꓯˍ ꓟ ꓠꓬ ꓠꓸ ꓦꓴ ꓗꓪ ꓡꓶꓸ ꓔ ꓫꓵꓽ ꓟꓽ ꓥ ꓥ꓿ ꓟꓷꓽ ꓠꓷꓹ ꓗꓪ ꓡꓶꓸ ꓫꓵꓽ ꓟꓽ ꓥ ꓫꓵꓽ꓿ ꓕꓲ ꓐꓱ ꓠꓬ ꓟꓷꓽ ꓠꓷꓹ ꓗꓪ ꓡꓶꓸ ꓢꓲ ꓠꓬꓲ ꓬꓲ ꓫꓱꓹ ꓟ ꓟꓽ ꓡꓶꓸ ꓗꓷ ꓫꓵꓽ ꓐꓯ ꓖꓴ ꓟꓽ ꓓ ꓥ꓿ ꓮ ꓠꓬꓲ ꓧꓪꓸ ꓝꓴꓲ ꓬꓲꓹ ꓗꓷ ꓥ ꓟꓲ ꓬꓲ ꓫꓱꓹ ꓖꓳ ꓟ ꓟꓽ ꓟꓶꓽ ꓡꓰ ꓫꓵꓽ꓿ ꓮ ꓟ ꓠꓬ ꓝꓴꓲ ꓬꓲꓹ ꓠꓹ ꓫꓵꓽ ꓟꓽ ꓥ꓾ ꓠꓲꓹ ꓟ ꓡꓶꓸ ꓔ ꓫꓵꓽ ꓟꓽ ꓥ꓿ ꓠꓲꓹ ꓟ ꓡꓶꓸ ꓢꓴ ꓬꓲ ꓫꓱꓹ ꓡꓶꓸ ꓢꓴ ꓐꓯ ꓠꓬ ꓬꓲ ꓫꓱꓹ ꓖꓳ ꓕꓲ ꓫꓱꓹ ꓟ ꓠꓽ ꓗꓷ ꓫꓵꓽ꓾ ꓡꓳ ꓩꓴ ꓗꓷ ꓫꓵꓽ꓿ ꓖꓳ ꓡꓱ ꓬꓰ ꓐ ꓠꓬ ꓖꓼ ꓖꓶˍ ꓥꓳ ꓓꓳ ꓥ꓿ ꓬꓲ-ꓡꓲ-ꓟꓲ 30 ꓕꓱ ꓗꓪˍ ꓟꓲ ꓡꓳꓸ ꓠꓬꓲ ꓥ꓿ ꓬꓲ-ꓡꓲ-ꓟꓲ 31 ꓝꓲꓸ 2 ꓝꓲꓸ ꓗꓪ꓾ ꓬꓲ-ꓡꓲ-ꓟꓲ 31 ꓝꓲꓸ 2 ꓝꓲꓸ ꓗꓪ ꓕꓱ ꓡꓱ ꓐꓯˍ ꓥ꓿ ꓬꓲ-ꓧꓳꓽ-ꓧꓪꓽ ꓡꓰ ꓬꓲ-ꓡꓲ-ꓟꓲ ꓔꓯ ꓐꓯ ꓖꓶˍ ꓟ ꓐꓯ ꓘꓶꓽ꓿ ꓬꓲ-ꓢꓷ-ꓡꓰ ꓐꓴ ꓪꓴ-ꓢ ꓬꓲ-ꓧꓳꓽ-ꓧꓪꓽ ꓡꓰ ꓬꓲ-ꓡꓲ-ꓟꓲ ꓔꓯ ꓠꓴ ꓔꓯ ꓥꓪ ꓐꓯ ꓖꓶˍ ꓟ ꓐꓯ ꓘꓶꓽ ꓮꓽ ꓙꓵ ꓕꓳ ꓶ ꓗꓪ ꓐꓳ ꓔ꓿ ꓪꓴ-ꓢ ꓡꓰ ꓐꓯ ꓖꓶˍ ꓟ ꓮꓽ ꓙꓵ ꓡꓰ ꓬꓰ ꓐꓯˍ ꓐꓳ ꓔ ꓙꓳ꓾ ꓕꓳ ꓶ ꓗꓪ ꓐꓳ ꓔ ꓙꓳ꓿ ꓠꓬꓲꓸ ꓠꓬꓲ ꓣꓳ ꓘꓴꓻ ꓣꓴ ꓟꓽ ꓟ ꓬꓲ-ꓡꓲ-ꓟꓲ ꓕꓳ ꓶ ꓠꓬ ꓬꓲ-ꓡꓲ-ꓟꓲ ꓡꓰ ꓐꓳ ꓔ ꓟ ꓕꓳ ꓶ ꓥꓳ ꓥ꓿ ꓪꓴ-ꓢ ꓡꓰ ꓬꓲ-ꓡꓲ-ꓟꓲ ꓔꓯ ꓐꓯ ꓖꓶ ꓗꓷ ꓕꓯ ꓬꓲ-ꓡꓲ-ꓟꓲ ꓡꓰ ꓣꓳ ꓔꓯ ꓐꓳ ꓖꓶ ꓔ ꓟ ꓥꓳ ꓥ꓿ ꓖꓳ ꓡꓱ ꓠꓬꓲ ꓣꓳ ꓵ ꓟꓶˍ ꓟ ꓥꓳ꓿ ꓖꓳ ꓡꓱ ꓠꓬꓲ ꓠꓬꓲꓸ ꓠꓬꓲ ꓣꓳ ꓐꓯ ꓘꓶꓽ ꓕꓱ ꓟ ꓠꓬ ꓥꓪ ꓦ ꓡꓱ ꓗꓷ ꓠꓬ ꓐꓯ ꓘꓶꓽ ꓣꓱꓽ ꓟꓽ ꓛꓵꓳ ꓐꓯˍ ꓟ ꓠꓬ ꓟꓽ ꓧꓳꓹ ꓐꓯ ꓫꓵꓽ ꓥ꓿ ꓣꓳ ꓔꓯ ꓐꓳ ꓖꓶ ꓔ ꓫꓵꓽ꓾ ꓣꓳ ꓵ ꓠꓹ ꓟ ꓐꓱ ꓶ ꓐꓳ ꓔ ꓫꓵꓽ꓾ ꓣꓳ ꓝꓴꓲ ꓬꓲ ꓠꓹ ꓟ ꓣꓳ ꓓꓵꓽ ꓙ ꓒꓳꓹ ꓡꓰ ꓡ ꓠꓹ ꓟ ꓐꓱ ꓶ ꓐꓳ ꓔ ꓫꓵꓽ ꓥ ꓥ꓿ ꓢ ꓘꓶꓽ ꓕꓲ ꓘꓶꓽ ꓥ꓿ ꓢ ꓘꓶꓽ ꓕꓲ ꓘꓶꓽ ꓗꓪ ꓠꓬ ꓢꓯꓼ ꓧꓳꓽ ꓔ ꓢꓴ ꓡꓰ ꓐꓳ ꓔ ꓟ ꓕꓳ ꓶ ꓔꓲ ꓕꓲ ꓑꓶ ꓠꓬꓲꓸ ꓠꓬꓲ ꓠꓬ ꓙꓵꓽ ꓪ ꓒꓬꓱꓼ ꓡ ꓥ ꓥ꓿ ꓐꓳ ꓔ ꓟ ꓕꓳ ꓶ ꓕꓱ ꓟ ꓠꓬ ꓙꓵꓽ ꓪ ꓒꓬꓱꓼ ꓡ ꓫꓵꓽ꓿ ꓪꓴ-ꓢ ꓬꓲ ꓙꓵꓽ ꓪ ꓣꓳ ꓔꓯ ꓡꓯꓼ ꓙꓱ ꓔ ꓟ ꓙꓵꓽ ꓪ ꓒꓬꓱꓼ ꓡ ꓫꓵꓽ꓿ ꓙꓵꓽ ꓪ ꓕꓱ ꓟ ꓠꓬ ꓐꓳ ꓔ ꓟ ꓕꓳ ꓶ ꓐꓯ ꓫꓵꓽ ꓥ꓿ ꓐꓳ ꓔ ꓟ ꓕꓳ ꓶ ꓐꓯ ꓕꓯ ꓕꓳ ꓶ ꓥ ꓔ ꓑꓳꓸ ꓔꓯ ꓟꓽ ꓐꓯ ꓥ꓿ ꓮꓸ ꓫꓵ ꓔꓯ ꓐꓯ꓾ ꓢꓲꓽ ꓫꓬ ꓕꓳ ꓶ ꓔꓯ ꓐꓯ ꓫꓵꓽ ꓥ ꓥ꓿ ꓠꓬꓲꓸ ꓠꓬꓲ ꓣꓳ ꓙꓳˍ ꓟ ꓢꓲꓽ ꓫꓬ ꓕꓳ ꓶ ꓕꓱ ꓟ ꓠꓬ ꓪꓴ-ꓢ ꓙꓵꓽ ꓪ꓾ ꓪꓴ-ꓢ ꓙꓵꓽ ꓪ ꓡꓰ ꓫꓵꓽ ꓥ꓾ ꓡꓯꓼ ꓙꓱ ꓔ ꓫꓵꓽ ꓥ ꓥ꓿ ꓠꓬꓲꓸ ꓠꓬꓲ ꓪꓴ-ꓢ ꓡꓰ ꓙꓵꓽ ꓪ ꓬꓲ ꓪꓴꓸ ꓕꓯ ꓠꓬ ꓬꓲ ꓦ ꓡꓱ ꓐꓳˍ ꓟ ꓡ ꓞꓳ ꓟꓷꓽ ꓠꓷꓹ ꓝꓸ ꓢꓴ ꓐꓴ꓾ ꓟꓳ-ꓫꓲ ꓡꓰ ꓐꓰ ꓗꓹ ꓟ ꓧꓳꓽ ꓢꓴ ꓟꓴ ꓢꓴ ꓐꓴ꓾ ꓖꓳ ꓕꓲ ꓧꓳꓽ ꓔꓯ ꓡꓯꓼ ꓙꓱ ꓔ꓾ ꓖꓳ ꓕꓲ ꓧꓳꓽ ꓟ ꓡꓰ ꓐꓳ ꓔ꓾ ꓖꓳ ꓡꓱ ꓢꓲ ꓠꓬꓲ ꓫꓬꓻ ꓗꓷ ꓔ꓾ ꓖꓳ ꓕꓲ ꓧꓳꓽ ꓟ ꓠꓬ ꓫꓵꓻ ꓖꓴ ꓡꓰꓳ꓿ ꓐꓳ ꓢꓴ ꓕꓲ ꓜꓴꓻ ꓟ ꓠꓬꓲꓸ ꓠꓬꓲ ꓢꓯꓸ ꓔꓬ ꓟꓽ ꓢꓯꓸ ꓔꓬ꓾ ꓟꓽ ꓢꓯꓸ ꓔꓬ꓿ ꓢꓯꓼ ꓧꓳꓽ ꓖꓶ ꓢꓴ ꓠꓬ ꓢꓯꓸ ꓔꓬ ꓥꓳ꓿ ꓖꓳ ꓟ ꓠꓬ ꓪꓴ-ꓢ ꓥ꓿ ꓪꓴ-ꓢ ꓡꓰ ꓢꓯꓼ ꓧꓳꓽ ꓔ ꓟ ꓑꓶꓸ ꓓꓴ ꓢꓯꓼ ꓧꓳꓽ ꓢꓴ ꓪꓴ-ꓢ ꓠꓬ ꓢꓯꓸ ꓔꓬ꓿ ꓖꓳ ꓡꓱ ꓟꓲ ꓐꓳ ꓢꓴ ꓖꓳ ꓕꓲ ꓜꓴꓻ ꓟ ꓠꓬ ꓫꓵꓻ ꓖꓴ ꓡꓰꓳ꓿ ꓛꓲꓽ ꓡꓰ ꓖꓴ꓿ ꓖꓳ ꓡꓱ ꓥ ꓟꓲ ꓢꓲꓽ ꓫꓬ ꓕꓳ ꓶ ꓠꓬ ꓣꓳ ꓡꓯꓼ ꓒꓯꓹ ꓗꓪ ꓛꓲ ꓡꓳ꓿ ꓠꓬꓲꓸ ꓠꓬꓲ ꓣꓳ ꓔꓯ ꓡꓯꓼ ꓙꓱ ꓩꓴ ꓡ ꓫꓵꓽ꓿ ꓖꓳ ꓡꓱ ꓠꓬ ꓣꓳ ꓔꓯ ꓡꓯꓼ ꓙꓱ ꓔ ꓟ ꓕꓳ ꓶ ꓕꓱ ꓟ ꓠꓯꓸꓼ ꓗꓪ ꓮꓸ ꓫꓵ ꓙꓵꓽ ꓪ ꓙꓳˍ꓿ ꓪꓴ-ꓢ ꓙꓵꓽ ꓪ ꓙꓳˍ ꓫꓵꓽ꓿ ꓪꓴ-ꓢ ꓙꓵꓽ ꓪ ꓠꓬ ꓕꓱ ꓟ ꓠꓯꓸꓼ ꓗꓪ ꓙꓳˍ ꓫꓵꓽ꓿ ꓣꓳ ꓞꓳ ꓙꓳ ꓠꓹ ꓟ ꓟꓲ ꓣꓳ ꓮ ꓡꓲ ꓜ ꓟꓳ ꓠ ꓗꓹ ꓟ ꓟꓲ ꓙꓵꓽ ꓪ ꓮꓽ ꓙꓵ ꓡꓱꓸꓼ ꓕꓱ ꓟ ꓠꓯꓸꓼ ꓗꓪ ꓙꓳˍ ꓫꓵꓽ꓿ ꓣꓳ ꓔꓯ ꓟꓸ ꓔꓬ ꓟ ꓠꓬ ꓢꓲꓽ ꓫꓬ ꓕꓳ ꓶ ꓡꓰ ꓟꓸ ꓔꓬ ꓫꓵꓽ꓿ ꓖꓳ ꓡꓱ ꓠꓬꓲ ꓪꓴ-ꓢ ꓠꓲꓹ ꓒꓴˍ ꓟ ꓟꓲ ꓢꓲꓽ ꓫꓬ ꓕꓳ ꓶ ꓵ ꓕꓯꓽ ꓢꓲ ꓣꓳ ꓢꓷꓸˍ꓿ ꓪꓴ-ꓢ ꓟꓽ ꓠꓲꓹ ꓒꓴˍ ꓟ ꓟꓲ ꓢꓲꓽ ꓫꓬ ꓕꓳ ꓶ ꓔꓯ ꓵ ꓕꓯꓽ ꓢꓲ ꓣꓳ ꓢꓷꓸˍ꓿ ꓢꓴ ꓔꓯ ꓫꓬꓹ ꓔꓱꓹ ꓖꓶ ꓠꓹ ꓟ ꓢꓴ ꓔꓯ ꓢꓷꓸ ꓝꓲ ꓠꓹ ꓟ ꓟꓲ ꓟꓸ ꓟꓲ ꓕꓱ ꓟ ꓵ ꓕꓯꓽ ꓢꓲ ꓣꓳ ꓢꓷꓸˍ ꓥ ꓥ꓿ ꓖꓳ ꓡꓱ ꓠꓬ ꓠꓬꓲꓸ ꓠꓬꓲ ꓣꓳ ꓮꓸ ꓫꓵ ꓣꓱꓽ ꓠ ꓗꓹ꓿ ꓢꓲꓽ ꓫꓬ ꓕꓳ ꓶ ꓣꓱꓽ ꓠ ꓗꓹ ꓥ꓿ ꓮꓸ ꓫꓵ ꓔꓯ ꓦ ꓡꓱ ꓐꓳ ꓠ ꓗꓹ꓿ ꓪꓴ-ꓢ ꓐꓯ ꓘꓶꓽ ꓕꓱ ꓟ ꓔꓯ ꓦ ꓡꓱ ꓐꓳ ꓠ ꓗꓹ꓿ ꓠꓬꓲꓸ ꓠꓬꓲ ꓞꓳ ꓤ ꓡꓰ ꓠꓴ ꓔꓯ ꓡꓰ ꓫꓵꓽ ꓟꓸ ꓔꓬ ꓟꓲ ꓪꓴ-ꓢ ꓐꓯ ꓘꓶꓽ ꓔꓯ ꓧꓳꓹ ꓟꓽ ꓧꓳꓹ ꓐꓯˍ ꓟ ꓠꓬ ꓔꓯ ꓠꓬꓲ ꓗꓴꓸ ꓠ ꓗꓹ꓾ ꓟꓲꓹ ꓠꓬꓲ ꓗꓴꓸ ꓠ ꓗꓹ꓿ ꓞꓳ ꓤ ꓕꓲ ꓐꓱ ꓟ ꓠꓬ ꓕꓱ ꓡꓱ ꓔꓯ ꓠꓬꓲ ꓟꓽ ꓗꓴꓸ ꓟꓲꓹ ꓠꓬꓲ ꓟꓽ ꓗꓴꓸ ꓕꓯ ꓮ ꓡꓲ ꓐꓯ ꓠꓬ ꓮ ꓡꓲ ꓠ ꓠꓹ꓾ ꓮ ꓡꓲ ꓐꓯ ꓠꓬ ꓮ ꓡꓲ ꓠ ꓠꓹ꓾ ꓲ-ꓔ-ꓠꓯꓼ ꓗꓪ ꓠ ꓠꓹ꓾ ꓬꓴ-ꓕꓴ ꓗꓪ ꓠ ꓠꓹ꓾ ꓜꓳꓽ ꓟꓽ ꓜꓳꓽ ꓥ ꓔ ꓑꓳꓸ ꓫꓸ ꓗꓷ ꓔ꓿ ꓙꓲ ꓧꓶꓸ ꓙꓰ ꓟꓽ ꓧꓶꓸ ꓙꓰ꓿ ꓧꓶꓸ ꓙꓰꓳ꓿ ꓟꓸ ꓢꓴ ꓟ ꓟꓸ ꓧꓶꓸ ꓕꓯ ꓛꓳ ꓢꓴ ꓟ ꓖꓶ ꓧꓶꓸ ꓙꓰꓳ꓿ ꓠ ꓠꓹ ꓢꓴ ꓟ ꓖꓶ ꓧꓶꓸ ꓙꓰꓳ꓿ ꓖꓳ ꓡꓱ ꓟꓽ ꓧꓶꓸ ꓙꓰ ꓠꓹ ꓟ ꓐꓱ ꓶ ꓔꓯ ꓔꓱꓹˍ ꓟ ꓚꓱꓹ ꓟꓳꓸ ꓖꓶˍ ꓟ ꓠꓬ ꓫꓵꓽ ꓡꓰ ꓟꓳꓸ ꓖꓶˍ꓿ ꓢꓲꓽ ꓫꓬ ꓕꓳ ꓶ ꓕꓱ ꓟ ꓥ꓿ ꓑ ꓙꓽ ꓗꓷ ꓕꓯ ꓕꓱ ꓟ ꓢꓲꓽ ꓫꓬ ꓕꓳ ꓶ ꓙꓳ ꓟꓽ ꓙꓳ ꓧꓳꓹ ꓟꓽ ꓧꓳꓹ꓿ ꓮ ꓒ ꓕꓲ ꓕꓲ ꓣꓳ ꓟꓸ ꓔꓬ ꓟ ꓢꓲꓽ ꓫꓬ ꓕꓳ ꓶ ꓐꓰ ꓧꓳꓹ ꓟꓽ ꓧꓳꓹ ꓐꓯˍ ꓟ ꓠꓬꓲ ꓟꓲ ꓠꓬꓲ ꓗꓴꓸ ꓠ ꓗꓹ ꓫꓵ꓿ ꓐꓲ-ꓡꓲ-ꓬ ꓐꓯˍ ꓟ ꓠꓴ ꓪꓽ ꓑ ꓙꓽ ꓝꓳˍ꓿ ꓝꓲ ꓓꓴ ꓕꓳ ꓶ ꓗꓪ ꓙꓳˍ ꓥꓳ ꓥ꓿ ꓐꓲ-ꓡꓲ-ꓬ ꓗꓪ ꓟ ꓬꓴ-ꓔ ꓡ ꓞꓳ ꓐꓴ ꓠꓬ ꓠꓱꓸ ꓐꓯꓼ ꓢꓴ ꓔꓯ ꓟꓽ ꓫꓱꓸ ꓣꓳ꓿ ꓮꓸ ꓫꓵ ꓑꓶꓸ ꓓꓴ ꓟꓽ ꓫꓱꓸ ꓐꓯˍ ꓕꓯ ꓠꓬ ꓒꓳ-ꓡꓳ ꓡꓰ ꓶꓼ ꓓꓳ ꓫꓱꓹ ꓓꓳ ꓟꓸ ꓛꓲ ꓡ ꓕꓯ ꓬꓲ ꓪꓽ ꓠꓸ ꓑꓳ ꓗꓪ ꓠ ꓠꓹ ꓟꓶ ꓡꓰ ꓕꓯ ꓮ ꓡꓲ ꓬꓰ ꓬꓲ ꓪꓽ ꓠꓬ ꓬꓲꓼ ꓙꓰ ꓢꓲ ꓠꓬꓲ ꓕꓳ ꓶ ꓡꓲ ꓕꓱ ꓟ ꓡꓯꓸ ꓟꓲ ꓠꓬꓲ ꓣꓳ꓿ ꓖꓳ ꓕꓯ ꓠꓬꓲ ꓑꓶꓽ ꓟꓽ ꓙꓳ ꓥ ꓬꓲ ꓡꓲ ꓡꓰ ꓙꓳ ꓫꓵ꓿ ꓕꓳ ꓶ ꓡꓲ ꓕꓱ ꓟ ꓔꓯ ꓟꓲ ꓠꓬꓲ ꓢꓲ ꓠꓬꓲ ꓒꓳ-ꓡꓳ ꓐꓯ ꓔꓬ ꓟ ꓟꓸ ꓔꓬ ꓟ ꓢꓲꓽ ꓫꓬ ꓕꓳ ꓶ ꓗꓪ ꓙꓳ ꓟꓽ ꓙꓳ ꓧꓳꓹ ꓟꓽ ꓧꓳꓹ ꓐꓯˍ ꓟ ꓔꓯ ꓟꓲ ꓠꓬꓲ ꓧꓪ ꓠꓬꓲ ꓢꓲ ꓠꓬꓲ ꓧꓳꓹ ꓡꓰ ꓕꓯ ꓪꓽ ꓡꓰ ꓬꓰ ꓐꓯˍ ꓙꓲ ꓢꓲ ꓠꓬꓲ ꓘꓳ ꓣꓴ ꓣꓳ ꓒꓵꓽ ꓛꓳ ꓣꓳ꓿ ꓠꓬꓲꓸ ꓠꓬꓲ ꓣꓳ ꓐꓴˍ ꓟꓲ ꓖꓳ ꓡꓱ ꓬꓰ ꓗꓴꓸ ꓠ ꓗꓹ ꓫꓵ꓿ ꓠꓬꓲꓸ ꓠꓬꓲ ꓟꓸ ꓟꓲ ꓟꓸ ꓢꓴ ꓥ ꓔ ꓑꓳꓸ ꓠꓬ ꓟꓸ ꓟꓲ ꓮꓽ ꓘꓶꓸ ꓢꓷꓸ ꓢꓲ ꓟꓸ ꓔꓬ ꓫꓵꓽ ꓙꓳˍ ꓟ ꓡꓰ ꓐꓰ ꓟꓽ ꓢꓷꓸ ꓢꓷꓸ ꓟꓸ ꓔꓬ ꓫꓵꓽ ꓟꓬꓽ ꓘꓶꓸ ꓙꓳ ꓥ ꓥ꓿ ꓮ ꓕꓯ ꓟꓸ ꓔꓬ ꓟ ꓖꓳ ꓟ ꓔꓯ ꓣꓳ ꓘꓴꓻ ꓣꓴ ꓠ ꓗꓹ ꓟꓽ ꓗꓹ ꓐꓯˍ ꓟ ꓠꓬ ꓬꓲ ꓡꓰ ꓟꓽ ꓐꓯꓳ ꓡ ꓥ꓿ ꓟꓽ ꓔꓱꓹ ꓔꓱꓹ ꓟꓸ ꓔꓬ ꓗꓷ ꓔꓱꓹˍ ꓟ ꓡꓰ ꓐꓰ ꓟꓸ ꓔꓬ ꓥꓳ꓿ ꓟꓽ ꓢꓷꓸ ꓢꓷꓸ ꓟꓸ ꓔꓬ ꓗꓷ ꓢꓷꓸˍ ꓟ ꓡꓰ ꓐꓰ ꓟꓸ ꓔꓬ ꓥꓳ꓿ ꓖꓳ ꓡꓱ ꓠꓬ ꓮ ꓡꓲ ꓔꓳꓸ ꓔꓱꓹ ꓠꓬꓲ ꓠ ꓗꓹ ꓟꓸ ꓟꓲ ꓕꓱ ꓟ ꓡꓯꓸ ꓔꓯ ꓠꓬꓲ ꓐꓯˍ ꓫꓵꓽ ꓥ꓿ ꓖꓳ ꓡꓱ ꓠꓬꓲ ꓣꓳ ꓟꓸ ꓟꓲ ꓢꓳ ꓠ ꓗꓹ ꓟ ꓢꓷꓸ ꓠ ꓗꓹ ꓟ ꓕꓱ ꓟ ꓥꓳ꓿ ꓦ ꓡꓱ ꓗꓷ ꓗꓸ ꓠꓯꓸ ꓪꓴ-ꓢ ꓐꓯ ꓘꓶ ꓣꓱꓽ ꓟꓽ ꓬꓯꓼ ꓐꓯ ꓠꓬ ꓖꓳ ꓟ ꓠꓬ ꓟꓽ ꓥ꓿ ꓦ ꓡꓱ ꓢꓴ ꓠꓬ ꓪ ꓜꓲ ꓣꓱꓽ ꓬꓯꓼ ꓥ꓿ ꓪꓴ-ꓢ ꓠꓵˍ ꓟ ꓚꓱꓹ ꓗꓪ ꓫꓱꓽ ꓗꓴꓸ ꓠꓹ ꓟ꓾ ꓪꓴ-ꓢ ꓟꓽ ꓠꓵˍ ꓟ ꓫꓱꓽ ꓔꓯ ꓡꓳ ꓩꓴ ꓗꓴꓸ ꓠꓹ ꓟ ꓧꓪꓸ ꓛꓲ ꓠꓹ ꓟ ꓣꓳ ꓕꓱ ꓟ ꓔꓯ ꓣꓱꓽ ꓠ ꓗꓹ ꓥ ꓥ꓿ ꓟ-ꓕꓲ ꓕꓳ ꓶ 1 ꓕꓱ 22 ꓗꓪ ꓡꓳꓸ ꓠꓬꓲ ꓥ꓿ ꓮ ꓕꓱ ꓡꓱ ꓐꓯˍ ꓥ꓿ ꓕꓱ ꓡꓱ ꓫꓵꓽ ꓒꓬꓱꓼ ꓡ ꓠꓹ ꓟ ꓢꓲ ꓒꓽ ꓡꓰ ꓬꓲ ꓟꓷꓽ ꓠꓷꓹ ꓝꓸ ꓢꓴ ꓗꓪ ꓐꓰ ꓮꓸ ꓫꓵ ꓗꓪ ꓐꓰ ꓐꓯ ꓔ ꓫꓵꓽ ꓥ ꓐꓯˍ꓿ ꓬꓲ ꓟꓷꓽ ꓠꓷꓹ ꓝꓸ ꓢꓴ ꓗꓪ ꓐꓰ ꓐꓯ ꓔ ꓙꓳ꓿ ꓬꓰ-ꓢꓴ ꓦꓵꓻ ꓡ ꓟ ꓔꓯ ꓟꓳꓸ ꓐꓯ ꓔꓬ ꓥ꓿ ꓬꓰ-ꓢꓴ ꓦꓵꓻ ꓡ ꓠ ꓗꓹ ꓟ ꓕꓱ ꓟ ꓠꓬ ꓟꓷꓽ ꓠꓷꓹ ꓝꓸ ꓢꓴ ꓗꓪ ꓐꓰ ꓐꓯ ꓔ ꓫꓵꓽ ꓥ ꓙꓳ꓿ ꓡꓯ ꓪꓴ-ꓢ ꓐꓯ ꓔ ꓟ ꓒꓬꓱꓼ ꓡ ꓟꓽ ꓒꓬꓱꓼ ꓡ꓿ ꓒꓬꓱꓼ ꓡ ꓥ ꓟꓽ ꓖꓳ ꓡꓰ꓿ ꓪꓴ-ꓢ ꓐꓯ ꓘꓶꓽ ꓗꓪ ꓐꓯ ꓔ ꓟ ꓠꓬ ꓟꓽ ꓖꓳ ꓡꓰ꓿ ꓟꓴꓽ ꓗꓪ ꓟꓲ ꓠꓯ ꓡꓳꓹ ꓬꓰˍ ꓟꓲ ꓪꓴ-ꓢ ꓐꓯ ꓘꓶꓽ ꓕꓱ ꓟ ꓠꓬ ꓟꓽ ꓖꓳ ꓡꓰ ꓓꓴ ꓥ꓿ ꓪꓴꓸ ꓠꓬꓲ ꓪꓴ-ꓢ ꓐꓯ ꓘꓶꓽ ꓠꓬ ꓡꓳ ꓗꓷ ꓓꓴ ꓟꓽ ꓥ ꓥ꓿ ꓪꓴ-ꓢ ꓐꓯ ꓘꓶꓽ ꓠꓬ ꓣꓱꓽ ꓓꓴ ꓛꓳ ꓓꓴ ꓘꓶꓽ ꓫꓵꓽ ꓡꓱ ꓗꓪ ꓟ ꓟꓲ ꓘꓶꓽ ꓫꓵꓽ ꓫꓵꓽ ꓗꓪ ꓥ ꓟꓲ ꓠꓬꓲꓸ ꓠꓬꓲ ꓣꓳ ꓪꓴ-ꓢ ꓤ ꓠꓱ ꓐꓴ ꓐꓱ ꓶ ꓐꓳ ꓔ ꓟ ꓥꓳ꓿ ꓣꓳ ꓐꓱ ꓶ ꓥꓳ꓿ ꓪꓴ-ꓢ ꓐꓯ ꓔ ꓟ ꓐꓲ ꓡ ꓟ ꓔꓯ ꓟꓲ ꓣꓳ ꓧꓪꓸ ꓛꓲ ꓠꓹ ꓟ ꓥꓳ ꓥ꓿ 17 ꓝꓲꓸ ꓗꓪˍ ꓟꓲ ꓔꓱꓹ ꓠꓬꓲ ꓥ꓿ ꓟ-ꓕꓲ 2 ꓕꓱ 17 ꓗꓪ꓾ ꓟ-ꓕꓲ 2 ꓕꓱ 17 ꓗꓪˍ ꓟꓲ ꓕꓱ ꓡꓱ ꓐꓯˍ ꓥ꓿ ꓕꓱ ꓟ ꓠꓬ ꓟꓷꓽ ꓠꓷꓹ ꓝꓸ ꓢꓴ ꓬꓲ-ꓡꓲ-ꓟꓲ ꓗꓪ ꓐꓰ ꓮꓽ ꓟ ꓡꓰ ꓐꓯ ꓔ ꓫꓵꓽ ꓔꓯ ꓐꓯˍ꓾ ꓬꓲ-ꓡꓲ-ꓟꓲ ꓡꓰ ꓐꓯ ꓔ ꓣꓳ꓿ ꓬꓲ-ꓡꓲ-ꓟꓲ ꓡꓰ ꓐꓯ ꓔ ꓟ ꓒꓬꓱꓼ ꓡ ꓟ ꓔꓯ ꓐꓯ ꓔꓬ ꓥ꓿ ꓪꓴꓸ ꓠꓬꓲ ꓪꓴ-ꓢ ꓐꓯ ꓘꓶꓽ ꓕꓱ ꓟ ꓠꓬ ꓮ ꓡꓲ ꓐꓯ ꓔ ꓠꓬ ꓮ ꓡꓲ ꓒꓬꓱꓼ ꓡ ꓟ ꓠꓬ ꓔꓱꓹˍ ꓟ ꓐꓯ ꓘꓶꓽ ꓥ ꓟ ꓬꓲ ꓢꓷꓸ ꓡꓰ ꓓꓴ꓾ ꓔꓱꓹˍ ꓟ ꓐꓯ ꓘꓶꓽ ꓥ ꓟ ꓑꓶꓸ ꓓꓴ ꓪꓴ-ꓢ ꓐꓯ ꓘꓶꓽ ꓘꓳ ꓣꓴ ꓟꓶ ꓡꓰ ꓢꓴ ꓠꓬ ꓔꓱꓹˍ ꓟ ꓐꓯ ꓘꓶꓽ ꓘꓳ ꓣꓴ ꓟꓶ ꓡꓰ꓿ ꓐꓳ ꓢꓴ ꓫꓵꓻ ꓥ ꓟꓲ ꓐꓯ ꓘꓶꓽ ꓕꓱ ꓟ ꓢꓯꓸ ꓔꓬ꓿ ꓠ ꓠꓹ ꓢꓴ ꓐꓱ ꓶ꓾ ꓘꓳ ꓣꓴ ꓢꓴ ꓐꓱ ꓶ ꓢꓯꓸ ꓞꓹ ꓟ ꓪꓴ-ꓢ ꓐꓯ ꓘꓶꓽ ꓒꓬꓱꓼ ꓡ ꓥ ꓣꓳ ꓐꓱ ꓶ ꓥ ꓡꓳ ꓕꓱ ꓡꓱ ꓐꓯˍ ꓫꓵꓽ ꓥꓳ ꓥ꓿ 2 ꓕꓲ-ꓟꓳ-ꓕꓲ-ꓪꓴ ꓗꓪ ꓪꓴ-ꓢ ꓐꓯ ꓘꓶꓽ ꓬꓲ ꓙꓲ ꓖꓴˍ ꓟꓲ ꓔꓴ ꓗꓪ ꓙꓳˍ ꓥꓳ ꓥ꓿ ꓕꓲ ꓐꓱ ꓠꓬ ꓟꓽ ꓵ ꓵˍ ꓟꓲ ꓐꓯ ꓗꓴꓸ ꓥꓳ ꓥ꓿ ꓕꓱ ꓟ ꓠꓬ 2 ꓕꓲ-ꓟꓳ-ꓕꓲ-ꓪꓴ 3 ꓕꓱ 16꓾ 17꓾ 2 ꓕꓲ-ꓟꓳ-ꓕꓲ-ꓪꓴ 3 ꓕꓱ 16꓾ 17 ꓗꓪ ꓕꓱ ꓡꓱ ꓐꓯ ꓔ ꓥ꓿ ꓢꓲꓽ ꓫꓬ ꓕꓳ ꓶ ꓮꓽ ꓙꓵ ꓠꓬ ꓪꓴ-ꓢ ꓡꓰ ꓢꓯꓼ ꓧꓳꓽ ꓔ ꓟ ꓥ ꓢꓲ ꓟꓸ ꓟꓲ ꓟꓸ ꓖꓶˍ ꓟ ꓐꓱ ꓶˍ ꓐꓰ ꓛꓬꓻ ꓖꓴ ꓥꓳꓽ ꓖꓴ ꓟꓸ ꓖꓶˍ ꓟ ꓐꓱ ꓶˍ ꓐꓰ ꓔꓱꓹ ꓡꓰ ꓝꓲ ꓠꓹ ꓟ ꓐꓱ ꓶˍ ꓐꓰ ꓙꓲ ꓫꓬꓻ ꓟ ꓗꓪ ꓜꓻ ꓓꓰꓼ ꓡꓰ ꓝꓲ ꓠꓹ ꓟ ꓐꓱ ꓶ ꓙꓲ ꓖꓴ ꓙꓳˍ ꓟ ꓥ ꓡꓳ꓿ ꓦ ꓡꓱ ꓗꓷ ꓕꓯ ꓙꓲ ꓖꓴ ꓙꓳ ꓟꓽ ꓙꓳ꓿ ꓟꓸ ꓟꓲ ꓗꓪ ꓐꓯ ꓠꓬ ꓙꓲ ꓖꓴ ꓙꓳˍ ꓣꓳ꓿ ꓦ ꓡꓱ ꓢꓴ ꓐꓱ ꓶ ꓙꓲ ꓖꓴ ꓙꓳˍ ꓣꓳ꓿ ꓬꓲ ꓙꓲ ꓖꓴ ꓡꓲ ꓫꓵꓽ ꓐꓯ ꓗꓷ ꓔꓬ ꓐꓯ ꓔꓬ ꓥ ꓥ ꓕꓱ ꓗꓪ ꓬꓲ ꓪꓴꓸ ꓕꓲ ꓫꓵꓽ ꓟꓽ ꓫꓵꓽ ꓥ ꓐꓯˍ꓿ ꓟꓸ ꓟꓲ ꓟꓸ ꓖꓶˍ ꓟ ꓐꓱ ꓶ ꓙꓲ ꓖꓴ ꓙꓳˍ ꓣꓳ꓿ ꓟꓸ ꓟꓲ ꓟꓸ ꓢꓴ ꓥ ꓕ ꓑꓳꓸ ꓮꓸ ꓫꓵ ꓟꓸ ꓠ ꓗꓹ ꓥ꓿ ꓪꓴ-ꓢ ꓐꓯ ꓘꓶ ꓕꓱ ꓟ ꓟꓸ ꓠ ꓗꓹ ꓫꓵ꓿ ꓟꓸ ꓢꓴ ꓕꓱ ꓟ ꓔꓯ ꓟꓽ ꓣꓱꓽ ꓣꓱꓽ ꓟꓸ ꓔꓬ ꓠꓬ ꓕꓱ ꓗꓪ ꓟꓽ ꓙꓳ ꓫꓵ ꓟꓸ ꓔꓬ ꓠꓬ ꓪꓴ-ꓢ ꓟꓸ ꓟꓲ ꓟꓽ ꓥ ꓫꓵ꓿ ꓪꓴ-ꓢ ꓐꓯ ꓘꓶ ꓟꓸ ꓠꓹ ꓟ ꓠꓬ ꓟꓸ ꓟꓲ ꓕꓱ ꓟ ꓗꓪ ꓙꓳˍ ꓣꓳ꓿ ꓕꓱ ꓟ ꓣꓱꓽ ꓢꓲ ꓠꓬꓲ ꓟꓸ ꓕꓱ ꓡꓱ ꓐꓯ ꓫꓵ꓿ ꓮꓽ ꓟ ꓔꓯ ꓟꓸ ꓥ꓿ ꓦ ꓡꓱ ꓢꓴ ꓐꓴ ꓔꓯ ꓟꓸ ꓖꓶ ꓓꓴ ꓐꓯ ꓫꓵ꓿ ꓦ ꓗꓪ ꓪꓴꓽ ꓟꓴ ꓡ ꓠꓹ ꓟ ꓐꓱ ꓶ ꓥ ꓫꓵ꓿ ꓪꓴ-ꓢ ꓐꓯ ꓘꓶ ꓕꓱ ꓟ ꓠꓬ ꓢꓳ ꓢꓲ ꓠꓬꓲ ꓠ ꓠꓹ ꓢꓲ ꓠꓬꓲ ꓛꓳ ꓠꓹ ꓟ ꓐꓱ ꓶ ꓡꓰ ꓟꓽ ꓥ꓿ ꓦ ꓗꓪ ꓪꓴꓽ ꓡ ꓠꓹ ꓟ ꓐꓱ ꓶ ꓦ ꓜꓽ ꓓꓴˍ ꓟꓲ ꓥ ꓫꓵ꓿ ꓦ ꓗꓪ ꓢꓯꓸ ꓔꓬ ꓠꓹ ꓟ ꓪꓴ-ꓢ ꓐꓱ ꓶ ꓢꓯꓸ ꓔꓬ ꓐ ꓡ ꓠꓹ ꓟ ꓢꓯꓼ ꓪꓽ ꓟꓶ ꓓꓴ ꓦ ꓜꓽ ꓓꓴ ꓐꓯ ꓘꓶ ꓥ ꓫꓵ꓿ ꓖꓳ ꓡꓱ ꓠꓬꓲ ꓟꓸ ꓟꓲ ꓟꓸ ꓖꓶˍ ꓕꓯ ꓢꓲ ꓦ ꓜꓽ ꓓꓴ ꓘꓳ ꓣꓴ ꓟꓶˍ ꓫꓵ꓿ ꓜꓽ ꓟꓽ ꓜꓽ ꓜꓽ ꓢꓯꓸ ꓔꓯ ꓘꓴˍ ꓦ ꓟꓲ ꓖꓳ ꓡꓱ ꓥꓳ꓿ ꓥꓪ ꓠꓬ ꓬꓰ-ꓢꓴ ꓔꓯ ꓦ ꓡꓱ ꓗꓷꓳ꓾ ꓥꓪ ꓠꓬ ꓪꓴ-ꓢ ꓐꓯ ꓘꓶ ꓣꓱꓽ ꓟꓽ ꓛꓵꓳ꓾ ꓢꓯꓼ ꓟꓬ ꓟꓶ ꓡꓱ ꓐꓯ ꓕꓯ ꓢꓯꓼ ꓟꓬ ꓖꓳ ꓟ ꓫꓵꓻ ꓗꓪ ꓟꓽ ꓗꓪ꓿ ꓞꓳ ꓫꓵꓻ ꓤ ꓕꓱ ꓟ ꓬꓲ ꓟꓹ ꓟ ꓚꓰꓹ ꓟꓽ ꓛꓵ ꓜꓻ ꓟꓲ ꓟꓽ ꓜꓽ ꓕꓯ ꓫꓵꓻ ꓟꓽ ꓫꓵ꓿ ꓫꓬꓹ ꓥꓳ꓿ ꓬꓲ ꓟꓹ ꓟ ꓡꓰ ꓦꓵꓻ ꓖꓶ ꓠ ꓗꓹ ꓪꓴꓽ ꓡ ꓠ ꓗꓹ꓿ ꓦ ꓗꓪ ꓟ ꓡ ꓞꓳ ꓟꓲ ꓪꓴ-ꓢ ꓐꓯ ꓘꓶ ꓕꓱ ꓟ ꓡꓰ ꓦꓵꓻ ꓪꓴꓽ ꓡ ꓠ ꓗꓹ ꓫꓵ꓿ ꓦ ꓗꓪ ꓪꓴꓽ ꓓꓰ ꓡ ꓠ ꓗꓹ ꓫꓵ꓿ ꓮ ꓕꓯ ꓪꓴ-ꓢ ꓐꓯ ꓘꓶ ꓟꓽ ꓢꓳ ꓢꓴ ꓦ ꓡꓱ ꓢꓲ ꓠꓬꓲ ꓕꓱ ꓡꓱ ꓔꓬ ꓥꓳ ꓐꓯ ꓠꓬꓲ ꓦ ꓕꓲ ꓑꓳ ꓗꓪ ꓢꓯꓼ ꓐꓽ ꓢꓲ ꓠꓬꓲ ꓦ ꓗꓪ ꓬꓲ ꓠ ꓙꓳ ꓢꓴ ꓒꓬꓱꓼ ꓡ ꓥ꓿ ꓖꓳ ꓡꓱ ꓠꓬꓲ ꓦ ꓠ ꓫꓬꓹ ꓖꓶ ꓓꓴ꓾ ꓦ ꓗꓪ ꓪꓴꓽ ꓡ ꓠꓹ ꓟ ꓦ ꓜꓽ ꓓꓴ ꓟꓸ ꓖꓶ ꓓꓴ ꓪꓴ-ꓢ ꓐꓯ ꓘꓶ ꓥ ꓓꓴ꓿ ꓠꓬꓲ ꓫꓵꓽ ꓕꓲ ꓫꓵꓽ ꓡꓯꓸ ꓫꓵꓽ ꓥ ꓐꓯˍ ꓛꓬꓻ ꓟ ꓥꓪꓽ ꓟ ꓔꓯ ꓖꓴ ꓟꓸ ꓖꓶ ꓓꓴ꓿ ꓦ ꓡꓱ ꓢꓴ ꓛꓬꓻ ꓡꓰ ꓟꓽ ꓛꓬꓻ ꓡꓰ꓾ ꓛꓬꓻ ꓡꓰ ꓫꓵꓽ꓿ ꓛꓬꓻ ꓡꓰ ꓕꓯ ꓔꓱꓹ ꓠꓴ ꓛꓬꓻ ꓡꓰ ꓐꓯˍ ꓟ ꓠꓬ ꓪꓴ-ꓢ ꓐꓯ ꓘꓶ ꓕꓲ ꓟ ꓗꓪ ꓐꓰ ꓖꓴ ꓟꓳꓸ ꓖꓶ ꓐꓯˍ ꓫꓵꓽ꓿ ꓮ ꓡꓲ ꓬꓰ ꓕꓯ ꓠꓬ ꓛꓬꓻ ꓡꓰ꓾ ꓮ ꓡꓲ ꓕꓲ ꓫꓵꓽ ꓟ ꓠꓬ ꓝꓴꓲ ꓥ ꓐꓯˍ ꓟ ꓠꓬ ꓪꓴ-ꓢ ꓕꓳ ꓶ ꓗꓪ ꓐꓯ ꓔ ꓫꓵꓽ꓿ ꓮ ꓕꓯ ꓐꓯ ꓟꓸ ꓟꓲ ꓝꓲꓸ ꓕꓱ ꓟ ꓗꓪ ꓐꓰ ꓕꓱ ꓠꓴ ꓬꓰˍ ꓟ ꓠꓬ ꓟꓽ ꓜꓳꓽ ꓡꓰ ꓕꓱ ꓕꓲ ꓔꓳꓸ ꓙꓳˍ ꓥ ꓐꓯˍ ꓟ ꓖꓴ ꓟꓳꓸ ꓖꓶ ꓕꓱ ꓡꓱ ꓐꓯˍ ꓫꓵꓽ꓿ ꓪꓴꓸ ꓡꓰ ꓠꓬꓲ ꓞꓳ ꓤ ꓙꓲ ꓚꓱꓹ ꓥꓳꓽ ꓡꓰˍ ꓟꓲ ꓟꓸ ꓟꓲ ꓕꓱ ꓟ ꓗꓪ ꓚꓱꓹ ꓔꓱꓹ ꓡꓰ ꓝꓲ ꓠ ꓗꓹ꓾ ꓞꓳ ꓙꓳˍ ꓟ ꓗꓪ ꓥꓳꓽ ꓡꓰˍ ꓟꓲ ꓟꓸ ꓟꓲ ꓕꓱ ꓟ ꓗꓪ ꓐꓰ ꓔꓱꓹ ꓡꓰ ꓝꓲ ꓠ ꓗꓹ ꓫꓵꓽ꓿ ꓔꓱꓹ ꓡꓰ ꓝꓲ ꓠꓹ ꓟ ꓐꓱ ꓶ ꓣꓱꓽ ꓬꓯꓼ ꓥ ꓓꓴ꓾ ꓙꓲ ꓖꓴ ꓙꓳˍ ꓥ ꓓꓴ꓾ ꓛꓬꓻ ꓖꓴ ꓥꓳꓽ ꓖꓴ ꓟꓳꓸ ꓖꓶ ꓠꓹ ꓟ ꓐꓱ ꓫꓵꓽ ꓥ꓿ ꓢ ꓘꓶꓽ ꓕꓲ ꓘꓶꓽ ꓟ ꓢꓲ ꓠꓬꓲ ꓮ ꓡꓲ ꓐꓯˍ꓾ ꓔꓱꓹ ꓡꓰ ꓝꓲ ꓠꓹ ꓟ ꓐꓱ ꓶ ꓙ ꓖꓴ ꓠꓬꓲꓽ ꓚꓱꓹ ꓙꓳˍ ꓥ ꓥ꓿ ꓖꓳꓽ ꓖꓳꓽ ꓧꓶꓸ ꓧꓶꓸ ꓟ ꓕꓲ ꓚꓱꓹ꓾ ꓔꓱꓹ ꓔꓱꓹ ꓙꓰˍ ꓟ ꓕꓲ ꓚꓱꓹ ꓕꓲ ꓙꓳˍ ꓫꓵꓽ꓿ ꓪꓴ-ꓢ ꓚꓱꓹ ꓠꓬ ꓡꓰ ꓚꓱꓹ ꓟ ꓥ꓿ ꓔꓱꓹˍ ꓟ ꓚꓱꓹ ꓥ ꓫꓵꓽ꓿ ꓡꓯꓽ ꓘꓳ ꓡꓯꓽ ꓶꓸ ꓡꓯꓽ ꓙ ꓡꓯꓽ ꓶꓸ ꓥ ꓕꓲ ꓛꓱꓽ ꓧꓶꓸ ꓙꓰ ꓖꓳ ꓛꓱꓽ ꓧꓶꓸ ꓙꓰˍ ꓠꓬ ꓪꓴ-ꓢ ꓚꓱꓹ ꓟꓽ ꓥ ꓫꓵꓽ꓿ ꓧꓶꓸ ꓙꓰ ꓐꓷˍ ꓠꓬ ꓡꓰ ꓬꓰ ꓐꓯˍ ꓟꓸ ꓟꓲ ꓗꓪ ꓠꓬ ꓔꓱꓹ ꓡꓰ ꓝꓲ ꓐꓯˍ ꓫꓵꓽ꓿ ꓖꓳ ꓡꓱ ꓠꓬ ꓧꓶꓸ ꓡꓰ ꓟ ꓡ ꓞꓳ꓾ ꓙꓲ ꓧꓶꓸ ꓡꓰ ꓟ ꓡ ꓞꓳ꓾ ꓛꓳ ꓧꓶꓸ ꓡꓰ ꓟ ꓡ ꓞꓳ ꓔꓯ ꓔꓱꓹ ꓡꓰ ꓝꓲ ꓠꓹ ꓟ ꓠꓬ ꓮꓸ ꓫꓵ ꓣꓱꓽ ꓬꓯꓼ ꓥ꓿ ꓪꓴ-ꓢ ꓐꓯ ꓘꓶ ꓕꓱ ꓟ ꓥ ꓫꓵꓽ꓿ ꓕꓱ ꓟ ꓠꓲꓹ ꓟ ꓠꓯꓸꓼ ꓗꓪ ꓟꓽ ꓓꓵꓽ ꓡꓰ ꓔ ꓑꓳꓸ ꓠꓬ ꓔꓱꓹ ꓡꓰ ꓟꓽ ꓓ꓿ ꓖꓳꓽ ꓖꓳꓽ ꓧꓶꓸ ꓧꓶꓸ ꓙꓰˍ ꓥꓳ꓿ ꓙꓲˍ ꓟꓲ ꓙꓲ ꓧꓶꓸ ꓙꓰˍ ꓥꓳ꓾ ꓛꓳˍ ꓟꓲ ꓛꓳ ꓧꓶꓸ ꓙꓰˍ ꓥꓳ꓿ ꓖꓳ ꓡꓱ ꓟꓲ ꓟꓽ ꓧꓶꓸ ꓙꓰ꓾ ꓧꓶꓸ ꓙꓰ ꓟ ꓔꓯ ꓟꓲ ꓔꓱꓹ ꓡꓰ ꓝꓲˍ ꓟ ꓠꓬ ꓐꓯ ꓘꓶ ꓕꓱ ꓟ ꓔꓱꓹˍ ꓟ ꓐꓯ ꓘꓶ ꓔꓯ ꓣꓴ ꓕꓶꓻ ꓔ ꓕꓯ ꓢꓲ ꓡꓲ ꓔꓱꓹ ꓡꓰˍ ꓥ ꓥ꓿ ꓬꓰ-ꓢꓴ ꓟꓽ ꓡ ꓧꓶꓸ ꓕꓯ ꓡ ꓢꓴ ꓕꓲ ꓣꓳ ꓟ ꓔꓯ ꓟꓬ ꓡꓰ ꓐꓯˍ꓾ ꓬꓳ-ꓦ ꓕꓱ ꓡꓱ ꓐꓯˍ ꓥ꓿ ꓬꓳ-ꓦ ꓡꓰ ꓐꓯˍ ꓕꓯ ꓖꓳꓽ ꓖꓳꓽ ꓧꓶꓸ ꓧꓶꓸ ꓟ ꓡꓰ ꓗꓷ ꓡꓰ ꓝꓲ ꓐꓯˍ꓾ ꓔꓱꓹ ꓡꓰ ꓝꓲ ꓙꓳ꓿ ꓟꓴ ꓟꓴ ꓵ ꓵ ꓟ ꓔꓯ ꓡꓰ ꓗꓷ ꓡꓰ ꓝꓲ ꓐꓯˍ꓾ ꓓꓲ ꓡꓰ ꓝꓲ ꓙꓳ꓿ ꓖꓳꓽ ꓖꓳꓽ ꓧꓶꓸ ꓧꓶꓸ ꓟꓴ ꓟꓴ ꓵ ꓵ ꓟ ꓠꓬ ꓮꓸ ꓫꓵ ꓔꓯ ꓐꓯ ꓔꓬ꓾ ꓠꓲꓹ ꓟ ꓔꓯ ꓐꓯ ꓔꓬ ꓫꓵꓽ ꓥ꓾ ꓡ ꓞꓳ ꓬꓲ ꓫꓱꓹ ꓔꓯ ꓐꓯ ꓔꓬ ꓫꓵꓽ꓾ ꓡ ꓞꓳ ꓠꓲꓹ ꓟ ꓔꓯ ꓐꓯ ꓔꓬ ꓫꓵꓽ꓿ ꓪꓴ-ꓢ ꓐꓯ ꓘꓶ ꓕꓱ ꓟ ꓘꓳ ꓣꓴ ꓟꓶ ꓡꓰ ꓢꓲ ꓠꓬꓲ ꓕꓱ ꓟ ꓠꓯꓸꓼ ꓗꓪ ꓞꓳ ꓙꓳ ꓢꓯꓸ ꓔꓬ ꓠꓬ ꓟꓳꓻ ꓟꓳꓻ ꓵ ꓵ ꓟ ꓟꓲ ꓒꓲꓽ ꓒꓲꓽ ꓠꓬꓲ ꓗꓷ ꓡꓰ ꓫꓵꓽ꓿ ꓖꓳ ꓖꓳ ꓧꓶꓸ ꓧꓶꓸ ꓟ ꓟꓲ ꓔꓱꓹ ꓔꓱꓹ ꓗꓷ ꓡꓰ ꓫꓵꓽ꓿ ꓖꓳ ꓡꓱ ꓠꓬꓲ ꓠꓬꓲꓸ ꓠꓬꓲ ꓬꓳ-ꓦ ꓡꓰ ꓢꓴ ꓐꓴˍ ꓟꓲ ꓖꓳ ꓡꓱ ꓧꓶꓸ ꓡꓰ ꓕꓯ ꓟꓳꓻ ꓟꓳꓻ ꓵ ꓵ ꓗꓷ ꓡꓰ ꓕꓯ ꓔꓱꓹ ꓡꓰ ꓠꓹ ꓟ ꓟꓸ ꓟꓲ ꓕꓱ ꓟ ꓣꓱꓽ ꓠ ꓗꓹ ꓥ ꓐꓯ ꓫꓵꓽ꓿ ꓖꓳ ꓡꓱ ꓠꓬꓲ ꓟꓸ ꓟꓲ ꓣꓱꓽ ꓟꓽ ꓬꓰꓳ ꓐꓯˍ ꓟ ꓠꓬ ꓪꓴ-ꓢ ꓐꓯ ꓘꓶ ꓟꓽ ꓥ ꓐꓯ ꓫꓵꓽ ꓥ꓿ ꓝꓮꓲ ꓕꓲ ꓫꓵꓽ ꓙꓳˍ ꓮꓸ ꓫꓵ ꓬꓰ ꓠ ꓥ ꓐꓯˍ ꓙꓲˍ ꓟ ꓗꓪ ꓜꓻ ꓓꓰꓼ ꓡꓰ ꓝꓲ ꓠꓹ ꓟ ꓥ ꓡꓳ ꓣꓳ꓿ ꓜꓻ ꓓꓰꓼ ꓡꓰ ꓝꓲ ꓐꓯ ꓕꓲ ꓘꓶꓽ ꓟ ꓢꓷꓸˍ ꓡꓲ ꓓꓰꓼ ꓡꓰ ꓖꓶ ꓐꓯ ꓠ ꓗꓹ ꓥꓳ ꓥ꓿ ꓟꓯꓼ ꓬꓰ ꓢꓴ ꓠꓬ ꓟꓽ ꓡꓲ ꓡꓲ ꓟꓯꓼ ꓬꓰ ꓗꓪ ꓬꓰ ꓟꓽ ꓠ ꓥ꓾ ꓬꓰ ꓟꓽ ꓐ ꓡ ꓥ꓿ ꓟꓯꓼ ꓒ ꓕꓲ ꓪꓽ ꓟ ꓕꓱ ꓡꓱ ꓐꓯˍ ꓓꓴ ꓖꓳ ꓡꓴ ꓗꓷ ꓡꓴꓽ ꓟꓯꓻ ꓢꓴ ꓥꓪ ꓟꓯꓼ ꓬꓲ ꓫꓵꓽ ꓕꓲ ꓪꓽ ꓟ ꓮ ꓡꓲ ꓐꓯ ꓐꓯ ꓕꓯ ꓑꓳ ꓩꓴ ꓡꓯꓽ ꓘꓳ ꓐꓶ ꓡꓯꓽ ꓘꓳ ꓢꓰ ꓡꓯꓽ ꓘꓳ ꓖꓳ ꓗꓪ ꓑꓲ ꓠꓬ ꓥꓪ ꓕꓲ ꓡꓰ ꓬꓰ ꓥꓪ ꓖꓳ ꓡꓱ ꓬꓰ ꓥꓪ ꓐꓯˍ ꓟ ꓮꓽ ꓗꓸ ꓐꓯ ꓗꓷ ꓔ ꓙꓳ꓿ ꓠꓲꓹ ꓪꓴꓽˍ ꓟ ꓟꓽ ꓓꓳ꓾ ꓑꓶꓸˍ ꓟ ꓟꓽ ꓓꓳ꓾ ꓑꓶꓸ ꓡꓰ ꓥꓪ ꓕꓲ ꓡꓰ ꓬꓰ ꓥꓪ ꓖꓳ ꓡꓱ ꓬꓰ ꓥꓪ ꓐꓯˍ ꓟ ꓮꓽ ꓟꓬꓸ ꓐꓯ ꓗꓷ ꓔ ꓙꓳ꓿ ꓖꓳ ꓡꓱ ꓥ ꓟꓬ ꓝꓲꓸ ꓝꓲ ꓢꓰ ꓡꓯꓽ ꓘꓳ ꓖꓴ ꓗꓪ ꓑꓲ ꓕꓯ ꓑꓳ ꓩꓴ ꓡꓯꓽ ꓘꓳ ꓖꓴ ꓗꓪ ꓑꓲ ꓕꓯ ꓠꓬ ꓬꓯꓼ ꓗꓪ ꓡꓴꓽ ꓟꓯꓻ ꓢꓴ ꓬꓲ ꓗꓷ ꓔ ꓕꓯ ꓛꓴꓽ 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 ꓔꓲ ꓓꓻ ꓙꓳ ꓔꓲ ꓩꓴ ꓡꓰ ꓟꓽ ꓩꓴ ꓡꓯꓽ ꓘꓳ ꓕꓯ ꓡꓰ ꓟꓽ ꓐꓶ ꓡꓯꓽ ꓘꓳ ꓕꓯ ꓡꓰ ꓛꓱꓽ ꓟꓽ ꓓꓳ ꓙꓳ꓿ ꓬꓯꓼ ꓗꓪ ꓡꓴꓽ ꓲ ꓡꓯꓽ ꓘꓳ ꓘꓰꓸ ꓗꓸ ꓘꓰꓸ ꓗꓸ ꓘꓰꓸ ꓗꓸ ꓘꓰꓸ ꓗꓸ ꓔꓲ ꓓꓻ ꓙꓳ꓿ ꓮ ꓕꓯ ꓟꓯꓼ ꓒ ꓐꓯˍ ꓟ ꓠꓬ ꓑꓲ ꓢꓲ ꓡꓲ ꓔꓬ ꓟꓽ ꓪꓴꓸ ꓔꓬ ꓕꓲ ꓐꓯ ꓫꓵꓽ ꓥ꓿ ꓮ ꓕꓯ ꓟ ꓔꓬ ꓟꓽ ꓠ ꓙꓳ꓿ ꓛꓱꓽ ꓟꓽ ꓓꓳ ꓙꓳ꓿ ꓘꓰꓸ ꓗꓸ ꓘꓰꓸ ꓗꓸ ꓘꓰꓸ ꓗꓸ ꓘꓰꓸ ꓗꓸ ꓕꓲ ꓐꓯ ꓙꓳ꓿ ꓮꓸ ꓫꓵ ꓑꓶꓸ ꓓꓴ ꓢꓰ ꓡꓯꓽ ꓘꓳ ꓖꓴ ꓗꓪ ꓬꓲ ꓕꓱ ꓡꓱ ꓗꓹ ꓟꓽ ꓜꓻ ꓓꓰꓼ ꓔ ꓫꓵꓽ ꓟꓽ ꓡꓲꓸ ꓗꓷ ꓔ ꓫꓵꓽ꓿ ꓖꓳ ꓟ ꓑꓶꓸ ꓓꓴ ꓦ ꓡꓱ ꓢꓴ ꓥ ꓟꓲ ꓙꓲˍ ꓟ ꓟꓬꓱꓽ ꓗꓪ ꓜꓻ ꓓꓰꓼ ꓡꓰ ꓝꓲ ꓐꓯˍ ꓫꓵꓽ꓿ ꓡꓲꓸ ꓗꓷ ꓔ ꓟ ꓒꓬꓱꓼ ꓡ ꓝꓲ ꓐꓯˍ ꓫꓵꓽ꓿ ꓮ ꓕꓯ ꓣꓳ ꓡꓲꓸ ꓠꓹ ꓟ ꓗꓪ ꓡꓲꓸ ꓠ ꓗꓹ ꓐꓯˍ ꓟ ꓙꓲꓽ꓾ ꓮ ꓡꓲ ꓢꓳ ꓠ ꓗꓹ ꓐꓯˍ ꓟ ꓙꓲꓽ ꓠꓬ ꓟꓸ ꓟꓲ ꓕꓱ ꓟ ꓗꓪ ꓢꓲ ꓙꓳˍ ꓫꓵꓽ꓿ ꓮ ꓕꓯ ꓟꓸ ꓟꓲ ꓕꓱ ꓟ ꓠꓬ ꓦ ꓚꓱꓹ ꓗꓪ ꓡꓲꓸ ꓓꓰꓼ ꓡꓰ ꓠꓹ ꓟ ꓜꓻ ꓓꓰꓼ ꓡꓰ ꓠꓹ ꓟ ꓬꓲ ꓙꓲ ꓖꓴ ꓙꓳˍ ꓥ ꓙꓳ꓿ ꓖꓳ ꓡꓱ ꓠꓬꓲ ꓕꓱ ꓟꓬ ꓫꓵꓽ ꓐꓱ ꓶ ꓙꓲ ꓖꓴ ꓙꓳˍ ꓟ ꓑꓶꓸ ꓓꓴ ꓠꓬꓲꓸ ꓠꓬꓲ ꓣꓳ ꓔꓯ ꓪꓴ-ꓢ ꓡꓰ ꓢꓯꓼ ꓧꓳꓽ ꓔ ꓟ ꓐꓯ ꓘꓶꓽ ꓟꓶ ꓢꓴ ꓖꓳ ꓕꓲ ꓧꓳꓽ ꓡꓰ ꓐꓳ ꓔ ꓫꓵꓽ꓿ ꓐꓳ ꓔ ꓟ ꓐꓯ ꓘꓶꓽ ꓕꓱ ꓟ ꓐꓳ ꓢꓴ ꓐꓴ ꓫꓵꓻ ꓖꓴ ꓡꓰ ꓥ ꓟꓲ ꓪꓽ ꓡꓰ ꓐꓳ ꓚꓲꓸ ꓔ ꓟ ꓠꓬ ꓣꓳ ꓔꓯ ꓡꓯꓼ ꓙꓱ ꓩꓴ ꓡ ꓫꓵꓽ꓿ ꓣꓳ ꓔꓯ ꓡꓯꓼ ꓙꓱ ꓢꓲ ꓣꓳ ꓘꓴꓻ ꓣꓴ ꓟꓶ ꓡꓰ ꓕꓯ ꓪꓴ-ꓢ ꓙꓲꓽ ꓪ ꓪꓴ-ꓢ ꓐꓯ ꓘꓶꓽ ꓮ ꓡꓲ ꓥ ꓠꓬ ꓡꓰ ꓘꓴꓻ ꓣꓴ ꓟꓶˍ ꓟ ꓑꓶꓸ ꓓꓴ ꓣꓳ ꓥ ꓟꓲ ꓕꓱ ꓟ ꓔꓯ ꓵ ꓢꓲ ꓢꓳ ꓢꓲ ꓠꓬꓲ ꓛꓳ ꓢꓴ ꓔꓯ ꓟꓲ ꓕꓱ ꓟ ꓟꓸ ꓖꓶ ꓕꓱ ꓡꓱ ꓬꓰ ꓠ ꓗꓹ ꓥ꓿ ꓕꓱ ꓟ ꓪꓴ-ꓢ ꓬꓲ ꓠꓲꓹ ꓡꓶꓽ ꓥ ꓥ꓿ ꓣꓳ ꓟ 9 ꓕꓱ 17 ꓝꓲ꓾ 9 ꓕꓱ 17 ꓗꓪ ꓕꓱ ꓡꓱ ꓐꓯˍ ꓥ꓿ ꓮ ꓡꓲꓳ ꓐꓯ ꓠꓬ ꓕꓳ ꓶ ꓗꓪ ꓥꓪ ꓠꓬ ꓠꓴ ꓗꓪ ꓐꓰ ꓪꓽ ꓠꓬꓲˍ ꓟ ꓟꓳꓸ ꓖꓶ ꓠꓹ ꓟ ꓐꓰ ꓥꓪ ꓟꓬꓱ ꓠꓬ ꓟꓵꓽ ꓗꓳꓹ ꓓꓵ ꓓꓴ ꓚ ꓒꓬꓱ ꓙꓰ ꓝꓲ ꓠꓹ ꓟ ꓠꓴ ꓔꓯ ꓥꓪ ꓡꓰ ꓪ ꓔꓲ ꓣꓱꓽ ꓝꓲꓳ ꓐꓰ ꓩ-ꓣꓳ ꓔꓯ ꓐꓯˍ ꓡꓳ꓿ ꓖꓳ ꓠꓬ ꓩ-ꓣꓳ ꓪ ꓔꓲ ꓣꓱꓽˍ ꓟ ꓮꓽ ꓟ ꓡꓰ ꓣꓱꓽ ꓝꓲ ꓫꓵꓽ ꓥ ꓐꓯˍ꓾ ꓪꓴ-ꓢ ꓡꓰ ꓣꓱꓽ ꓝꓲˍ ꓓꓴ꓿ ꓟꓽ ꓦ ꓡꓱ ꓢꓴ ꓕꓲ ꓪꓽ ꓔꓯ ꓐꓯ ꓔꓬ ꓫꓵꓽ ꓥ ꓥ꓿ ꓟꓽ ꓦ ꓡꓱ ꓢꓴ ꓕꓲ ꓪꓽ ꓟ ꓪ ꓔꓲ ꓣꓱꓽ ꓔꓬ ꓟ ꓪꓴ-ꓢ ꓡꓰ ꓣꓱꓽ ꓝꓲˍ ꓓꓴ꓿ ꓮꓸ ꓫꓵ ꓬꓰ ꓠꓹ ꓟ ꓐꓱ ꓶ ꓬꓲ ꓔꓯ ꓣꓱꓽ ꓝꓲˍ ꓓꓴ ꓐꓯ꓿ ꓪꓴ-ꓢ ꓪꓽ ꓠꓬꓲˍ ꓟ ꓪꓴ-ꓢ ꓟꓲ ꓓꓳꓽ ꓠꓬ ꓡꓰ ꓗꓷ ꓡꓰ ꓠꓹ ꓟ ꓥ꓿ ꓕꓲ ꓟꓲ ꓠꓯ ꓡꓱꓸꓼ ꓒꓬꓱ ꓬꓰ ꓠꓹ ꓟ ꓪꓴ-ꓢ ꓡꓰ ꓬꓲ ꓔꓯ ꓪ ꓔꓲ ꓣꓱꓽ ꓝꓲˍ ꓥ ꓓꓴ꓿ ꓣꓱꓽ ꓪ ꓔꓲ ꓣꓱꓽ ꓝꓲˍ ꓟ ꓟꓸ ꓟꓲ ꓕꓱ ꓟ ꓠꓬ ꓮꓽ ꓟ ꓡꓰ ꓐꓳ ꓔ꓿ ꓟꓳ-ꓫꓲ ꓡꓰ ꓐꓳ ꓔ ꓫꓵꓽ꓿ ꓟꓳ-ꓫꓲ ꓔꓯ ꓪꓴ-ꓢ ꓡꓰ ꓐꓯ ꓘꓶꓽ ꓖꓶ ꓢꓲ ꓠꓬꓲ ꓟꓳ-ꓫꓲ ꓡꓰ ꓐꓳ ꓔ ꓝꓲ ꓫꓵꓽ꓿ ꓖꓳ ꓠꓬ ꓪꓴ-ꓢ ꓐꓯ ꓘꓶꓽ ꓕꓱ ꓟ ꓠꓬ ꓪꓴ-ꓢ ꓟꓬꓱ ꓓꓳꓽ ꓐꓯ ꓒꓬꓱ ꓙꓰ ꓠꓹ ꓟ ꓟꓽ ꓦ ꓡꓱ ꓢꓴ ꓗꓳ ꓡꓳ ꓗꓪ ꓟꓲ ꓒꓬꓱ ꓙꓰ ꓠꓹ ꓟ ꓪꓴ-ꓢ ꓡꓰ ꓡꓯꓼ ꓙꓱ ꓔ ꓟ ꓥꓳ꓿ ꓖꓳ ꓡꓱ ꓠꓬꓲ ꓠꓬꓲꓸ ꓠꓬꓲ ꓣꓳ ꓔꓯ ꓘꓴꓻ ꓣꓴ ꓟꓶ ꓡꓰ ꓕꓯ ꓣꓳ ꓐꓱ ꓶ ꓡꓰ ꓗꓷ ꓔ ꓓꓴ ꓟꓽ ꓥ꓿ ꓢꓴ ꓔꓯ ꓟꓸ ꓖꓶ ꓕꓯ ꓟꓲ ꓣꓳ ꓓꓳꓽ ꓣꓳ ꓚꓲ ꓛꓬ ꓓꓵꓽ ꓙꓽˍ ꓟ ꓟꓸ ꓖꓶ ꓓꓴ ꓟꓽ ꓥ꓿ ꓪꓴ-ꓢ ꓐꓯ ꓘꓶꓽ ꓗꓪ ꓙꓳˍ ꓟ ꓟꓸ ꓖꓶ ꓕꓯ ꓢꓲ ꓪꓴ-ꓢ ꓟꓲ ꓓꓳꓽ ꓓꓳ ꓡ ꓥ ꓥ꓿ ꓣꓳ ꓓꓵꓽ ꓙꓽˍ ꓟ ꓡꓰ ꓟꓸ ꓔꓬ ꓐꓷˍ ꓠꓬ ꓟꓸ ꓒ ꓕꓲ ꓕꓲ ꓣꓳ ꓟ ꓖꓳ ꓡꓱ ꓠꓬꓲ ꓡꓰ ꓐꓯˍ ꓟ ꓟꓸ ꓒ ꓬꓲ ꓟꓲ ꓓꓳꓽ ꓟ ꓓꓳ ꓡ ꓫꓵꓽ꓿ ꓪꓴ-ꓢ ꓐꓯ ꓘꓶꓽ ꓟꓸ ꓔꓬ ꓐꓯˍ ꓠꓬ ꓪꓴ-ꓢ ꓐꓯ ꓘꓶꓽ ꓕꓱ ꓟ ꓑ ꓙꓽ ꓢꓴ ꓐꓴ ꓢꓴ ꓟꓶ ꓢꓴ ꓐꓴ ꓢꓷꓸ ꓡꓰˍ ꓫꓵꓽ꓿ ꓮ ꓕꓯ ꓪꓴ-ꓢ ꓟꓲ ꓓꓳꓽ ꓓꓳ ꓡ ꓫꓵꓽ꓿ ꓖꓳ ꓡꓱ ꓪꓴ-ꓢ ꓟꓲ ꓓꓳꓽ ꓓꓳ ꓡ ꓠꓹ ꓟ ꓠꓬ ꓪꓴ-ꓢ ꓠꓬ ꓬꓲ ꓐꓯ ꓘꓶꓽ ꓔꓯˍ ꓟꓲ ꓣꓱꓽˍ ꓥꓳ꓿ ꓟꓽ ꓦ ꓡꓱ ꓢꓴ ꓪ ꓔꓲ ꓔꓯˍ ꓟꓲ ꓣꓱꓽˍ ꓥꓳ꓿ ꓠꓬꓲꓸ ꓠꓬꓲ ꓣꓳ ꓘꓴ ꓜꓲ ꓞꓳ ꓔꓯˍ ꓟꓲ ꓣꓱꓽˍ ꓥꓳ꓿ ꓬꓲ ꓔꓶ ꓙꓱꓽ ꓠꓬ ꓪꓴ-ꓢ ꓐꓯ ꓘꓶꓽ ꓢꓷꓸ ꓡꓰ ꓠꓹ ꓟ ꓪꓴ-ꓢ ꓔꓶ ꓙꓱꓽ ꓞꓳ ꓫꓵꓽ ꓞꓳ ꓙꓲꓽ ꓗꓳ ꓡꓳ ꓗꓪ ꓒꓬꓱ ꓙꓰ ꓠꓹ ꓟ ꓥ ꓥ꓿ ꓖ-ꓡ-ꓕꓲ-ꓬ 3 ꓕꓱ 8 ꓝꓲ꓾ ꓖ-ꓡ-ꓕꓲ-ꓬ 3 ꓕꓱ 8 ꓝꓲ ꓗꓪ ꓕꓱ ꓡꓱ ꓐꓯˍ ꓥ꓿ ꓪꓴ-ꓢ ꓡꓰ ꓐꓶꓽ ꓞꓳ ꓔꓯ ꓙꓵꓻ ꓠꓲꓹ ꓗꓪ ꓐꓰ ꓙꓵꓻ ꓫꓬꓹ ꓟ ꓚꓬꓹ ꓖꓶˍ ꓥꓳ ꓐꓰ ꓶꓼ ꓓꓳ ꓫꓱꓹ ꓓꓳ ꓕꓱ ꓟ ꓠꓬ ꓧꓶꓸ ꓕꓯˍ ꓡꓰ ꓢꓲꓽ ꓫꓬ ꓕꓳ ꓶ ꓗꓪ ꓐꓰ ꓮ-ꓐ-ꓡ-ꓦ ꓔꓯ ꓢꓷꓸ ꓡꓰ ꓝꓲ ꓢꓲ ꓞꓳ ꓫꓵꓽ ꓮꓽ ꓙꓵ ꓠꓬ ꓠꓴ ꓗꓪ ꓐꓰ ꓶꓼ ꓙꓳ ꓫꓱꓹ ꓙꓳˍ ꓥꓳ ꓐꓰ ꓐꓯ ꓖꓶ ꓗꓷꓳ꓿ ꓶꓼ ꓓꓳ ꓫꓱꓹ ꓓꓳ ꓕꓱ ꓟ ꓬꓲ ꓪꓴꓸ ꓕꓯ ꓮꓽ ꓟ ꓘꓴ ꓣꓴ ꓟꓶ ꓡꓰ ꓫꓵꓽ ꓥ ꓐꓯˍ꓿ ꓮ-ꓐ-ꓡ-ꓦ ꓟꓶ ꓡꓰꓳ ꓓꓴ꓿ ꓮ-ꓐ-ꓡ-ꓦ ꓗꓪ ꓐꓰ ꓞꓳ ꓫꓵꓽ ꓥ ꓔ ꓑꓳꓸ ꓶꓼ ꓙꓳ ꓫꓱꓹ ꓙꓳˍ ꓥꓳ ꓐꓯˍ ꓟ ꓠꓬ ꓮ-ꓐ-ꓡ-ꓦ ꓐꓯ ꓗꓷ ꓕꓯ ꓮ-ꓐ-ꓡ-ꓦ ꓗꓪ ꓐꓰ ꓮ-ꓐ-ꓡ-ꓦ ꓞꓲꓼ ꓤ ꓡꓯꓹ ꓤ ꓐꓴ ꓶꓼ ꓙꓳ ꓫꓱꓹ ꓙꓳˍ ꓟ ꓮ ꓡꓲ ꓟꓽ ꓞꓲ ꓞꓳ ꓫꓵꓽ ꓥ ꓕ ꓑꓳꓸ ꓶꓼ ꓙꓳ ꓫꓱꓹ ꓙꓳˍ ꓓꓴ꓿ ꓠꓬꓲꓸ ꓠꓬꓲ ꓣꓳ ꓐꓴ ꓠꓬ ꓮ-ꓐ-ꓡ-ꓦ ꓞꓲꓼ ꓤ ꓡꓯꓹ ꓤ ꓐꓯ ꓕꓯ ꓧꓪꓽ ꓕꓲ ꓒꓳꓹ ꓗꓪ ꓐꓯ ꓕꓯ ꓟꓽ ꓥ ꓥ꓿ ꓦ ꓕꓲ ꓒꓳꓹ ꓗꓪ ꓐꓯ ꓕꓯ ꓠꓬꓲ ꓥ ꓫꓵꓽ꓿ ꓮꓸ ꓫꓵ ꓑꓶꓸ ꓓꓴ ꓣꓳ ꓠꓬ ꓦ ꓕꓲ ꓒꓳꓹ ꓗꓪ ꓮ-ꓐ-ꓡ-ꓦ ꓞꓲꓼ ꓤ ꓡꓯꓹ ꓤ ꓧꓳꓹ ꓡꓰ ꓙꓵꓻ ꓠꓲꓹ ꓑꓶꓸ ꓓꓴ꓿ ꓮ-ꓐ-ꓡ-ꓦ ꓔꓯ ꓙꓵꓻ ꓫꓬꓼ ꓟ ꓚꓬꓹ ꓖꓶˍ ꓟ ꓠꓬ ꓙꓵꓻ ꓠꓲꓹ ꓑꓶꓸ ꓓꓴ꓿ ꓮ-ꓐ-ꓡ-ꓦ ꓔꓯ ꓠꓴ ꓗꓪ ꓐꓰ ꓕꓲ ꓟꓲ ꓠꓯ ꓡꓱꓸ ꓢꓴ ꓶꓼ ꓙꓳ ꓫꓱꓹ ꓙꓳˍ ꓥꓳ ꓐꓯˍ ꓟ ꓟꓲ ꓙꓵꓻ ꓠꓲꓹ ꓑꓶꓸ ꓓꓴ ꓥ ꓫꓵꓽ꓿ ꓮ ꓕꓯ ꓙꓵꓻ ꓠꓲꓹ ꓔꓯ ꓘꓳ ꓣꓴ ꓟꓶ ꓢꓴ ꓥ ꓕ ꓑꓳꓸ ꓠꓬ ꓮ-ꓐ-ꓡ-ꓦ ꓬꓲ ꓞꓲꓼ ꓤ ꓡꓯꓹ ꓤ꓿ ꓠꓬꓲꓸ ꓠꓬꓲ ꓣꓳ ꓐꓴˍ ꓟꓲ ꓮ-ꓐ-ꓡ-ꓦ ꓞꓲꓼ ꓤ ꓡꓯꓹ ꓤ꓿ ꓬꓲ-ꓢꓷ-ꓡꓰ ꓐꓴˍ ꓟꓲ ꓮ-ꓐ-ꓡ-ꓦ ꓞꓲꓼ ꓤ ꓡꓯꓹ ꓤ꓿ ꓖꓳ ꓡꓱˍ ꓟꓲ ꓮ-ꓐ-ꓡ-ꓦ ꓞꓲꓼ ꓤ ꓡꓯꓹ ꓤ ꓚꓵ ꓟꓽ ꓥ ꓟ ꓬꓲ-ꓢꓷ-ꓡꓰ ꓐꓴ ꓮꓽ ꓟꓬꓹ ꓙꓳ ꓥ ꓥ꓿ ꓠꓬꓲꓸ ꓠꓬꓲ ꓬꓲ-ꓢꓷ-ꓡꓰ ꓐꓴ ꓙꓱ-ꓣꓴ-ꓢ-ꓡꓱ ꓗꓪ ꓟꓲ-ꓢ-ꓬ ꓡꓯꓹ ꓐꓰ ꓪꓽ ꓘꓴ ꓔꓬ ꓢ ꓟꓬ ꓙꓳˍ ꓥ ꓥ꓿ ꓟꓲ-ꓢ-ꓬ ꓮꓸ ꓟꓲ ꓡꓯꓼ ꓕꓱ ꓡꓱ ꓪꓽ ꓘꓴ ꓔꓬ ꓫꓵꓽ꓿ ꓮꓸ ꓫꓵ ꓑꓶꓸ ꓓꓴ ꓖꓳ ꓡꓱ ꓘꓴ ꓔꓬ꓿ ꓬꓰ-ꓢꓴ ꓔꓯ ꓠꓬ ꓪꓽ ꓠꓬ ꓟꓲ-ꓢ-ꓬ ꓥꓳ ꓐꓰ ꓟꓽ ꓙꓲˍ ꓫꓵꓽ꓿ ꓟꓽ ꓡ ꓢꓰꓽ ꓐꓯ ꓔꓬ ꓫꓵꓽ꓿ ꓖꓳ ꓕꓲ ꓧꓳꓽ ꓟ ꓠꓬ ꓮ-ꓐ-ꓡ-ꓦ ꓞꓲꓼ ꓤ ꓡꓯꓹ ꓤ ꓚꓵ ꓟꓽ ꓥ ꓫꓵꓽ꓿ ꓧꓪꓽ ꓕꓲ ꓒꓳꓹ ꓗꓪ ꓠꓬ ꓮ-ꓐ-ꓡ-ꓦ ꓞꓲꓼ ꓤ ꓡꓯꓹ ꓤ ꓥ ꓟꓲ ꓦ ꓕꓲ ꓒꓳꓹ ꓗꓪ ꓠꓬ ꓮ-ꓐ-ꓡ-ꓦ ꓞꓲꓼ ꓤ ꓡꓯꓹ ꓤ ꓟꓽ ꓥ ꓫꓵꓽ꓿ ꓖꓳ ꓡꓱ ꓟꓲ ꓬꓰ-ꓢꓴ ꓙꓲ-ꓢꓴ ꓔꓯ ꓙꓲ ꓢꓲ ꓘꓳ ꓣꓴ ꓗꓷ ꓢꓴ ꓖꓳ ꓕꓲ ꓧꓳꓽ ꓠꓬ ꓧꓪꓽ ꓕꓲ ꓒꓳꓹ ꓗꓪ ꓥ ꓟꓲ ꓮ-ꓐ-ꓡ-ꓦ ꓞꓲꓼ ꓤ ꓡꓯꓹ ꓤ꓾ ꓦ ꓗꓪ ꓟꓲ ꓮ-ꓐ-ꓡ-ꓦ ꓞꓲꓼ ꓤ ꓡꓯꓹ ꓤ꓿ ꓬꓲ-ꓢꓷ-ꓡꓰ ꓐꓴ ꓠꓬ ꓖꓳ ꓡꓱ ꓗꓹ꓿ ꓐꓶꓽ ꓞꓳ ꓥ ꓟꓲ ꓶꓼ ꓓꓳ ꓫꓱꓹ ꓓꓳ ꓕꓱ ꓟ ꓔꓯ ꓙꓲ ꓢꓲ ꓘꓳ ꓣꓴ ꓟꓶ ꓢꓴ ꓠꓬ ꓮ-ꓐ-ꓡ-ꓦ ꓞꓲꓼ ꓤ ꓡꓯꓹ ꓤ꓿ ꓶꓼ ꓓꓳ ꓫꓱꓹ ꓓꓳ ꓖꓳ ꓟ ꓔꓯ ꓣꓳ ꓢꓷꓸ ꓡꓰˍ ꓟ ꓠꓬ ꓮꓸ ꓫꓵ ꓗꓪ ꓙꓳ ꓢꓷꓸ ꓡꓰˍ ꓥ꓿ ꓪꓴ-ꓢ ꓐꓯ ꓘꓶꓽ ꓕꓱ ꓟ ꓗꓪ ꓙꓳ ꓢꓷꓸ ꓡꓰˍ ꓫꓵꓽ꓿ ꓮ ꓕꓯ ꓪꓴ-ꓢ ꓐꓯ ꓘꓶꓽ ꓗꓪ ꓙꓳˍ ꓟ ꓶꓼ ꓓꓳ ꓫꓱꓹ ꓓꓳ ꓕꓱ ꓟ ꓢꓲ ꓔꓱꓹˍ ꓟ ꓶꓼ ꓓꓳ ꓫꓱꓹ ꓓꓳ ꓥ ꓫꓵꓽ꓿ ꓠꓬꓲꓸ ꓠꓬꓲ ꓟ ꓦꓬꓼ ꓠꓬꓲ ꓗꓪ ꓠꓬ ꓶꓼ ꓓꓳ ꓫꓱꓹ ꓓꓳ ꓬꓲ ꓚꓬꓼ ꓮꓽ ꓟꓬꓹ ꓙꓳ ꓥ ꓥ꓿ ꓧꓪꓽ ꓒꓴ ꓥꓳꓽ ꓗꓪ ꓐꓯˍ ꓕꓯ ꓛꓲ ꓖꓶ ꓡꓰ ꓕꓱ ꓡꓱ ꓐꓯˍ ꓥ꓿ ꓪꓽ ꓠꓬ ꓛꓲ ꓖꓶ ꓡꓰ ꓐꓯ ꓫꓵꓽ ꓕꓲ ꓫꓵꓽ ꓟꓸ ꓔꓬ ꓥ꓿ ꓛꓲ ꓐꓯ ꓕꓯ ꓬꓲ ꓒꓵꓽ ꓕꓯ ꓕꓯ ꓟ ꓐꓱ ꓫꓵꓽ ꓥ ꓥ꓿ ꓬꓲ ꓒꓵꓽ ꓟꓽ ꓗꓳꓸ ꓬꓲ ꓒꓵꓽ ꓒꓲꓽ ꓬꓰ ꓐꓯ ꓛꓳ ꓥ꓿ ꓖꓶ ꓡꓰ ꓐꓯ ꓟ ꓠꓬ ꓣꓱꓽ ꓛꓰ꓿ ꓬꓲ ꓒꓵꓽ ꓒꓲꓽ ꓬꓰ ꓟ ꓣꓱꓽ ꓛꓰ ꓕꓲ ꓐꓯ ꓫꓵꓽ꓿ ꓠꓬꓲꓸ ꓠꓬꓲ ꓶꓼ ꓓꓳ ꓫꓱꓹ ꓓꓳ ꓕꓱ ꓟ ꓘꓶꓸ ꓟꓸ ꓔꓬ ꓥ ꓥ꓿ ꓶꓼ ꓓꓳ ꓫꓱꓹ ꓓꓳ ꓚꓵ ꓥ ꓐꓯ ꓕꓯ ꓶꓼ ꓓꓳ ꓫꓱꓹ ꓓꓳ ꓚꓵ ꓟꓽ ꓥ ꓫꓵꓽ꓿ ꓢꓲꓽ ꓫꓬ ꓕꓳ ꓶ ꓗꓪ ꓙꓳ ꓟ ꓥ ꓐꓯ ꓕꓯ ꓢꓲꓽ ꓫꓬ ꓕꓳ ꓶ ꓗꓪ ꓟ ꓔꓯ ꓒꓶꓻ ꓧꓶꓸ ꓦ ꓫꓵꓽ꓿ ꓙꓲ ꓧꓶꓸ ꓦ ꓫꓵꓽ ꓶꓼ ꓓꓳ ꓥ ꓫꓵꓽ꓿ ꓮꓸ ꓫꓵ ꓶꓼ ꓓꓳ ꓫꓱꓹ ꓓꓳ ꓥ ꓐꓯ ꓕꓯ ꓶꓼ ꓓꓳ ꓫꓱꓹ ꓓꓳ ꓛꓲ ꓖꓶ ꓡꓰ ꓐꓯ ꓟ ꓬꓲ ꓒꓵꓽ ꓕꓯ ꓕꓯ ꓟ ꓶꓼ ꓓꓳ ꓫꓱꓹ ꓓꓳ ꓐꓯˍ ꓟ ꓕꓱ ꓟ ꓠꓬ ꓕꓲ ꓧꓪꓸ ꓙꓰ ꓗꓷ ꓠꓬ ꓓꓳ꓿ ꓥꓪ ꓐꓱ ꓶ ꓬꓰ-ꓢꓴ ꓚꓰꓼ ꓬꓰ ꓖꓴ ꓡꓰ ꓥꓪ ꓬꓰ ꓟꓽ ꓛꓳ꓿ ꓕꓱ ꓡꓱ ꓐꓱ ꓫꓵꓽ ꓮ ꓕꓯ ꓝꓮꓲ ꓕꓲ ꓫꓵꓽ ꓠꓬ ꓫꓵꓽ ꓐꓯ ꓐꓯ ꓕꓯ ꓛꓲ ꓖꓴ ꓡꓰ ꓕꓲ ꓟ ꓠꓯꓸꓼ ꓗꓪ ꓐꓯ ꓕꓯ ꓦ ꓡꓱ ꓢꓴ ꓐꓴ ꓠꓬ ꓞꓳ ꓐꓳ ꓬꓰ ꓠ ꓔ ꓙꓳ꓿ ꓞꓳ ꓫꓸ ꓬꓰ ꓟꓽ ꓓ ꓙꓳ꓿ ꓮ ꓕꓯ ꓖꓳ ꓡꓱ ꓟꓸ ꓢꓴ ꓟꓸ ꓒ ꓕꓲ ꓕꓲ ꓐꓴ ꓟ ꓠꓬ ꓡꓰ ꓗꓷ ꓡꓰ ꓐꓯ ꓕꓯ ꓞꓳ ꓐꓳ ꓓꓽ ꓟ ꓬꓲ ꓢꓲ ꓜꓽ ꓐꓴ ꓥꓳ ꓠꓬ ꓜꓽ ꓓꓴ ꓓꓳ ꓓꓴ ꓡꓰ ꓟꓽ ꓙꓳ ꓗꓪ ꓛꓲ ꓫꓸ ꓔꓬ ꓫꓵꓽ ꓙꓳ ꓫꓵꓽ꓿ ꓪꓴꓸ ꓟꓸ ꓒ ꓟ ꓠꓬ ꓞꓳ ꓐꓳ ꓓꓽ ꓟ ꓕꓲ ꓡꓳ ꓒꓱ ꓕꓲ ꓡꓳ ꓒꓱ ꓙꓰ ꓡꓰ ꓗꓴꓷꓼ ꓕꓲ ꓗꓴꓷꓼ ꓕꓲ ꓗꓴꓷꓼ ꓙꓰ ꓡꓰ ꓠꓲ ꓬꓲ ꓚꓲ ꓛꓬ ꓐꓬꓱ ꓦꓲ ꓙꓳ ꓫꓵꓽ꓿ ꓟꓴ ꓓꓳ ꓜꓲꓽ ꓡꓰ ꓠꓬ ꓮꓽ ꓘꓶꓸ ꓒꓵꓽ ꓫꓵꓽ ꓢꓲ ꓜꓲꓽ ꓫꓵꓽ꓾ ꓬꓲ ꓞꓲ ꓡ ꓒꓵꓽ ꓫꓵꓽ ꓢꓲ ꓜꓲꓽ ꓔꓬ ꓫꓵꓽ꓿ ꓬꓲ ꓑ ꓫꓬꓼ ꓐꓴ ꓐꓯ ꓠꓬ ꓜꓽ ꓓꓴ ꓡꓰ ꓟꓽ ꓙꓳ ꓔꓬ ꓫꓵꓽ꓿ ꓖꓳ ꓢꓲ ꓐꓳ ꓠ ꓗꓹ ꓥ ꓐꓯ ꓫꓵꓽ꓿ ꓮꓽ ꓙꓵ ꓢꓲ ꓐꓳ ꓠ ꓗꓹ ꓙꓳ꓿ ꓫꓸ ꓔꓬ ꓟ ꓪꓴ-ꓢ ꓠꓲꓹ ꓡꓶꓽ ꓟꓽ ꓥ ꓙꓳ꓿ ꓪ ꓕꓯ ꓖꓳ ꓐꓳ ꓠꓲꓹ ꓫꓵ ꓢꓴ ꓐꓴ ꓕꓲ ꓐꓴ ꓟ ꓠꓬ ꓡꓰ ꓬꓰ ꓔꓲ ꓥꓳ ꓡꓯ ꓥ ꓟꓽ ꓔꓲ ꓕꓯ ꓟꓽ ꓐꓳ ꓡ ꓐꓯ ꓕꓯ ꓔꓲ ꓟꓽ ꓙꓳ ꓡꓰ ꓔꓲ ꓮ ꓔꓯ ꓙꓳ ꓟ ꓡꓰ ꓔꓲ ꓔꓲ ꓩꓴ ꓖꓴ ꓖꓳ ꓡꓯ ꓟꓲ ꓟꓽ ꓐꓳ ꓡ꓿ ꓐꓳ ꓡ ꓢꓴ ꓖꓶ ꓙꓳ ꓥꓳ꓾ ꓟꓽ ꓐꓳ ꓡ ꓢꓴ ꓟꓬꓽ꓿ ꓮ ꓕꓯ ꓟꓽ ꓐꓳ ꓡ ꓕꓯ ꓟꓸ ꓒ ꓕꓱ ꓟ ꓡꓰ ꓐꓯ ꓔꓲ ꓟꓽ ꓡꓳꓽ ꓧꓶ ꓐꓯ ꓥꓳ꓿ ꓠꓴ ꓪꓴ-ꓢ ꓠꓲꓹ ꓡꓶꓽ ꓟꓽ ꓧꓳꓹ ꓟꓲ ꓐꓯ ꓡ ꓥꓳ꓿ ꓮ ꓟꓶ ꓟ ꓦꓬꓼ ꓠꓬꓲ ꓗꓪ ꓣꓳ ꓦ ꓡꓱ ꓢꓴ ꓪꓴ-ꓢ ꓦ ꓐꓲ ꓠ ꓗꓹ ꓥ꓾ ꓪꓴ-ꓢ ꓦ ꓐꓲ ꓢꓴ ꓠꓬ ꓛꓱꓽ ꓠ ꓔ ꓙꓳ꓾ ꓥꓳꓽ ꓫꓵꓽ ꓕꓱ ꓠ ꓔ ꓙꓳ꓿ ꓕꓱ ꓐꓯ ꓕꓯ ꓠꓴ ꓥꓳꓽ ꓫꓵꓽ ꓟꓽ ꓕꓱ ꓔꓯ ꓛꓱꓽ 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 ꓟꓽ ꓬꓰ ꓔꓬ ꓕꓯ ꓠꓴ ꓡꓰ ꓐꓯ ꓡ꓿ ꓪꓴ-ꓢ ꓦ ꓟꓽ ꓐꓲ ꓮꓸ ꓫꓵ ꓑꓶꓸ ꓓꓴ ꓟꓽ ꓐꓲ꓾ ꓪꓴ-ꓢ ꓦ ꓠꓴ ꓟꓽ ꓐꓲ꓾ ꓠꓴ ꓝꓴꓲ ꓙꓳˍ ꓥ ꓕꓱ ꓡꓱ ꓐꓯ ꓪ꓿ ꓕꓲ ꓧꓳꓽ ꓟ ꓐꓯ ꓠꓬ ꓠꓴ ꓝꓴꓲ ꓟꓽ ꓙꓳ꓿ ꓗꓸ ꓠꓯꓸ ꓢ ꓟ ꓡꓰ ꓦ ꓡꓱ ꓗꓷ ꓕꓯ ꓫꓬꓼ ꓡꓰ ꓖꓴ꓾ ꓮ ꓟꓶ ꓟ ꓡꓰ ꓫꓬꓼ ꓡꓰ ꓖꓴ꓾ ꓠꓴ ꓟꓲꓽ ꓕꓯꓽ ꓢꓲ ꓠꓴ ꓬꓰ ꓠ ꓗꓹ ꓟ ꓙꓰ ꓡꓰ ꓫꓬꓼ ꓡꓰ ꓖꓴ ꓕꓱ ꓡꓱ ꓐꓯ ꓫꓵꓽ꓿ ꓝꓴꓲ ꓖꓶ ꓬꓰ ꓟꓽ ꓛꓵ꓾ ꓮꓸ ꓫꓵ ꓖꓶ ꓬꓰ ꓟꓽ ꓛꓵ꓿ ꓠꓴ ꓮꓸ ꓫꓵ ꓮ ꓔꓯ ꓔꓯ ꓬꓰ ꓥꓳ ꓐꓯ ꓧꓶ ꓡꓯꓼ ꓫꓴ ꓧꓪ ꓠꓹ ꓟ ꓡꓰ ꓬꓰ ꓛꓲ ꓥ ꓕꓱ ꓡꓱ ꓐꓯ ꓫꓵꓽ꓿ ꓮꓸ ꓫꓵ ꓥ ꓐꓯ ꓕꓯ ꓛꓲ ꓖꓶ ꓡꓰ ꓐꓯ ꓫꓵꓽ ꓕꓱ ꓟꓸ ꓟꓲ ꓕꓱ ꓟ ꓔꓯ ꓠꓬ ꓬꓲ ꓒꓵꓽ ꓕꓯ ꓕꓯ ꓟ ꓣꓱꓽ ꓛꓰ ꓐꓯ ꓫꓵꓽ꓿ ꓟꓸ ꓟꓲ ꓔꓯ ꓧꓪ ꓐꓯ ꓕꓯ ꓟꓽ ꓧꓪ ꓫꓵꓽ꓾ ꓟꓸ ꓟꓲ ꓟꓽ ꓙꓳ ꓫꓵꓽ ꓥꓳ ꓟ꓿ ꓟꓸ ꓟꓲ ꓗꓪ ꓐꓯ ꓕꓯ ꓡꓯꓼ ꓐꓳ ꓔꓶꓸ ꓓꓴ ꓑꓱꓸ ꓢꓴ ꓥꓪ ꓔꓯ ꓛꓳ ꓡꓯ ꓣꓳ꓿ ꓫꓸ ꓙꓵ ꓟ ꓜꓲꓽ ꓢꓲ ꓟꓬꓱ ꓓꓳꓽ ꓗꓪ ꓓꓵꓽ ꓬꓰ ꓠ ꓗꓹ ꓣꓳ꓿ ꓣꓳ ꓔꓯ ꓠꓬ ꓙꓲˍ ꓟ ꓟꓬꓱꓽ ꓬꓰ ꓠꓹ ꓟ ꓚꓰꓼ ꓔ ꓟ ꓥ ꓣꓳ꓿ ꓡ ꓞꓳ ꓡꓱ ꓔꓯ ꓠꓬ ꓡꓰ ꓬꓰ ꓐꓯˍ꓾ ꓫꓵꓻ ꓝꓲ ꓙꓳ꓿ ꓡꓯꓼ ꓐꓳ ꓔꓶꓸ ꓓꓴ ꓗꓪ ꓕꓯꓼ ꓔꓶꓸ ꓗꓷ ꓙꓳ꓿ ꓬꓰ-ꓢꓴ ꓔꓯ ꓙꓲˍ ꓟ ꓗꓪ ꓐꓰ ꓢꓯꓸ ꓔꓬ ꓙꓳ꓿ ꓮ ꓡꓯ ཧིབ་བྲཱི་ཐོ་12 ꓕꓱ 1 ꓝꓲꓸ 2 ꓝꓲꓸ ꓗꓪ ꓐꓯ ꓠꓬ ꓘꓶꓻ ꓡꓶꓽ ꓓꓴ ꓔꓯ ꓡꓰ ꓬꓰ ꓐꓯˍ ꓡꓱꓸ ꓩꓴ ꓗꓷ ꓙꓳ꓿ ꓟꓲꓽ ꓕꓯꓽ ꓢꓲ ꓔꓶ ꓙꓱꓼ ꓔꓯ ꓟꓳꓸ ꓑꓵꓺ ꓬꓰ ꓙꓳ ꓥ ꓔꓷꓹ ꓙꓰ꓿ ꓮ ꓕꓯ ꓘꓶꓻ ꓡꓶꓽ ꓓꓴ ꓙꓳˍ ꓟ ꓙꓲꓽ ꓠꓬ ꓡꓱꓸ ꓩꓴ ꓗꓷ꓿ ꓕꓱ ꓟ ꓠꓬ ꓝꓴꓲ ꓔꓯ ꓐꓯˍ ꓥ ꓟꓽ ꓙꓲ ꓟꓽ ꓜꓳꓽ ꓟ ꓙꓲꓽ ꓔꓯ ꓡꓱꓸ ꓩꓴ ꓗꓷ꓿ ꓖꓳ ꓡꓱ ꓢꓲ ꓠꓬꓲ ꓫꓬꓼ ꓫꓬꓼ ꓡꓰ ꓢꓲ ꓒꓽ ꓡꓰ ꓔꓶ ꓔ ꓟ ꓔꓶ ꓙꓱꓼ ꓟꓲꓽ ꓕꓯꓽ ꓢꓲ ꓗꓪ ꓔꓷꓹ ꓙꓰ꓾ ꓧꓪꓸ ꓡꓰ ꓖꓴ ꓗꓪ ꓔꓷꓹ ꓙꓰ꓿ ꓟꓸ ꓟꓲ ꓗꓪ ꓠꓬ ꓕꓱ ꓡꓱ ꓢꓲ ꓐꓯ ꓔ ꓬꓲ꓿ ꓮ ꓟꓶ ꓕꓱ ꓟ ꓡꓰ ꓥꓳ ꓐꓯ ꓠꓬ ꓮ ꓡꓲ ꓞꓳ ꓙꓳ ꓠꓬ ꓮ ꓡꓲ ꓞꓳ ꓙꓳ꓾ ꓮ ꓡꓲ ꓬꓰ ꓠꓲꓽ ꓫꓵˍ ꓠꓬ ꓮ ꓡꓲ ꓬꓰ꓾ ꓮ ꓡꓲ ꓢꓯꓸ ꓔꓬ ꓠꓲꓽ ꓫꓵˍ ꓠꓬ ꓖꓳ ꓡꓱ ꓢꓯꓸ ꓔꓬ꓿ ꓕꓱ ꓡꓱ ꓐꓯˍ ꓟ ꓡꓰ ꓐꓰ ꓗꓹ ꓬꓲ꓿ ꓖꓳ ꓡꓱ ꓠꓬꓲ ꓶꓼ ꓓꓳ ꓫꓱꓹ ꓓꓳ ꓣꓳ ꓑ ꓙꓽ ꓟꓶ ꓥ ꓟꓲ ꓶꓼ ꓓꓳ ꓫꓱꓹ ꓓꓳ ꓖꓳ ꓟ ꓠꓬ ꓟꓸ ꓟꓲ ꓕꓱ ꓟ ꓔꓯ ꓧꓳꓹ ꓡꓰ ꓝꓲ ꓠ ꓗꓹ꓿ ꓝꓲ ꓓꓴ ꓒꓳ-ꓡꓳ ꓡꓰ ꓐꓯ ꓕꓯ ꓠꓬ ꓟꓴꓽ ꓗꓪ ꓝꓲ ꓓꓴ ꓡꓰ ꓚ ꓡ ꓡꓰ ꓡꓰ ꓐꓯˍ ꓕꓽ ꓘꓳ ꓣꓴ ꓙꓳ꓿ ꓶꓼ ꓓꓳ ꓫꓱꓹ ꓓꓳ ꓕꓱ ꓟ ꓔꓯ ꓟꓽ ꓧꓳꓹ ꓠꓬ ꓝꓲ ꓓꓴ ꓐꓴ ꓡꓰ ꓐꓳ ꓔ ꓟ ꓟꓸ ꓔ ꓟ ꓔꓯ ꓟꓽ ꓧꓳꓹ ꓐꓷˍ ꓠꓬ ꓟꓴꓽ ꓗꓪ ꓚꓳ ꓡ ꓫꓵꓽ ꓕꓲ ꓪꓽ ꓡꓰ ꓚ ꓖꓶ ꓡ ꓕꓽ ꓘꓳ ꓣꓴ ꓐꓯˍ ꓫꓵꓽ꓿ ꓕꓱ ꓗꓪ ꓙꓳˍ ꓫꓵꓽ꓿ ꓟꓸ ꓟꓲ ꓗꓪ ꓙꓳˍ ꓖꓴˍ ꓫꓵꓽ꓿ ꓣꓳ ꓢꓷꓸ ꓙꓲꓽ ꓙꓳˍ ꓟ ꓣꓳ ꓛꓳ ꓠ ꓗꓹ ꓟ ꓦ ꓗꓪ ꓪꓴꓽ ꓡ ꓠ ꓗꓹ ꓟ ꓣꓳ ꓚꓲ ꓛꓬ ꓔꓯ ꓫꓬꓹ ꓔꓱꓹ ꓠ ꓗꓹ ꓟ ꓮꓽ ꓙꓵˍ ꓟꓲ ꓟꓸ ꓟꓲ ꓕꓱ ꓟ ꓗꓪ ꓙꓳˍ꓿ ꓟꓸ ꓟꓲ ꓕꓱ ꓟ ꓔꓯ ꓓꓽ ꓪꓴꓸ ꓬꓰ ꓔ ꓢꓲ ꓟꓸ ꓟꓲ ꓕꓱ ꓟ ꓔꓯ ꓣꓴ ꓗꓷ ꓔ꓿ ꓬꓲ ꓖꓳ ꓡꓱ ꓟꓽ ꓥ ꓐꓷˍ ꓠꓬ ꓣꓳ ꓠꓬ ꓬꓲ ꓚꓱꓹ ꓗꓪ ꓐꓰ ꓧꓶꓸ ꓬꓲꓼ ꓗꓪ ꓥ ꓕꓱ ꓡꓱ ꓐꓯˍ ꓟ ꓥ ꓡꓳ ꓥ꓿ ꓪꓴꓸ ꓠꓬ ꓘꓶꓽ ꓫꓵꓽ ꓫꓵꓽ ꓗꓪ ꓥ ꓟꓲ ꓘꓶꓽ ꓫꓵꓽ ꓫꓵꓽ ꓡꓵ ꓗꓪ ꓥ ꓟꓲ ꓟꓸ ꓟꓲ ꓕꓱ ꓟ ꓔꓯ ꓡꓴꓽ ꓓ ꓟꓽ ꓓ꓾ ꓡꓴꓽ ꓟꓽ ꓓ ꓔ ꓟꓽ ꓓ꓿ ꓮ ꓟꓶ ꓧꓶꓽ ꓟꓵꓽ ꓗꓪ ꓠꓬ ꓓꓵꓽ ꓙ ꓟꓶ ꓟꓶ ꓫꓵꓽ ꓖꓶ ꓓꓳ ꓔꓬ ꓥ ꓥ꓿ ꓘꓳ-ꓪꓲ ꓠꓻ ꓟ ꓢꓷꓸˍ ꓟ ꓥ꓿ ꓪꓽ ꓢꓲ ꓬꓰˍ ꓟ ꓧꓶꓽ ꓟꓵꓽ ꓗꓪ ꓑ ꓗꓷ ꓗꓪ ꓥ ꓪ ꓔꓲ ꓡꓳ ꓒꓱ ꓗꓪ ꓪꓽ ꓢꓲ ꓬꓰˍ ꓟ ꓠꓬ ꓕꓲ ꓢꓶꓽ ꓕꓲ ꓪꓴꓻ ꓫꓵꓽ꓿ ꓮ ꓔꓯ ꓬꓲ ꓛꓴꓽ ꓧꓶ ꓘꓽ ꓡ ꓡ ꓕꓲ ꓓꓻ ꓫꓵꓽ꓿ ꓪ ꓘꓳ-ꓪꓲ 19 ꓖꓳ ꓟ ꓫꓱ ꓫꓱ ꓫꓵꓽ ꓬꓲ ꓛꓴꓽ ꓘꓽ ꓡ ꓡ ꓗꓹ ꓫꓵꓽ꓿ ꓕꓲ ꓢꓶꓽ ꓬꓯꓼ ꓡ ꓟ ꓟꓽ ꓥ ꓮ ꓟꓬꓸ ꓬꓯꓼ ꓡ ꓫꓵꓽ꓿ ꓝꓮꓲ ꓖꓳ ꓟ ꓡꓰ ꓟꓽ ꓞꓲ ꓮꓸ ꓙꓬ ꓟꓶ ꓔ ꓟ ꓠꓬ ꓦ ꓐ ꓠꓬꓲꓽ ꓟ ꓡꓰ ꓟꓽ ꓠꓽ ꓡꓰ꓿ ꓮꓸ ꓙꓬ ꓘꓶꓸ ꓟꓶ ꓔꓬ ꓫꓵꓽ꓿ ꓮꓸ ꓙꓬ ꓟꓶˍ ꓟ ꓡꓰ ꓟꓽ ꓢꓲ ꓡꓳꓽ ꓧꓳꓹ ꓧꓪ ꓫꓵꓽ꓿ ꓡꓳꓽ ꓧꓳꓹ ꓧꓪ ꓟ ꓡꓰ ꓟꓽ ꓞꓲ ꓚ ꓑꓴ ꓡꓰ ꓜꓽ ꓫꓵꓽ꓿ ꓜꓽ ꓮꓽ ꓙꓵ ꓟꓶ ꓔꓯꓹ ꓙꓰ ꓖꓴ꓾ ꓘꓶꓽ ꓫ ꓮꓽ ꓙꓵ ꓟꓶ ꓔꓯꓹ ꓙꓰ ꓖꓴ꓾ ꓜꓽ ꓓꓴ ꓟꓽ ꓙꓳ ꓜꓽ ꓟ ꓢ ꓠꓬ ꓧꓶꓽ ꓒ ꓘꓴꓽ ꓗꓪ ꓐꓯ ꓫꓵꓽ ꓥ꓿ ꓫꓸ ꓕꓯ ꓢ ꓘꓶꓸ ꓙꓳ꓿ ꓮ ꓕꓯ ꓬꓲ ꓪꓽ ꓠꓬ ꓪ ꓔꓲ ꓧꓶꓽ ꓒ ꓡꓰ ꓢꓲꓽ ꓫꓬ ꯊꓳꓽ ꓶ ꓕꓱ ꓟ ꓔꓯ ꓡꓰ ꓬꓰ ꓥ ꓐꓯ ꓕꓯ ꓬꓲ ꓪꓽ ꓔꓯ ꓪꓽ ꓢꓲꓽ ꓫꓬ ꯊꓳꓽ ꓶ ꓬꓲ ꓫꓵꓼ ꓕꓲ ꓑꓶꓽ ꓫꓬꓼ ꓔ ꓟ ꓮ ꓡꓲ ꓐꓯ ꓔ ꓮ ꓡꓲ ꓫꓬꓼ ꓔ ꓐꓯ ꓕꓯ ꓠꓲꓽ ꓜꓽ ꓢꓲ ꓤ ꓔꓯ ꓪꓴꓸ ꓓꓵ ꓕꓱ ꓟꓽ ꓓ꓾ ꓠꓲꓽ ꓐꓬꓱꓽ ꓢꓲ ꓐꓬꓱꓽ ꓫꓬꓹ ꓟꓽ ꓓ꓿ ꓖꓳ ꓡꓱ ꓥ ꓟꓲ ꓟꓴꓽ ꓢꓯꓼ ꓔꓳꓸ ꓔꓯ ꓪꓴꓸ ꓓꓵ ꓕꓱ ꓓ ꓥ꓾ ꓫꓵꓽ-ꓚꓲ-ꓒꓲ ꓔꓯ ꓪꓴꓸ ꓓꓵ ꓕꓱ ꓓ ꓥ꓿ ꓕꓱ ꓡꓱ ꓐꓳ ꓔ ꓓꓴ꓿ ꓝꓮꓲ ꓕꓲ ꓟ ꓟ ꓠꓬ ꓮ ꓡꓲ ꓐꓳ ꓔ ꓐꓯ ꓕꓯ ꓤ ꓟꓶ ꓤ ꓕꓲ ꓣꓳ ꓦꓬꓼ ꓛꓳꓽ ꓧꓪ ꓢꓴ ꓙꓳ ꓥ꓾ ꓣꓴ ꓔꓯꓹ ꓡ ꓢꓲ ꓬꓰ-ꓢꓴ ꓔꓯꓹ ꓗꓪ ꓡ ꓢꓲ ꓮ ꓡꓲ ꓠ ꓗꓹ ꓡꓳ ꓢꓰꓼ ꓠ ꓗꓹ ꓥ꓿ ꓕꓱ ꓡꓱ ꓐꓯ ꓕꓯ ꓝꓴꓲ ꓟꓽ ꓙꓳ ꓢꓷꓸ ꓕꓯ ꓡꓳ ꓐꓯ ꓕꓯ ꓮꓽ ꓟꓬꓹ ꓡꓳ ꓟꓴꓽ ꓑꓶꓸ ꓥ꓿ ꓮꓽ ꓙꓵ ꓙꓰ ꓖꓶ ꓖꓴ ꓕꓯ ꓟꓶ ꓠꓬ ꓬꓰ-ꓢꓴ ꓕꓲ ꓪꓽ ꓤ ꓟꓶ ꓤ ꓕꓲ ꓪꓽ ꓡꓰ ꓜꓰꓻ ꓡꓰ ꓕꓯ ꓟꓸ ꓟꓲ ꓗꓪ ꓐꓯ ꓔ ꓟ ꓠꓬ ꓤ ꓟꓶ ꓤ ꓖꓳ ꓟ ꓔꓯ ꓕꓱ ꓡꓱ ꓖꓳ ꓑꓳꓸ ꓝꓴꓲ ꓕꓽ ꓬꓰ ꓐꓯ ꓢꓲ ꓖꓶ ꓙꓰ ꓗꓷ ꓕꓱ ꓡꓱ ꓐꓯ ꓔ ꓥ꓿ ꓖꓳ ꓡꓱ ꓥ ꓟꓲ ꓮ ꓟꓶ ꓪꓽ ꓡꓰ ꓫꓬꓹ ꓔ ꓟ ꓟꓸ ꓟꓲ ꓗꓪ ꓐꓯ ꓕꓯ ꓠꓬ ꓬꓰ-ꓢꓴ ꓡꓰ ꓡꓳ ꓢꓰꓼ ꓗꓷ ꓙꓳ꓿ ꓤ ꓟꓶ ꓤ ꓖꓳ ꓟ ꓔꓯ ꓖꓳ ꓡꓱ ꓢꓲ ꓠꓬꓲ ꓡꓳ ꓢꓰꓼ ꓗꓷ ꓗꓸ ꓠꓯ ꓥꓪ ꓟꓲ ꓝꓴꓲ ꓙꓳ ꓢꓴ ꓥꓳ ꓕꓱ ꓡꓱ ꓐꓯ ꓙꓳ꓿ ꓮ ꓗꓪ ꓬꓲ ꓟꓶ ꓠꓽ ꓖꓳ ꓟ ꓖꓳ ꓡꓱ ꓠꓽ ꓗꓷ ꓔ ꓫꓵ꓿ ꓟꓸ ꓟꓲ ꓔꓯ ꓧꓳꓽ ꓥ ꓐꓯ ꓕꓯ ꓟꓽ ꓧꓳꓹ꓿ ꓟꓽ ꓧꓳꓹ ꓫꓵꓽ ꓖꓳ ꓡꓱ ꓬꓰ ꓟ ꓑꓶꓸ ꓓꓴ ꓠꓬꓲ ꓠꓬꓲ ꓞꓲ ꓠꓲꓹ ꓕꓲ ꓕꓲ ꓗꓳꓼ ꓠꓬ ꓪꓽ ꓗꓴꓷꓼ ꓠꓬ ꓟꓲ ꓠꓯ ꓕꓱ ꓟ ꓠꓯꓸꓼ ꓗꓪ ꓠꓬ ꓞꓳ ꓐꓳ ꓗꓴꓷꓼ ꓒꓬꓱꓼ ꓡ ꓝꓲ ꓓꓴ ꓥꓳ ꓕꓱ ꓐꓯ ꓕꓯ ꓟ ꓠꓬ ꓪꓴ-ꓢ ꓡꓰ ꓟꓸ ꓙꓽ ꓟ ꓑꓶꓸ ꓓꓴ ꓫꓸ ꓙꓽ ꓟ ꓬꓲ ꓫꓵꓼ ꓬꓲ ꓙꓰ ꓐꓯ ꓖꓴ ꓟꓽ ꓓ꓿ ꓮ ꓟꓶ ꓟꓲ ꓔꓳꓹ ꓜꓳꓽ ꓔꓬ ꓢꓰꓽ꓿ ꓮ ꓐ ꓠꓬꓲꓽ ꓢ ꓟ ꓟꓲ ꓟꓽ ꓔꓳꓹ ꓜꓳꓽ ꓖꓴ ꓡꓰ꓿ ꓖꓳ ꓡꓱ ꓠꓬꓲ ꓪꓴ-ꓢ ꓐꓯ ꓘꓶꓽ ꓔꓯ ꓠꓬ ꓮꓽ ꓔꓳ ꓔꓳ ꓬꓰ ꓟꓽ ꓓ ꓥ꓿ ꓒꓳꓹ ꓟꓽ ꓓ꓾ ꓔ ꓟꓽ ꓓ꓾ ꓡꓴꓽ ꓟꓽ ꓓ꓿ ꓮ ꓕꓯ ꓟꓸ ꓟꓲ ꓟꓸ ꓧꓶꓸ ꓙꓰ ꓝꓲ ꓟꓽ ꓓ꓿ ꓛꓬ ꓒꓵꓽ ꓖꓼ ꓡ ꓥꓳ ꓐꓯˍ ꓟ ꓣꓳ ꓡꓳꓸ ꓟꓳˍ ꓥ ꓥ꓿ ꓮ ꓔꓯ ꓠꓽ ꓢꓲ ꓡꓯ ꓥ꓿